ᓈᒻᒪᓄᑖᒻᒥᒃ ᑲᑎᒪᕝᕕᐅᓂᐊᖅᑐᖅ ᑖᓐᓇ Sharon ᐊᐅᓚᓚᐅᕐᓂᐊᖅᐹ. ᐅᑉᓛᒃᑰᔪᓯ ᑐᙵᓱᖕᓂᐊᖅᐳᓯ. ᑲᑎᒪᔭᖅᑐᖅᑐᑦ ᐊᒥᓲᔪᑦ, ᐃᖃᓗᒃᑑᑦᓯᐊᕐᒥᐅᑦ ᐊᒥᓱᑦ ᑲᑎᒪᔭᖅᑐᖅᑐᑦ ᕿᑎᕐᒥᐅᓪᓗ. ᑖᒃᑯᐊ ᓄᓇᖅᑲᑎᒃᑲ ᖃᐃᔭᕌᖓᑕ ᖁᕕᐊᓇᖅᐸᒃᑐᖅ. ᑕᐃᒪ ᑖᓐᓇ ᓯᑕᒪᒋᔭᖓᑦ ᑲᑎᒪᓐᓂᕆᑦᑕᓕᒃᑲᕗᑦ ᑕᕝᕙᓂ ᓄᓇᐅᑉ ᐊᑐᕐᓂᕆᔪᒫᖅᑕᖓᑕ ᒥᒃᓵᓄᑦ. David ᐅᖃᖅᑐᖅ ᑖᓐᓇ ᑲᑎᒪᔾᔪᑎᒋᓂᐊᒃᑲᕗᑦ ᑕᑕᑦᑕᐅᖅ ᐱᖅᓯᓕᕐᓂᐊᖅᑰᖅᖢᓂᓗ ᐊᖃᒍ ᐱᖓᔪᐊᓂ ᑕᓪᓕᒪᖑᓕᖅᐸᑦ ᐱᐊᓂᒋᐊᖃᕐᓂᐊᕋᓗᐊᖅᑐᒍᑦ, ᑖᓐᓇ ᐱᐊᓂᒃᐸᑦ ᐃᒪᓚᒐᓂᕐᒧᑦ ᑲᑎᒪᒋᐊᕐᓂᐊᖅᑐᒍᑦᑕᐅᖅ. ᑕᐃᒪ ᑕᐃᑲᓂ ᐃᒪᓚᒐᓂᖅ ᑲᑎᒪᔾᔪᑎᒋᒋᐊᕈᒫᒃᑲᕗᑦ. ᑕᐃᒪ ᐸᕐᓇᐃᔨᒃᑯᑦ ᖁᔭᓐᓇᒦᖅᑐᑦ ᑎᑎᖅᑲᑎᒍᑦ ᓇᓗᓇᐃᔭᖅᑕᓚᐅᕋᕕᑦ ᐅᖃᐅᓯᒃᓴᓂᒃ. ᑐᒃᑐᓕᕆᓂᖅ ᑕᒪᓐᓇ ᐅᔾᔨᕐᓇᖅᑐᖅ ᓄᓇᕗᒻᒥᐅᑕᐅᔪᓂᒃ. ᑖᒃᑯᐊᓗ ᐊᒥᓱᓂᒃ ᑐᓴᒐᒃᓴᓂᒃ ᑖᒃᑯᒪ ᒥᒃᓵᓄᑦ ᐱᑕᖃᖅᑐᖅ. ᑕᐃᒪ ᒫᓐᓇ ᑲᑎᒪᔭᖅᑐᖅᑐᒍᑦ ᑐᒃᑐᑦ ᖃᓄᐃᓕᔭᐅᓂᐊᕐᒪᖔᑕ, ᖃᓄᕐᓗ ᒥᐊᓂᕆᔭᐅᓂᐊᕐᒪᖔᑕ, ᑖᒃᑯᐊ ᒪᕐᕉᒃ ᐅᑯᐊ ᑐᓴᕈᒪᔭᕗᑦ, agenda ᑲᑎᒪᔾᔪᑎᒃᓴᓂᒃ ᑕᐃᒪᐃᑦᑐᑦ, ᑭᓯᐊᓂ ᐅᖃᐅᓯᕆᒃᑲᓐᓂᕈᒫᒃᑲᕗᑦ. ᓯᕗᓪᓕᖅᐹᖅ ᓇᓗᓇᐃᔭᕆᐊᓕᒃ, ᓇᓗᓇᓗᐊᙱᓗᒍ ᑐᒃᑐᑦ ᓇᔪᖅᐸᒃᑕᐃᑦ ᓄᓇᒥ ᐅᑭᐅᖅ ᖃᓄᐃᓐᓂᖓ ᒪᓕᒃᖢᒍ. ᐄ ᑐᒃᑐᖃᕐᓂᐅᕙᒃᑐᑦ ᑕᒪᓐᓇ 2004-ᒥ ᓄᓇ ᐊᑐᕐᓂᕆᔪᒫᖅᑕᖓ ᐋᖅᑭᒃᓱᒐᐅᓕᖅᑎᓪᓗᒍ, ᐋᖅᑭᒃᓱᒐᐅᓚᐅᖅᑐᑦ ᑕᒪᒃᑯᐊᓗ ᓄᕐᕋᕕᐅᔪᑦ, ᐅᖃᐅᓯᐅᕙᒃᖢᑎᒃ ᑕᐃᑲᓂ ᓄᓇᓪᓕᖅᑖᒥᒃ ᐅᐊᖕᓇᓂ. ᐃᓛ ᑎᒥᒧᑦ, ᑎᒥᐅᔪᓯ ᐃᓚᐅᓱᐊᕐᓂᕈᑉᓯ ᐊᐃᓴᙱᓪᓘᓐᓃᑦ ᐊᓯᖏᖁᔨᓐᓂᕈᕕᑦ ᖃᐅᔨᒪᓱᐊᕐᓂᐊᖅᑐᒍᑦ ᓱᓇ ᐱᔾᔪᑕᐅᕙ ᐊᓯᖏᓪᓗ ᐊᑐᖅᓯᓇᕆᐊᖃᕋᔭᖅᑐᑦ, ᐄ ᓇᓗᓇᕆᐊᙱᓗᒋᑦ. ᑕᐃᒪ ᑖᒃᑯᐊ ᐅᕙᓂ ᑲᑎᒪᑎᓪᓗᓯ ᑖᒃᑯᐊ ᑎᑎᕋᖅᓯᒪᔪᑦ ᐊᓯᙳᖅᑑᓪᓗᐊᕐᓂᐊᖅᑐᑦ ᐅᕙᓂ ᐱᓕᕆᐊᕆᔭᐅᓪᓗᑎᒡᓗ ᓇᓗᓇᐃᒋᐊᕐᓗᑎᒃ. ᑕᒪᒃᑯᐊ ᖃᐅᔨᒪᓂᖏᑦ ᒪᓕᒡᓗᑎᒃ ᑕᐃᒪ ᐃᓱᒪᒋᔭᑎᑦ ᐅᖃᐅᓯᑎᑦ ᑕᒪᒃᑯᐊ ᐃᓚᐅᒋᐊᕐᓂᐊᕐᒪᑕ ᐱᕙᓪᓕᐊᔪᓄᑦ ᑲᑎᒪᓐᓂᕐᒧᑦ ᑕᐃᑯᖓ ᐊᑐᕈᒫᓪᓚᕐᒥᒃ ᐃᓄᓕᒫᓂᒃ ᑲᑎᒪᑎᑦᓯᓕᕈᑉᑕ. ᑐᒡᓕᖓᓂ ᓄᓇᕗᑦ ᐸᕐᓇᐃᔨᒃᑯᑦ ᓱᓇᓂᒃ ᐱᖁᔭᓂᒃ ᓴᖅᑭᑎᑦᓯᓂᐊᕐᒪᖔᕐᒥᒃ ᖃᐅᔨᓱᐊᕐᓂᐊᖅᑐᑦ ᑐᒃᑐᖃᕐᓂᐅᕙᒃᑐᑦ ᐅᑭᐅᖅᑕᖅᑐᒥ ᑖᒃᑯᐊ ᒪᓕᒡᓗᒋᑦ ᖃᐅᔨᒪᓃᑦ. ᐸᕐᓇᐃᔨᒃᑯᑦ ᐅᑯᓂᖓ ᑐᑭᓯᖁᔨᒐᓗᐊᖅᐳᒍᑦ. ᑖᒻᓇ ᐅᐱᒋᑐᕋᐅᓪᓗᓯ ᐊᐅᓚᓂᐊᖅᐳᓯ, ᓈᓚᒋᐊᖅᑐᖅᑐᒍᑦ ᐅᕙᓂ ᐃᒃᓯᕙᔪᓂᒃ ᖃᓄᖅ ᐃᓱᒪᖕᒪᖔᖅᐱᑦ, ᑐᑭᓯᔪᒪᔪᒍᑦ ᖃᓄᖅ ᐃᓱᒪᖕᒪᖔᖅᐱᑦ ᐃᓚᐅᔪᓯ. ᐄ ᑖᒃᑯᐊ ᐱᓕᕆᔨᕗᑦ ᑐᑭᓯᓱᐊᕐᓂᐊᖅᑐᑦ ᖃᓄᖅ ᐱᓕᕆᐊᖃᒃᑲᓐᓂᕋᔭᕐᒪᖔᕐᒥᒃ ᑲᑎᒪᔭᖅᑐᖅᑐᑦ ᓈᓚᒡᓗᒋᑦ. ᐃᓛ ᑕᒪᒃᑯᐊ ᑐᓴᕐᓂᕆᓂᐊᒃᑲᕗᑦ ᑐᑭᓯᑦᑕᑦᓯᐊᕈᑉᑎᒋ ᐱᓕᕆᔫᓪᓗᐊᖅᑐᒍᑦ ᖃᐅᔨᒪᓂᐊᖅᐳᑎᒃ ᑲᑎᒪᓐᓂᐅᔪᖅ ᓂᐱᓕᐅᒐᐅᔪᖅ. ᑖᒃᑯᐊᓗ ᑎᑎᕋᒐᐅᔪᒫᖅᖢᑎᒃ ᑲᑎᒪᓐᓂᒃᑯᑦ, ᑖᒃᑯᐊ ᑲᑎᒪᓐᓂᖅ ᓴᓇᑦᑕᐃᓕ ᐱᖓᓱᑦ ᐱᐊᓂᒃᐸᑕ ᐊᑐᐃᓐᓇᐅᔪᒫᑦ ᐅᖃᕆᐊᕌᖓᕕᑦ ᐊᑏᑦ ᐅᖃᖅᑕᕐᓂᐊᖅᐸᐃᑦ. ᐃᓛ ᑲᑎᒪᑎᑦᓯᑕᓚᐅᕋᑉᑕ ᐃᒪᓐᓇ ᐅᖃᔪᒐᑉᑕ ᐅᖃᒃᑲᓐᓂᕐᓂᐊᖅᐸᕋ. ᐄ ᑖᒻᓇ ᓯᕗᓪᓕᖅᐹᖑᔪᖅ ᓄᓇᑉ ᐊᑐᕐᓂᕆᔪᒫᖅᑕᖓ ᐋᖅᑭᒃᓯᒪᔪᖅ, ᑕᐃᒪᓐᓇᓗᐊᕕᙱᑦᑐᖅ ᓱᓕ ᓴᕙᑕᐅᔭᕆᐊᓕᒃ, ᐅᖃᐅᓯᕆᔭᐅᔭᕆᐊᓕᒃ. ᑖᒻᓇ ᓄᓇᑉ ᐊᑐᕐᓂᕆᔪᒫᖅᑕᖓ, ᐄ ᖃᐅᔨᓴᒐᐅᑦᑕᕈᒫᖅ ᓈᒻᒪᒃᑲᓗᐊᕐᒪᖔᑕ ᑖᒻᓇ ᓄᓇ ᐊᑐᕐᓂᖓ ᐅᑭᐅᑕᓪᓕᒻᒪᑦ ᖄᖏᕌᖓᑕ ᐋᖅᑭᒃᓱᒐᐅᑦᑕᕈᒫᖅ. ᐄ, ᖃᐅᔨᒪᓕᖅᑖᖅᑐᒍᑦ ᑕᒪᒃᑯᐊ ᑐᒃᑐᑦ ᐅᐊᔪᑦ. ᑖᒃᑯᐊᓗ ᑐᒃᑐᑦ ᐅᐊᓂᖏᒪᓕᒡᓗᒋᑦ ᒥᐊᓇᖓᓂᖏᑦ ᑕᐃᒪᐃᑦᓴᕆᐊᖃᖅᐳᑦᑕᐅᖅ ᑐᓴᐅᒪᓂᕗᑦ ᒪᓕᒡᓗᒋᑦ ᐃᓚᐅᓕᕐᓗᓂ ᓄᓈᑐᕐᓂᕆᔪᒫᖅᑕᖓᓂ. ᑖᒻᓇ ᐊᖅᑭᒃᓱᐃᓂᖅ ᐅᑯᓂᖓ ᐅᒃᑯᐃᖔᖅᑐᖅᑕᐅᖅ ᖃᐅᔨᓵᕈᐊᖅᑐᓄᒃ ᑐᒃᑐᑦ ᒥᒃᓵᓄᑦ ᖃᓄᐃᑦᑑᓂᐊᕐᒪᖔᑦ ᑖᒃᑯᐊ ᐃᖢᐊᕆᐊᕐᓗᒋᑦ ᓄᓇᕗᒻᒧᑦ. ᐊᒻᒪ ᑖᒃᑯᐊ ᑐᓴᐅᒪᔭᕗᑦ ᑭᑐᓕᒫᓄᑦ ᑐᓴᒐᐅᔪᓪᓗᐊᕐᓂᐊᖅᖢᑎᒃ ᓄᓇᑉ ᐊᑐᓕᕈᒫᖅᑐᖅ ᒥᒃᓵᓄᑦ. ᓂᕆᐅᒃᑐᒍᑦ ᑲᑎᒪᔭᖅᑐᖅᑐᓯ ᐅᖃᖅᑕᓗᑉᑖᕐᓂᐊᕋᑉᓯ ᖃᓄᕐᓗ ᐅᖃᕐᒪᖔᑉᓯ ᑐᓴᕈᐊᖅᑐᒍᑦ ᐃᒃᓯᕙᐅᑕᒥᓪᓗ ᐃᒃᓯᕙᔪᑦ ᑕᐃᒪ ᐅᖃᖅᑕᕐᓂᐊᖅ David, ᐊᑏ ᐅᐊᑦᓯᓚᐅᕆᑦ. Sharon, ᖁᔭᓐᓇᒦᒃ. ᐅᓇ ᑲᑎᒪᔾᔪᓇᐅᓂᐊᖅᑐᖅ ᑖᒻᓇ ᑲᑎᒪᓐᓇᕆᓂᐊᒃᑲᕗᑦ ᑖᒻᓇ ᐊᑐᓕᕈᒫᖅᑐᖅ ᑐᒃᑐᑦ ᒥᒃᓵᓄᑦ ᑭᓇ ᐊᐅᓚᑦᓯᓂᐊᖅᐸ? Peter Schultz. I'll cover points 2 and 3 of the agenda, and we'll take a couple. ᑖᒃᑯᐊ ᐊᑐᕈᐊᕋᓗᐊᖅᐸᒃᑲ ᐅᖃᓕᒫᕐᓗᒋᑦ. ᑖᒃᑯᐊ 2014 ᐊᑐᓕᕈᒫᖅᑐᑦ ᑎᑎᕋᖅᓯᒪᔪᑦ ᑐᒃᑐᑦ ᓇᓃᓐᓂᖏᑦ. ᑕᐃᒪ ᑲᒥᓴᒃᑯᑦ ᑖᒃᑯᐊ ᓇᓗᓇᐃᔭᖅᓯᒪᔪᑦ ᓄᓇᕗᑦ ᒐᕙᒪᐃᓂᒃ ᓇᓂᒪᖔᑕ ᐊᑐᓕᓚᐅᒃᑲᕗᑦ ᐅᖃᐅᑎᖕᒪᑎᒍᑦ ᓇᓂ ᑐᒃᑐᖃᕐᒪᖔᑦ ᓄᕐᕆᕖᑦ ᑕᒫᓂ. ᑖᒃᑯᐊᓗ ᒪᕐᓗᒃ ᓇᓗᓇᐃᔭᖅᓯᒪᔪᑦ ᐃᓚᖏᑦ ᑲᑎᑉᐸᒃᖢᒋᑦ ᖃᓂᑐᕋᐅᓗᐊᕌᖓᑕ. ᑖᒃᑯᐊ ᓇᓗᓇᐃᔭᖅᓯᒪᔪᑦ ᓄᕐᕆᕖᑦ ᐊᒻᒪ ᓄᕐᕋᐅᓕᕌᖓᑕ ᒪᓕᑲᖅᑕᖅᑐᑦ ᑐᒃᑐᓂᒃ, ᑖᒃᑯᐊᓗ ᓇᓗᓇᐃᔭᖅᓯᒪᔪᑦ ᐊᒪᓗᒃᑐᑦ. ᑖᒃᑯᐊ ᓄᕐᕆᕕᐅᕙᒃᑐᑦ ᐃᓂᒋᔭᐅᔪᑦ. ᑭᓯᐊᓂ ᑕᒪᓐᓇ ᐅᔭᕋᒃᓴᖕᓄᑦ ᓄᓇ ᐊᑐᒐᐅᓪᓚᕆᒻᒪᖅᑐᖅ ᑕᕝᕙ ᑖᒃᑯᐊ ᑕᑯᕙᓯ, ᑭᕙᓪᓕᕐᒥ ᑐᒃᑐᑦ ᓇᓗᓇᐃᔭᕐᓂᖏᑦ ᓄᓇᕗᑦ ᒐᕙᒪᐃᑦ ᒪᓕᒃᖢᒋᑦ, ᑖᒃᑯᐊ ᒪᓕᒃᖢᒋᑦ ᑕᐃᒪᐃᑦᑐᑦ, ᐃᓚᖏᑦ ᐅᔭᕋᖃᓗᑉᑖᙱᑦᑐᒐᓗ ᓴᕕᒃᓴᓄᑦ. ᐃᓛ ᐅᑯᐊ ᑕᑯᓂᐊᖅᐸᕗᑦ ᓱᓇᓂᒃ ᒪᓕᒐᕐᓂᒃ ᐊᑐᕐᓂᐊᕐᒪᖔᑉᑕ ᑖᒃᑯᐊ 47, ᑖᒻᓇ ᑐᖑᔪᖅᑐᖅ. You need to slow down a little bit. And by the way, folks, ᐱᐊᓚᓴᓗᐊᕐᓂᖏᑉᐳᓯ. ᓈᒻᒪᒋᙱᓕᕈᑉᓯ ᓄᖅᑲᐃᔨᐅᓪᓗᐊᖅᑕᒋᑦ ᑖᒻᓇ ᓇᕿᓪᓗᒍ. Okay, sorry. Peter NPC. Peter NPC, ᐸᕐᓇᐃᔨᑦ ᑖᒻᓇ ᑐᖑᔪᖅᑐᖅ ᐅᑯᐊᖑᔪᑦ. ᑖᒃᑯᐊ ᑐᒃᑐᖃᕐᓃᑦ ᓇᓗᓇᐃᔭᖅᓯᒪᔫᒐᓗᐃᑦ ᒥᐊᓂᕆᔭᐅᓗᑎᒡᓗ. ᐃᓚᖏᓪᓗ ᐊᒥᓱᑦ ᐊᑐᒐᐅᔭᕆᐊᖃᙱᑦᑑᒐᓗᐃᑦ ᐅᑯᐊ ᐃᓚᖓᓂ ᐅᖅᓱᓕᕆᔩᑦ, ᐅᔭᕋᒃᑕᕆᐊᕐᕖᑦ, ᖃᐅᒻᒪᖁᑎᓕᐅᕐᕖᑦ, ᑖᒃᑯᐊᓗ ᐊᐃᙱᑦ ᓱᓇᐅᒐᓗᐊᖅᐸᑕ ᖃᐅᔨᓴᕐᓂᐅᑉ ᒥᒃᓵᓄᑦ. ᑕᒪᔾᔭ ᑖᒃᑯᐊ ᐅᔾᔨᕆᔭᕗᑦ ᒥᐊᓂᕆᔭᕆᐊᖃᒃᑲᕗᑦ ᑕᒪᓐᓇ ᖁᖅᓱᖅᑐᖅ. ᑕᒪᔾᔭᑉᑕᐅᖅ ᓄᕐᕋᓕᐅᕐᕖᑦ ᑐᒃᑐᑦ ᐊᑐᖅᐸᒃᑕᖏᑦ ᑖᒃᑯᐊ ᐃᒪᐃᑦᑐᖅ. ᐸᕐᓇᐃᔨᒃᑯᑦ ᐱᔪᓪᓗᐊᕋᔭᖅᑐᑦ ᐱᓕᕆᐊᕆᔭᐅᓱᐊᖅᑐᓂᒃ ᐊᕙᑎᓕᕆᔨᓄᑦ ᐅᖃᐅᓯᕆᓗᒍ, ᑕᐃᑲᓂ ᐱᓕᕆᐊᕆᐊᖃᕋᓗᐊᕐᒪᖔᑕ ᓄᓇᒥ ᐊᑐᕈᒪᔪᑦ. ᐊᓯᖏᓪᓗ ᑕᒪᒃᑯᐊ ᓴᖅᑭᑉᐸᓪᓕᐊᔪᑦ ᖃᓄᐃᑦᑑᓂᐊᕐᒪᖔᑕ. And the direction is that ᐊᒻᒪ ᑖᒻᓇ ᒪᓕᒐᕐᓂᒃ ᓴᕙᑦᓯᕙᒃᑐᑦ ᑕᒪᒃᑯᓂᖓ ᐋᖅᑭᒃᓱᐃᓂᐊᖅᐳᑦ. So essentially, So ᑕᐃᒪ ᑖᒻᓇ ᖁᖅᓱᖅᑐᖅ, ᑖᒻᓇ ᐅᔾᔨᕐᓇᖅᑐᖅᑕᐅᖅ ᐃᑉᓕᕐᓇᖅᑐᖅ ᓄᓇ ᐊᑐᑦᓯᐊᕆᐊᓕᒃ ᑕᒪᒃᑯᐊ ᑐᒃᑐᓄᑦ ᐅᔾᔨᕐᓇᖅᑐᑦ ᑕᒪᔾᔭ ᓇᓗᓇᐃᔭᖅᐳᑦ ᐃᓱᒪᒋᔭᕆᐊᖃᒃᑲᕗᑦ. ᐊᒻᒪ ᑖᒻᓇ ᐱᖓᔪᐊᒃ ᐅᖃᐅᓯᒃᓴᖅ ᐊᐱᖅᑯᑎᖃᕐᓂᕈᑉᓯ ᐊᐱᕆᑦᑕᒥᐊᕆᑦᓯ ᑕᐃᒪ. Oh, yes. I'm sorry. In Schedule B, Schedule B, we also have the sea ice crossing. ᑖᒻᓇ sea ice crossing ᐅᑭᐅᒃᑯᑦ. ᑕᒪᓐᓇ ᓯᑯ ᑐᒃᑐᑦ ᐊᑐᖅᐸᒃᑕᖓᑦ, ᕿᑭᖅᑕᓂ ᕿᑭᖅᑕᓄᑦ ᓄᓇᑦ ᐊᑯᓐᓂᖓᓂ ᐱᓱᕝᕕᒋᕙᒃᑕᖓ, ᑖᒻᓇ ᐊᑐᖃᑕᐅᓂᐊᖅᑐᖅ ᐅᔾᔨᕆᔭᐅᔭᕆᐊᓕᒃᑕᐅᖅ ᖃᓄᐃᑦᑑᓂᐊᕐᒪᖔᑦ. ᑖᒃᑯᐊ ᐱᓱᕝᕕᒋᑦᑕᖃᖏᑦ ᓯᑯᑎᒍᑦ Victoria Island-ᒥ ᑖᕙᓂ ᕿᑎᕐᒥᐅᓂ ᑕᒪᔾᔭᐅᕗᑦ 3-ᖑᔪᖅ. ᑖᒃᑯᐊ ᐃᓄᖕᓄᑦ ᓄᓇᑦ ᐱᒋᔭᐅᓂᕋᖅᑐᑦ ᖃᓄᐃᑦᑐᓂᒃ ᐃᓗᓕᖃᕐᒪᖔᑕ. ᑖᒃᑯᐊ ᑲᑎᒪᓂᕐᒧᑦ ᑭᖑᕙᕆᐊᖅᖢᒋᑦ ᖃᓄᐃᑦᑑᓂᐊᕐᓂᖓ ᐃᓛᓐᓂᒃᑯᑦ ᐊᔪᕐᓇᖅᐸᒃᑐᑦ ᑐᒃᑐᖃᕐᓂᖅ ᑕᒫᓂ ᐅᑭᐅᖅᑕᖅᑐᒥ. ᖃᓄᑐᐃᓐᓇᖅ ᐃᓱᒪᒋᔭᑉᑎᓐᓂ ᐅᖃᖅᑕᖅᑐᓪᓗᐊᕐᓂᐊᖅᑎᒍᑦ ᑲᔪᓯᑎᔾᔪᑕ, ᐅᑉᓗᖕᓂ ᒪᕐᓗᖕᓂ ᑕᕝᕙᓂ ᑲᑎᒪᓂᐊᖅᑎᔾᔪᑕ. ᖁᔭᓐᓇᒦᒃ. Thanks, Peter. ᖁᔭᓐᓇᒦᒃ, Peter. Entertain questions just now. ᒫᓐᓇ ᐊᐱᖅᑯᑎᑦ ᓄᖅᑲᖓᓚᐅᕐᓂᐊᖅᐳᑦ ᐅᕙᑦᓯᐊᕈ ᓴᖅᑭᒋᐊᕐᓂᐊᖅᑐᑦ. ᑕᐃᒪ ᐊᑏ ᑲᔪᓯᓚᐅᖅᑕ ᑎᒥᑦ ᐅᕙᓃᑦᑐᑦ ᐅᖃᓚᐅᕐᓕ ᐅᓇ ᓯᕗᓪᓕᖅᐹᖑᔪᖅ NWT ᐅᔭᕋᒃᑕᕆᐊᑦ Mike. ᐊᕐᓇᐃᓗᐊᖑᑎᓪᓗ, Mike Setterington. ᓄᓇᓕᕆᔨᐅᒪᔪᓕᕆᔪᖓ ᐅᑯᐊ ᑕᐃᔭᐅᔪᑦ Environmental Dynamics, Whitehorse. ᐆᒪᔪᓕᕆᔨᐅᓕᖅᑐᖓ ᐅᔭᕋᒃᑕᕆᐊᓕᕆᔨᓄᑦ ᓄᓇᕗᒻᒥ ᑖᒻᓇ ᐊᑐᖃᑕᐅᓕᖅᖢᒍ ᑖᕙᓂᓗ ᐅᐊᓕᓂᕐᒥ. ᑖᒃᑯᐊ ᐱᓕᕆᐊᕗᑦ, ᓄᓇ ᑕᒪᓐᓇ ᑲᒪᔭᕗᑦ ᑐᒃᑐᖃᕐᓂᖓ ᒪᓕᒃᖢᒍ. EDI ᐃᓚᐅᔪᖅ ᑖᒃᑯᓄᖓ ᓄᓇᑦᓯᐊᕐᒥ ᐅᔭᕋᒃᑕᕆᐊᑦ ᑲᑐᔾᔨᖃᑎᒋᖕᓄᑦ. ᑕᐃᒪ ᑕᕝᕙᓂ ᑲᑎᒪᑎᔾᔪᒋᑦ ᑖᒻᓇ ᖃᐅᔨᒪᓂᕋ ᒪᓕᒃᖢᒍ ᑲᑎᒪᔭᖅᑐᖅᑐᖓ. ᓄᓇᑦᓯᐊᕐᒥᐅᒥ ᑖᒃᑯᐊ ᐅᔭᕋᒃᑕᕆᐊᓄᑦ ᑲᑎᒪᔩᑦ ᐅᑯᓂᖓ ᐱᓕᕆᐊᖃᖅᐳᑦ. ᓄᓇᕗᒻᒥ ᑕᒪᒃᑯᐊ ᐱᓕᕆᐊᖑᔪᑦ ᓱᓇᐅᒻᒪᖔᑕ ᐅᔭᕋᒃᑕᕆᐊᕐᓂᐅᒥ ᖄᓄᑦ. ᑐᓴᒐᒃᓴᓂᒡᓗ ᐅᖃᐅᓯᖃᖅᖢᓂ ᐅᔭᕋᒐᑦ ᖃᓄᐃᑦᑑᒻᒪᖔᑕ ᓄᓇᕗᒻᒥ. ᐊᒻᒪ ᑖᒃᑯᐊ ᓄᓇᓕᖕᓄᑦ ᑲᑎᒪᔭᖅᑐᖅᐸᒃᖢᑎᒃ ᓱᓇᓂ ᐱᓕᕆᐊᖃᕐᒪᖔᕐᒥᒃ. ᑕᕝᕙ ᐅᓇ ᑲᑎᒪᓐᓂᕆᓂᐊᒃᑲᕗᑦ ᑐᓴᕈᐊᖅᑐᒍᑦ government ᖃᓄᖅ ᐱᖁᔭᖃᕐᒪᖔᑕ ᐅᔭᕋᒃᑕᕆᐊᕐᓂᐅᒥ ᖄᓄᑦ. ᑖᒻᓇ ᑎᒥᐅᔪᖅ ᐅᖃᕈᑎᒋᔭᕋ ᐅᔭᕋᒃᑕᕆᐊᕐᓂᐅᒥ ᖄᓄᑦ. ᐅᑯᐊ ᐆᒥᖓ ᐱᓗᐊᖅᖢᓂ ᓄᓇᑉ ᐊᑐᕐᓂᕆᔪᒫᖅᑕᖓᓂ ᑐᒃᑐᓄᑦ ᑐᕌᖓᓗᐊᖅᑐᒥᒃ. ᑖᒻᓇ ᐅᖃᐅᓯᕆᔭᕗᑦ ᐱᖓᕗᑦ ᓯᕗᓪᓕᖅᐹᑦ ᑲᑎᒪᓐᓂᕆᓚᐅᒃᑲᓯ ᐊᑭᕋᖅᑐᖅᑑᔭᖅᖢᑕ ᐃᓱᒪᒋᔭᐅᑦᑕᓚᐅᕋᑉᑕ ᓱᓕᙱᑦᑐᖅ. ᐅᕙᓂ ᑲᑎᒪᔭᖅᑐᖃᑕᐅᔪᒍᑦ ᐃᓱᒫᓗᒃᑯᐊᑉᑕ ᑐᒃᑐᑦ ᖃᓄᐃᓐᓂᖏᓐᓄᑦ ᓄᓇᕗᒻᒥ. ᐅᓇ ᐅᔾᔨᕐᓇᖅᑐᖅ, ᐅᑯᓂᖓᑉᑕᐅᖅ ᐃᓱᒪᔪᒍᑦ ᑐᒃᑐ ᖃᓄᖅ ᒥᐊᓇᕆᔭᐅᓇᔭᕐᒪᖔᑕ ᑖᒻᓇ ᑎᒥ ᐃᓚᐅᔾᔪᑎᒋᔭᕋ ᑕᐃᒪᓐᓇ ᐃᓱᒪᔪᖅ ᖃᓄᕐᓗ ᐱᒋᐊᔭᕐᒪᖔᑕ ᓄᓇᕗᑦ ᑐᒃᑐᐃᑦ. ᑐᒃᑐᓂᒃ ᒥᐊᓂᖅᓯᓂᖅ ᓄᓇᕗᒻᒥ ᑐᒃᑐᓕᕆᕙᒃᑐᑦ ᑖᒃᑯᐊ ᑲᑎᓪᓗᒋᑦ ᐅᐊᑦᓴᕆᐊᖃᕋᓗᐊᒑ. ᑖᒃᑯᐊ ᓱᓕᓂᖏᑦ ᖃᓄᐃᑦᑑᒻᒪᖔᑕ ᒪᓕᒡᓗᒋᑦ. ᑖᒃᑯᐊᓗ ᐃᓄᐃᑦ ᖃᐅᔨᒪᔭᐃᑦ ᒪᓕᒡᓗᒋᑦ ᖃᓄᐃᓐᓂᐊᕐᒪᖔᑦ ᑖᒃᑯᐊ ᑐᒃᑐᑦ ᐊᒃᑐᖅᑕᐅᓂᖓ ᐅᔭᕋᒃᑕᕆᐊᕐᓂᑯᑦ. ᐅᕙᒍᑦ ᑲᑎᒪᔨᐅᔪᒍᑦ ᑎᒥᐅᔪᒍᑦ ᖃᓄᖅ ᐱᒋᐊᕋᔭᕐᒪᖔᑕ ᐅᔾᔨᕈᓱᒃᑐᒍᑦ ᖃᓄᕐᓗ ᑖᒃᑯᐊ ᐊᖓᔪᖅᑳᖑᔪᑦ ᓱᓇᓂ ᓴᖅᑭᑎᑦᓯᓂᐊᕐᒪᖔᑕ ᐱᖁᔭᓕᐅᕐᓗᑎᒃ ᐅᔭᕋᒃᑕᕆᐊᕐᓂᐅᒥ ᖄᓄᑦ. ᑖᒃᑯᐊ Chamber-ᑯᑦ ᐅᔾᔨᕈᓱᒃᑐᑦ ᐃᓄᖕᓄᑦ ᑕᒪᓐᓇ ᑐᒃᑐᖃᕐᓂᖅ ᐊᑐᓪᓚᕆᒃᑐᖅ, ᐊᓪᓚᓄᓪᓗ ᐃᓄᖕᓄᓪᓗ ᑕᒪᓐᓇ ᑖᒃᑯᐊ ᐊᑐᒐᐅᓪᓚᕆᖕᒪᑕ. ᑐᒃᑐᓂᒃ ᒥᐊᓂᖅᓯᓂᖅ ᑕᒪᓐᓇ ᑲᔪᓯᔭᕆᐊᓕᒃ ᒪᖃᐃᑦᑐᑦ ᑐᒃᑐᑕᕆᐊᖃᕐᒪᑕ ᑐᒃᑐᓂᒡᓗ ᒥᐊᓂᖅᓯᓗᑎᒃ ᐊᑐᖅᑕᕆᐊᖃᕐᒪᑕ. ᑖᒃᑯᐊ Chamber-ᑯᑦ ᐅᑯᓂᖓ ᐃᓱᒪᔪᑦ ᐅᑯᓂᖓ ᐅᔾᔨᕈᓱᒃᑐᒍᑦ ᒥᐊᓂᖅᓯᔭᕆᐊᖃᕋᑉᑎᑦ ᑕᒪᒃᑯᐊᓗ ᐱᕆᐊᕗᑦ ᖃᓄᐃᓐᓂᐊᕐᒪᖔᑕ ᓄᓇᕗᒻᒥ ᐱᓕᕆᓐᓂᒃ ᒪᓕᒡᓗᒋᑦ ᑖᒃᑯᐊ Chambers ᐅᔾᔨᕈᓱᒃᑐᑦ ᑕᒪᓐᓇ ᐃᓱᒫᓗᒋᒐᑉᓯᐅᖅᑐᓄᑦ ᑕᐃᒪᐃᑦᑐᒍᑦᑕᐅᖅ ᐊᕙᑎᑦ ᖃᓄᐃᓐᓂᐊᕐᒪᖔᑦ. ᐄ ᑖᒃᑯᐊ ᐅᖃᖃᑎᒌᖕᓂᒃᑯᑦ ᑲᑎᒪᓐᓂᒃᑯᑦ ᐋᖅᑭᒃᑕᖁᒐᓗᐊᕐᓗᒋᑦ ᐊᓯᖏᓐᓂᒃ ᐊᔾᔨᒌᑦᑐᓂᒃ ᐃᓱᒪᖃᕈᑉᑕ ᐅᔾᔨᕆᓱᒃᑐᒍᑦ, ᑕᒪᓐᓇ ᐅᔭᕋᒃᑕᕆᐊᕐᓂᖅ, ᐅᔭᕋᒃᑕᕆᐊᑎᒍᑦ ᑐᒃᑐᖃᓄᐃᓐᓂᖓᑦ ᐊᑲᐅᙱᓇᔭᖅᑑᒐᓗᐊᖅ ᑐᑭᓯᒐᓗᐊᖅᑐᒍᑦ, ᑭᓯᐊᓂ ᓄᓇᑉ ᓚᐃᓴᑖᕐᓂᐅᑉ ᐊᑐᕐᓂᖏᑎᒍᑦ ᑕᒪᒃᑯᐊ ᐅᔭᕋᒃᑕᕆᐊᑦ ᐱᓕᕆᕙᓪᓕᐊᔪᑦ ᑐᒃᑐᑦ ᐅᔾᔨᕐᓇᕐᓃᓂᒃ ᑲᒪᑦᓯᐊᕐᓗᑎᒡᓗ ᐃᖕᒥᖕᓂᒃ ᐱᓕᕆᑎᓪᓗᒋᑦ ᑕᒪᓐᓇ ᐅᔾᔨᕐᓇᖅᑐᖅ ᐊᐅᓚᓂᖏᑦ ᐊᒻᒪ ᓄᕐᕆᕕᐅᕐᓂᖏᑦ. ᓄᓇᕗᑦ ᐊᕙᑎᓕᕆᔨᒃᑯᓐᓂ ᑖᒻᓇ ᐊᑐᖅᑎᓪᓗᒍ, ᑖᒃᑯᐊ ᖃᐅᔨᓴᖅᑐᑦ ᓄᓇᓕᕆᓂᐅᑉ ᐊᒻᒪ ᐅᔭᕋᒃᑕᕆᐊᕐᓃᑦ ᖃᓄᐃᓕᔭᐅᓂᐊᕐᒪᖔᑕ ᑐᒃᑐᑦ. ᑖᒃᑯᐊ ᐅᔭᕋᒃᑕᕆᐊᑦ ᐅᔾᔨᕈᓱᒃᖢᑎᒃ ᐃᖏᕐᕋᕙᓪᓕᐊᔪᑦ ᑖᒃᓱᒪ ᒥᒃᓵᓄᑦ. Sorry, do you want me to advance the slides? No, that's fine. There are three reasons ᑖᒃᑯᐊ ᐱᖓᓱᑦ ᖃᐅᔨᑎᑦᓱᐊᖅᐸᕗᑦ ᖃᓄᖅ ᐱᓕᕆᐊᕆᔭᕐᒪᖔᑉᑕ ᐅᑯᐊᖑᓗᒋᑦ ᓄᓇ ᐊᑐᕐᓂᕆᔪᒫᖅᑕᖓᓄᑦ ᓴᖅᑭᓂᐊᖅᑐᒧᑦ. ᓄᓇᕗᑦ ᖃᐅᔨᒪᑦᓯᐊᖅᑐᖅ ᑕᒪᒃᑯᓂᖓ ᖃᐅᔨᓴᒐᐅᓂᕐᓂᒃ ᐅᔭᕋᒃᑕᕆᐊᑦ ᒥᒃᓵᓄᑦ ᑕᐃᒪᐃᙱᑦᑐᖅ ᑐᒃᑐᓂᒃ, ᐱᔾᔪᑕᐅᓱᐃᑦᑐᖅ ᐅᔭᕋᒃᑕᕆᐊᑦ ᑖᒃᑯᐊᓗ ᐱᓕᕆᐊᖑᔪᑦ. ᑖᒃᑯᐊ ᐅᑭᐅᑕᒫᑦ ᐅᔭᕋᒃᑕᕆᐊᕐᓂᕐᓂᒃ ᓴᓪᓕᕌᖓᑦ ᕿᓂᕐᓂᕐᓗ ᓄᓇᒥ ᓇᓪᓕᕌᖓᑦ. ᑖᒻᓇ ᑐᒡᓕᖓ ᓄᓇᕗᑦ ᐱᖁᔭᖃᑦᓯᐊᖅᑐᑦ ᐊᕙᑎᓕᕆᓂᐅᑉ ᒥᒃᓵᓄᑦ ᑖᒃᑯᐊ ᐊᑐᖅᓯᓇᕆᐊᓖᑦ ᑕᒪᒃᑯᐊᓗ ᐱᓕᕆᐊᕆᔭᐅᔪᒪᓗᑉᑖᖅᑐᑦ ᖃᐅᔨᓴᒐᐅᑦᑕᔪᑦ ᐊᒻᒪ ᐊᓯᖓᒍᑦ ᑖᒃᑯᐊ ᑐᒃᑐᓂᒃ ᐅᔾᔨᕈᓱᒃᖢᑎᒃ ᐱᓕᕆᓱᒃᑐᑦ 1978-ᒥ ᑕᐃᑲ ᐊᐱᒋᐊᖅᖢᒍ. ᐱᖓᔪᐊᒃ ᓄᓇᕗᑦ ᒐᕙᒪᐃᑦ ᑕᒪᒃᑯᐊ ᒥᐊᓂᖅᓯᕕᐅᓂᐊᖅᑐᑦ ᑐᒃᑐᖃᕐᓃᑦ ᑖᒃᑯᐊ ᑕᐃᒪ ᑎᑎᕋᖅᓯᒪᔪᒐᓗᐃᑦ ᑭᓯᐊᓂ ᐃᓚᖏᑦ ᑕᐃᒪᓐᓇᐃᑦᑑᔭᙱᑦᑐᑦ. ᐄ, ᑖᒃᑯᐊ ᐅᖃᐅᓯᕆᔭᒃᑲ ᑲᑎᒪᕝᕕᒋᔭᕐᒪ, ᑲᑎᒪᔾᔪᑎᒋᓚᐅᖅᖢᒋᑦ ᑕᐃᒪ ᐅᖃᐅᓯᕆᔭᒃᑲ ᓱᓕᔫᔪᑦ. ᑖᒃᑯᐊᓗ ᖃᐅᔨᓴᕐᓂᑲᕗᑦ ᐅᖃᐅᓯᕆᔭᒃᑲ ᐋᖅᑭᒃᕕᒃᓴᖃᖅᑑᒐᓗᐃᑦ. ᑕᒪᒃᑯᐊᓗ ᒥᐊᓂᖅᓯᕕᐅᓂᐊᖅᑐᑦ ᓄᕐᕆᕖᑦ ᑕᒪᒃᑯᐊ ᐅᔾᔨᕆᓗᒋᑦ ᑖᒃᑯᐊ ᑕᐃᑯᖓ ᐃᓕᔭᐅᓂᐊᖅᐳᖅ ᖃᕆᑕᐅᔭᖁᑕᐃᓄᑦ ᐸᕐᓇᐃᔨᒃᑯᑦ ᑭᓇᑐᐃᓐᓇᕐᒧᑦ ᑕᑯᔭᐅᔪᒪᓐᓇᖅᑐᑦ. ᑖᒃᑯᐊᓗ ᓇᓗᓇᐃᔭᖅᓯᒪᔪᑦ ᓱᓇᓕᒫᓂ ᐅᖃᐅᓯᓖᑦ. ᑖᒃᑯᐊ ᐅᑭᐅᑦ ᑕᓪᓕᒪᑦ ᐊᑐᓕᖅᑎᓪᓗᒋᑦ ᑐᑭᓯᐅᒪᙱᑦᑐᒍᑦ ᓱᓕ ᐅᔭᕋᒃᑕᕆᐊᖑᕙᒃᑐᑎᒍᑦ ᐊᒻᒪ ᑐᒃᑐᑦ ᑕᒪᒃᑯᐊ ᐅᑭᐅᖅᑕᖅᑐᒥ ᑕᐃᒪᓐᓇ ᐊᑲᐅᙱᓂᒃᑯᑦ ᓴᖅᑭᔾᔫᔭᙱᑦᑐᑦ. ᑭᓯᐊᓂ ᑕᐃᒪᐃᒃᑲᓗᐊᖅᑎᓪᓗᒍ ᐅᔭᕋᒃᑕᕆᐊᑦ ᑲᑐᔾᔨᖃᑎᒌᖏᑦ ᕿᓂᖅᑐᐃᓐᓇᕐᓂᐊᖅᑐᑦ ᐅᓇ ᐃᖢᐊᕋᔭᕐᒪᖔᑦ ᑕᒫᓂ ᐱᓕᕆᑎᓪᓗᑕ ᖃᓄᐃᓐᓇᔭᕐᒪᖔᑦ ᐊᕙᑎᒧᑦ. ᓄᓇᕗᑦ ᒐᕙᒪᓃᑦ ᕿᓂᕆᐊᓖᑦ, ᓇᓗᓇᐃᔭᕆᐊᓖᑦ, ᑐᒃᑐᑦ ᑕᒪᒃᑯᐊ ᐊᖅᑯᑎᒋᕙᒃᑕᐃᑦ, ᑖᒃᑯᐊ ᐅᔭᕋᒃᑕᕆᐊᑦ ᑲᑐᔾᔨᖃᑎᒌᖏᑦ 8-ᓂᒃ ᓇᓗᓇᐃᔭᖅᓯᒪᔪᑦ ᖃᓄᐃᓐᓇᔭᕐᒪᖔᑦ, ᐊᒻᒪᓗ ᓱᓇ ᑐᑭᓯᓐᓇᑦᓯᐊᕋᔭᕐᒪᖔᑦ ᒥᐊᓂᖅᓯᔨᖃᕐᓂᕐᒧᑦ ᐊᕙᑎᒧᑦ. ᐃᓛ ᑕᒪᓐᓇ ᐅᑯᓂᖓ ᐃᓚᓕᒃ, ᑖᒃᑯᐊ ᐊᕙᑎᓕᕆᓂᕐᒧᑦ ᖃᐅᔨᓴᖅᓯᒪᓕᒃᑲᕗᑦ, ᓄᓇᒥ ᕿᓂᖅᑎᓪᓗᒋᑦ ᓴᕕᒃᓴᓂᒃ ᐅᑯᐊ ᓇᓗᓇᐃᔭᖅᓯᒪᓕᖅᐳᑦ. ᑕᒪᒃᑯᐊᓗ ᐊᒥᓲᔫᒐᓗᐃᑦ ᐱᖁᔭᐃᑦ ᑐᒃᑐᑦ ᓄᓇᕗᑦ ᒪᓕᒐᖁᑕᐃᑦ ᖃᐅᔨᓴᓚᐅᖅᑐᒍᑦ ᐱᐊᓂᒃᓯᒪᓕᖅᑐᖅ, ᖃᐅᔨᓴᓚᐅᒃᑲᕗᑦ ᓱᓕᖕᒪᖔᑕ Bathurst, Beverly, ᐊᓴᔭᖅ. ᐄ, ᐊᑏᓇᐃᑦᑐᒥᒃ ᐅᖃᕆᐊᓚᐅᕆᑦ. ᐄ, ᑖᒃᑯᐊ ᖃᐅᔨᓴᕐᓂᑯᑐᒃᑐᒥᒃ ᓵᓄᑦ ᑕᐃᒪᐃᑦᑑᔪᑦ ᑎᑎᕋᖅᓯᒪᔪᑦ, ᐊᒥᓲᔪᑦ, ᑕᑯᔭᐅᔫᓪᓗᐊᖅᑐᑦ ᓄᓇᑦᓯᐊᕐᒥ ᓄᓇᕗᒻᒥᓗ. ᑖᒃᑯᐊ ᖃᐅᔨᓴᕐᓃᑦ ᒥᐊᓂᖅᓯᓃᑦᑐᒃᑐᒥᒃ ᓵᓄᑦ ᑕᐃᒪᐃᑦᑑᔪᑦ ᐃᓚᖏᑦ ᐃᓱᒫᓗᒋᓱᒃᑲᕗᑦ ᐊᑐᕆᐊᖅᖢᒋᓪᓗ ᑕᒪᒃᑯᐊ ᐃᓱᒫᓗᒍᑎᒋᔭᐅᔪᑦ ᐋᖅᑭᒋᐊᖅᖢᒋᑦ. ᑖᒃᑯᐊ ᑐᒃᑐᒥᒃ ᓵᓄᑦ ᒥᐊᓂᖅᓯᕕᐅᔪᑦ ᓇᓗᓇᐃᔭᖅᓯᒪᔪᑦ ᒪᓕᒃᖢᒋᑦ ᐱᓕᕆᒋᐊᖅᐸᒃᑐᒍᑦ ᐃᓄᐃᑦ ᑎᒥᖁᑕᐃᓂᑦ ᐊᖑᓇᓱᒃᑎᓄᑦ ᑲᑎᒪᔨᓂᒃ ᓄᓇᓕᖕᓂ. ᑖᒃᑯᐊ ᓇᓗᓇᐃᑦᑐᔭᕆᐊᓖᑦ, ᓇᓗᓇᐃᔭᖅᓯᒪᔭᕆᐊᓖᑦ ᓱᓇ ᐊᑲᐅᓂᐊᕐᒪᖔᑦ ᑖᒃᑯᐊ ᖃᐅᔨᓴᒐᐅᑎᔾᔪᒋᑦ. ᐋᖅᑭᒃᓯᒪᔪᒥᒃ ᒪᓕᒐᒥᒃ ᑕᑯᓚᓐᓂᙱᒃᑯᑉᑕ ᑕᒪᓐᓇ ᐊᑲᐅᓂᐊᙱᑦᑐᖅ. ᐊᕐᓇᐃᓪᓗ ᐊᖑᑎᓪᓗ, ᑖᒃᑯᐊ Chamber-ᑯᑦ ᐅᑯᐊ ᐋᖅᑭᒃᓯᒪᔭᕗᑦ ᐊᑐᖅᑐᐃᓐᓇᕐᓂᐊᒃᑲᕗᑦ, ᑖᒃᑯᐊ ᐋᖅᑭᒃᓯᒪᔭᕗᑦ ᖃᐅᔨᒪᒐᑉᑕ ᑐᒃᑐᓂᒃ ᒥᐊᓂᖅᓯᖕᒪᑕᑉᑕᐅᖅ. ᑕᐃᒪ ᐅᕙᓂ ᑲᑎᒪᖃᑕᐅᓂᐊᖅᐳᒍᑦ ᐃᓱᒪᓕᐅᖃᑕᐅᓗᑕ. ᖁᔭᓐᓇᒦᒃ. There won't be time for questions at this point at least. ᐊᑏ, ᑖᒃᑯᐊ ᓇᐃᑦᑐᓗᒋᑦ ᐅᖃᖅᑕᓚᐅᕆᑦᓯ, ᑖᒃᑯᐊ ᐅᖃᖅᑐᑦ ᒫᓐᓇᐅᔪᖅ ᐊᐱᖅᓱᕐᓂᖅ ᐊᔪᒃᑲᓯ ᑕᒪᑉᓯ ᐅᖃᕈᐊᓗᑉᑖᖅᑐᓯ ᖃᐅᔨᒪᔪᖓ. ᑭᖑᕚᕈᑎᒋᓱᐊᙱᑕᕗᑦ ᑕᒪᒃᑯᐊ ᐅᖃᖃᑦᑖᖅᑐᑦ ᓈᓚᒐᐅᓱᐊᓗᐊᖅᑐᓪᓗ. ᓇᐃᑦᑐᒥᒃ ᒫᓐᓇᐅᔪᖅ ᐅᖃᖅᑕᓚᐅᕐᓂᐊᖅᐳᓯ, ᐅᔾᔨᕈᓱᖕᓂᐊᖅᐳᓯ ᑖᒃᑯᐊ ᑲᑎᒪᔭᖅᑐᖅᑐᑦ ᐃᓚᖏᑦ ᐅᖃᕈᐊᖅᑐᑦᑕᐅᖅ. 10 minutes-ᑐᐃᓐᓇᖅ ᐅᖃᕆᐊᖅᑕᓚᐅᕆᑦᓯ, ᑕᒪᓐᓇ ᑭᑐᓗᑉᑖᓄᑦ ᓈᒻᒪᒐᐅᓂᐊᖅᑐᒍᑦ. ᒥᑭᐅ, ᑐᙵᕕᒃᑯᑦ ᐅᖃᕐᓂᐊᖅᐱᑦ? Good morning. Welcome to Iqaluit. I'm the Director of Policy and Planning at NTI. NTI-ᑯᑦ ᐊᖓᔪᖅᑳᖑᔪᖓ ᐊᑐᕐᓂᐊᖅᑐᓄᑦ ᑖᒻᓇ Paul Irngaut, David Lee, Marie Ballot, Miguel Chenier, ᑖᒃᑯᐊᓗ ᑎᒥᖁᑎᒋᔭᕗᑦ ᐃᓄᖕᓂᒃ ᐊᕕᒃᑐᖅᓯᒪᔪᓂᒃ ᐸᕐᓇᐃᔨᒃᑯᑦ. ᖁᔭᓐᓇᒦᒃ ᑖᒃᑯᓂᖓ ᑲᑎᒪᑎᑦᓯᔨᐅᓪᓗᐊᕋᑉᓯ. NTI-ᑯᑦ ᑖᒃᑯᐊ ᐃᓕᑕᖅᑭᓯᒪᔪᑦ ᑕᒪᓐᓇ ᑐᒃᑐᑦ ᐅᖃᓯᕆᔭᕗᑦ ᐅᔾᔨᕐᓇᖅᑑᖕᒪᑕ ᐊᑐᕐᓂᖏᑦ ᓯᕗᓂᕐᒧᑦ ᑎᑭᔾᔪᒍ. ᑐᙵᕕᒃᑯᑦ ᑖᒃᑯᐊ ᑕᑯᔪᒪᔪᑦ ᓄᓇ ᐊᑐᓕᕈᒫᕐᓂᖓ ᖃᓄᐃᓐᓂᐊᕐᒪᖔᑦ ᑐᒃᑐᓂᒃ ᒥᐊᓂᖅᓯᓐᓂᒃ ᒪᓕᒡᓗᒍ, ᐃᓄᐃᓪᓗ ᐱᔪᒪᔭᖏᑦ ᒪᓕᒡᓗᒋᑦ, ᐃᓄᐃᓪᓗ ᓄᓇᖁᑎᖏᑦ ᑖᒃᑯᐊ ᐊᑐᕐᓗᒋᑦ. NTI-ᑯᑦ ᑖᒃᑯᐊ ᑕᑯᔪᑦ ᐅᕗᖓ ᑲᑎᒪᔭᖅᑐᖅᑐᒍᑦ ᑐᑭᓯᓱᐊᖅᖢᑕ ᖃᓄᐃᑦᑑᖕᒪᖔᑕ ᑐᒃᑐᑦ ᒥᒃᓵᓄᑦ ᖃᓄᖅ ᑕᒪᓐᓇᓗ ᑲᒪᔭᐅᓂᐊᕐᒪᖔᑦ. ᑐᓴᕈᐊᖅᑐᒍᑦ ᐃᓄᖕᓂᒃ ᑐᒃᑐᓂᒃ ᖃᐅᔨᒪᔪᑦ. ᑖᒃᑯᐊᓗ ᑐᒃᑐᓕᕆᔫᓂᕋᖅᑐᑦ, ᖃᐅᔨᒪᔪᕐᔫᓂᕋᖅᑐᓪᓗ. ᑖᒃᑯᐊ ᑕᐃᔭᒃᑲ ᐱᓕᕆᐊᖃᑎᒋᔪᒪᔭᕗᑦ ᐅᕙᓂ ᑲᑎᒪᓂᕐᒦᓱᑦ ᑐᓴᕐᓂᕆᔭᕗᑦ ᒪᓕᒡᓗᒋᑦ ᑐᒃᑐᑦ ᒥᒃᓵᓄᑦ ᐱᓕᕆᔫᓪᓗᐊᕐᓂᐊᕐᒪᖔᑉᑕ ᑐᒃᑐᑉ ᐃᓛ ᓄᓇᑉ ᐊᑐᕐᓂᕆᔪᒫᖅᑕᖓᓄᑦ ᒪᓕᒡᓗᒍ. Thank you very much, ma'am. Any questions? We have a couple minutes. Copy. All right. Black. ᑭᑎᕐᒥᐅᑦ ᑲᑐᔾᔨᖃᑎᒌᖏᑦ ᐃᕝᕕᐅᓕᖅ. Good morning. Luigi Torretti, ᑭᑎᕐᒥᐅᑦ ᐃᓄᐃᑦ ᑲᑐᔾᔨᖃᑎᒌᖏᑦ ᑲᑎᒪᔭᖅᑐᖅᑐᖓ. ᖁᔭᓐᓇᒦᒃ. ᐅᓇ ᐅᒃᑯᐃᕐᒥᒐᑉᓯᐅᒃᓯ ᑕᒪᒋᔭᖓ ᑲᑎᒪᓐᓂᐅᔪᖅ. ᑲᑎᒪᓂᐅᓂᐊᖅᑐᖅ ᑖᒻᓇ ᐅᖁᒪᐃᓂᐊᖅᑰᖅᑐᖅ ᑐᒃᑐᓂᒃ ᐅᖃᓯᖃᖅᑎᔾᔪᑕ ᑖᒃᑯᐊ ᐅᔾᔨᕆᓗᑉᑖᖅᑎᒋᑦ ᓄᓇᕗᒻᒥ ᑐᒃᑐᑦ. Thank you. ᕿᑎᕐᒥᐅᓂ ᐃᓄᐃᑦ ᑲᑐᔾᔨᖃᑎᒌᑦ ᑖᒃᑯᓂᖓ ᑭᕝᕋᖅᑐᐃᓗᑉᑖᖅᑐᑦ ᐃᓄᖕᓂᒃ ᐅᐊᓕᓂᕐᒥᐅᓂᒃ ᐱᔪᒪᔭᖏᓪᓗ ᑖᒃᑯᐊ ᐅᔾᔨᕆᔾᔪᒋᑦ ᐱᓕᕆᔪᒍᑦ ᐃᓅᓯᑉᑎᓐᓄᑦ ᑖᒃᑯᐊ ᐊᕙᑎᓕᕆᓂᒃᑯᓪᓘᓐᓃᑦ ᑭᕝᕋᖅᑐᐃᓂᒃᑯᑦ ᐱᔾᔪᑎᓗᒋᑦ. ᑕᐃᒪ ᐅᕙᓂ ᓇᓗᓇᐃᔭᖅᑐᖅ ᑕᒪᓐᓇ ᐱᔭᕆᐊᑐᔪᖅ. ᐱᓕᕆᐊᖑᓂᐊᖅᑐᓪᓗ ᐊᒥᓲᔪᑦ. ᑕᐃᒪ ᐅᔾᔨᕆᔭᕗᑦ ᑖᒃᑯᒥᖓ ᐱᓕᕆᓂᐊᕐᓂᕈᑉᑕ ᐅᔾᔨᕆᓱᒡᓗᑕ ᐊᑲᐅᔪᒥᒃ ᐱᓕᕆᔭᕆᐊᖃᖅᑐᒍᑦ ᑕᐃᒪᐃᑦᑐᖅ. ᑕᐃᒪ ᐃᑲᔪᖅᑐᖅᑕᕗᑦ ᑕᒪᓐᓇ ᐊᐅᓚᓂᖅ ᐊᕙᑎᒃᑯᑦ ᐅᔭᕋᒃᑕᕆᑦ ᐃᓄᐃᑦ ᐃᓱᒫᓘᒍᑎᒋᔭᐃᑦ ᓴᖅᑭᑦᓴᕆᓖᑦ. ᑕᒪᒃᑯᐊᓗ ᐃᓅᓯᐅᑉ ᒥᒃᓵᓄᑦ ᐊᒃᑐᐃᓗᐊᖅᑐᑦ ᐅᔾᔨᕆᔭᕆᐊᓖᑦ ᐊᕙᑎᒋᔭᕗᓪᓗ ᐅᔾᔨᕆᔭᐅᔭᕆᐊᓕᒃ. ᐆᒪᔪᖁᑎᕗᑦ KIA ᓄᓇᕗᒻᒥ ᑖᒃᑯᐊ ᓴᖅᑭᓐᓇᑉᓯᒋᒃ ᐃᓚᐅᓕᖅᑐᒍᑦ, ᐃᓚᐅᖃᑦᑖᓕᖅᑐᒍᑦ. ᐅᑭᐅᒃ ᒪᕐᓗᖅᑰᖅᑐᖅ ᐅᕙᓂ ᓴᖅᑭᑐᖃᓚᐅᖅᑐᖅ ᐱᖁᔭᓂᒃ, NTI-ᒃᑯᑦ ᑐᙵᕕᒃᑯᑦ, ᓴᖅᑭᑕᖏᑦ ᐃᓄᐃᑦ ᑲᑐᔾᔨᖃᑎᖏᑦ ᐊᒥᒃᑐᖅᓯᒪᔪᓂᒃ NTI-ᒃᑯᓪᓗ ᑖᒃᑯᐊ ᐱᓕᕆᐊᖃᑎᒌᔪᒪᑉᓗᑎᒃ. ᑕᐃᒪ ᐅᔾᔨᕈᓱᒃᑐᖓ ᐱᓕᕆᓪᓗᐊᓚᐅᖅᑐᓂᒃ. ᐅᔾᔨᕈᓱᒃᑐᖓ ᐃᒪᓐᓇ ᐃᓱᒪᔪᖓ. ᑖᒻᓇ ᓄᓇᑉ ᐊᑐᓕᕈᒫᕐᓂᖓ ᖃᐅᔨᒪᑦᓯᐊᑲᕗᑦ ᑐᓴᐅᒪᔭᕗᑦ. ᐃᑲᔪᕈᐊᖅᑐᒍᓇᒡᓛᑦ ᐃᓄᐃᑦ ᐱᔪᒪᔭᖏᑦ ᖃᓄᖅ ᓴᖅᑭᑑᓪᓗᐊᕐᓂᐊᕐᒪᖔᑕ ᑕᓪᕙᓂ. ᐃᓛ ᑖᒻᓇ ᐅᔾᔨᕆᓗᒍ. ᓄᓇᕗᑦ ᑖᒻᓇ ᓄᓇᖃᑎᒌᓐᓂᒃᑯᑦ ᐊᖏᕐᕋᖓ 2(1)(b) ᒪᓕᒃᖢᒍ. ᐅᓇ ᐅᔾᔨᕆᔭᐅᓂᐊᖅᐳᖅ ᑖᒃᑯᐊ ᒥᐊᓂᕆᔭᐅᔭᕆᐊᓖᑦ ᖃᓄᐃᓐᓂᖏᑦ ᐃᓄᐃᑦ ᐊᒻᒪ ᐃᓄᐃᑦ ᓄᓇᒋᔭᖏᑦ. Article 11(2)(1)(c). ᑖᒻᓇ ᐱᕙᓪᓕᐊᓂᖅ ᓄᓇᑉ ᐊᑐᕐᓂᖓ ᓯᕗᓪᓕᐅᑎᑦᓯᔭᕆᐊᓖᑦ ᐃᓄᖕᓂᒃ ᐊᒥᒃᑐᖅᓯᒪᔪᓂᒃ ᒪᓕᒡᓗᒋᑦ ᐊᑐᕈᒪᔭᖏᑦ 11(8)(2). Land ᓄᓇᒧᑦ ᐋᖅᑭᒃᓱᒪᓂᖅ ᐃᓄᐃᑦ ᓄᓇᖁᑎᖓᑦ ᐅᑯᓂᖓ ᐃᓱᒪᒋᔭᐅᔭᕆᐊᖅᐳᖅ ᐃᓄᐃᑦ ᐳᔭᖏᑦ, ᐃᓄᐃᑦ ᐊᑐᕈᒪᔭᖏᑦ, ᐃᓄᐃᑦ ᓄᓇᖏᓐᓂᒃ ᑖᒃᑯᓇᓂ ᑕᐃᔭᐅᔪᓂᒃ. ᑕᒪᓐᓇ ᖃᐅᔨᒪᔭᕗᑦ. ᐊᑲᐅᔪᒥᒃ ᐱᓕᕆᓂᓗᒃᑲᓗᐊᖅᑐᒍᑦ ᑖᒻᓇ ᑐᒃᑐᓕᕆᓂᖅ ᐊᒻᒪ ᐱᓕᕆᕝᕕᒃᓴᐅᓂᐊᖅᑐᖅ ᓴᖅᑭᑦᑐᑦ ᑖᒃᑯᐊ ᑕᒪᕐᒥᒃ ᐃᓱᒪᒋᔭᐅᔭᕆᐊᓖᑦ. KIA-ᒃᑯᑦ ᑎᑎᖅᑲᓂᓴᖅᑭᑎᑦᓯᓚᐅᖅᑐᑦ ᑐᒃᑐᑦ ᒥᒃᓵᓄᑦ ᓯᕗᓪᓕᖅᐹᒥ technical meeting-ᒥ ᑲᑎᒪᑎᓪᓗᑕ. ᑎᑎᕋᖅᓯᒪᔪᖅ ᑕᐃᑲᓃᑦᑐᖅ ᒫᓐᓇ ᑭᓯᐊᓂ ᐅᖃᐅᓯᕆᓂᐊᙱᑕᕋ ᑲᑎᒪᓐᓂᑯᓂ ᑎᑎᕋᖅᓯᒪᔪᖅ ᑭᓯᐊᓂ ᐆᒥᖓ ᑐᑭᓯᖁᔨᔪᖓ. ᑐᓴᖅᑕᕋᒪ ᑭᑐᓗᑉᑖᑎᒍᑦ ᖃᐃᓯᒪᔪᑎᒍᑦ ᐅᖃᕋᑉᓯ ᑐᒃᑐᑦ ᑕᒪᒃᑯᐊ ᐅᔾᔨᕐᓇᖅᑐᑦ ᐊᒥᒃᑐᖅᓯᒪᔪᓪᓗ ᐃᓱᒪᔪᑦ, ᑭᓯᐊᓂ ᐅᔾᔨᕐᓇᕆᐊᓖᑦ ᑕᒪᒃᑯᐊ ᒪᖃᐃᑉᐸᒃᑐᑦ ᐊᖑᓇᓱᒃᑕᖅᑐᑦ ᐃᓄᐃᑦ ᖃᓄᖅ ᐃᒻᒪᖔᑕ ᐃᓄᐃᓪᓗ ᐃᓚᒌᑦ ᐅᔭᕋᒃᑕᕆᐊᓂᒃ ᐱᓕᕆᐊᖃᑎᖃᐅᒪᕙᒃᖢᑎᒃ. ᐊᒻᒪ ᑕᐃᒪ ᓇᓗᓇᐃᔭᖅᑐᖃᓚᐅᖅᓯᒪᔪᖅ ᑎᑎᖅᑲᑎᒍᑦ ᐸᕐᓇᐃᔨᒃᑯᑦ ᖁᕐᓗᒃᑐᒥ ᐊᖑᓇᓱᒃᑎᖏᓐᓂᒃ ᑕᐃᒪ ᐅᖃᐅᓯᕆᔪᒪᔭᕋ. ᐸᕐᓇᐃᔨᒃᑯᑦ ᑖᒻᓇ ᐱᓯᒪᔭᑦ ᑖᒻᓇ ᐅᐊᓕᓂᕐᒥᐅᑦ, ᑖᕙᓂ ᐅᔭᕋᒃᑕᕆᐊᑦ ᐅᓄᓗᐊᓕᖅᑐᑦ ᐊᒥᓲᓗᐊᖅᑐᑦ ᑖᕙᓂ ᐱᓕᕆᔪᑦ ᐅᔾᔨᕆᒐᑉᑎᒋᑦ ᖃᓄᕐᓗ ᐱᓕᕆᕙᒪᖔᑕ ᑕᒪᓐᓇ ᓇᓗᙱᑕᕗᑦ ᑕᐃᒪᓐᓇ ᖃᓄᐃᑦᑑᒐᓗᐊᖅᐸᑦ, ᐊᑕᐅᓯᒪᓕᐅᒥᒃ ᐱᑕᖃᙱᑦᑐᖅ, ᐊᖏᖃᑎᒌᒃᓯᒪᒐᑉᑕ ᑖᒃᑯᐊ ᐅᖃᐅᓯᕆᔭᕗᑦ ᑐᓴᐅᒪᔭᕆᐊᖃᒃᑲᓯ. ᐃᓛ ᐅᔾᔨᕆᓗᒍᓗ ᑕᒪᒃᑯᐊ ᐃᓄᐃᑦ ᐱᓕᕆᙱᑦᑐᑦ ᐊᒥᓲᓗᐊᕐᒪᑕ 17%-ᒧᑦ ᑎᑭᑦᑐᑦ. ᐄ, ᑕᐃᒪ ᐅᖃᓐᓂᕐᓂᐊᓕᖅᑎᔪᖓ ᑕᒪᓐᓇ ᐅᖃᐅᓯᕆᓂᐊᒃᑲᕗᑦ ᐋᑦᕿᒋᐊᓕᒃ ᐅᔾᔨᕈᓱᒡᓗᑕ ᐱᓕᕆᖃᑎᒋᒋᐊᖃᖅᑐᒍᑦ ᖃᓄᐃᑦᑑᓂᐊᕐᒪᖔᑦ. ᐄ, ᑖᒃᑯᐊ ᑐᑭᓯᓐᓇᙱᑦᑐᒥᒃ ᓴᖅᑭᑦᓯᔭᕆᐊᖃᙱᑦᑐᒍᑦ ᑐᑭᓯᓐᓇᖅᑐᒥᒃ, ᒪᖃᐃᑎᓄᑦ ᑐᑭᓯᔭᐅᔪᓄᑦ ᐃᓄᐃᓪᓗ ᐃᓚᒌᑦ ᐃᓚᐅᔪᒪᖕᒪᑕ ᐅᔭᕋᒃᑕᕆᐊᓂ ᒪᑦᓇ ᑕᐃᒪ. Thanks, Luigi. Any questions? Luigi, ᐊᐱᖅᑯᑏᑦ? All right. ᐄ, ᑕᐃᒪ ᑲᔪᓯᓂᐊᖅᐳᒍᑦ ᐅᓇ ᐅᖃᐅᓯᕆᓂᐊᖅᐸᕋ ᓯᕗᓪᓕᖅᐹᖅ. Slow down. ᓇᑭᒋᐊᕐᓗᓯ ᐅᖃᖅᑕᕐᓂᐊᖅᑯᓯ ᑐᓵᔩᑦ ᐅᖃᑦᓯᐊᖅᑕᕐᓂᐊᕐᒪᑦ. Being on schedule, I think we're pretty close. ᐄ, ᑖᒻᓇᓗ ᑲᑎᒪᓂᕗᑦ ᒪᓕᒡᓗᒍ ᑲᑎᒪᒋᐊᕐᓂᐊᖅᐳᒍᑦ. I guess, ᑖᒻᓇ ᑐᒡᓕᖓ. Well, it's come up in every workshop that we ᐄ, ᑲᑎᒪᓕᕌᖓᑉᑕ ᐅᓇ ᑐᓴᖃᑦᑎᐊᒃᑲᕗᑦ. ᐄ, ᐃᓕᑉᓯ ᑐᓴᖅᑕᕆᑉᓯ ᑐᒃᑐᓂᒃ ᐃᓱᒫᓗᑉᑖᖅᑐᓯ ᖃᓄᕈᓇ ᐋᖅᑭᓂᐊᖅ. ᐄ, ᐱᓕᕆᐊᕆᕙᒃᑲᕗᑦ ᐊᒃᓱᕈᕐᓇᖅᑐᔪᒐᓗᐊᖅ ᐃᒃᓯᕙᐅᑕᐅᑎᔾᔪᖓ ᐅᖃᖅᑐᓂᒃ ᖃᓄᓗᑉᑖᐃᓱᒪᔪᓂᒃ ᑐᓴᐅᒪᓕᖅᐸᒃᑲᒪ ᑭᓯᐊᓂ ᐊᖏᖃᑎᒌᒡᓗᑕ ᐃᓛᓐᓂᒃᑯᑦ ᑲᑎᒪᑦᑕᕆᐊᖃᖅᑐᒍᑦ. ᑕᒪᓐᓇ ᖃᐅᔨᒪᔾᔪᑕᐅᓂᐊᕐᒪᑦ ᐃᓱᒫᓘᑎᒋᔭᕗᑦ ᑐᒃᑐ ᒥᒃᓵᓄᑦ ᐋᖅᑭᒃᑑᓪᓗᐊᕐᓂᐊᕐᒪᑦ ᑭᓯᐊᓂ ᑖᒃᑯᐊ ᒪᖃᐃᑎᑦ ᐃᓱᒪᒋᓗᒋᑦ ᐊᕙᑎᕗᓪᓗ ᓄᓇ. ᐋᖅᑭᒃᓯᒪᔭᕆᐊᓕᒃ ᐅᕙᓂ ᐱᔪᒪᔭᕗᑦ ᖃᓄᖅ ᐱᒋᐊᒃᑲᓐᓂᖅᑑᓗᐊᖅᐱᑕ? ᖃᓄᖅ ᐱᒋᐊᒃᑲᓐᓂᖅᑑᓗᐊᖅᐱᑕ ᐱᔪᒪᔭᓯ, ᑲᑎᒪᔭᖅᑐᕈᑎᒋᔭᓯ ᑐᓴᐅᒪᔭᕋᓗᐊᒃᑲ ᐊᓯᙳᕆᐊᓕᒃ ᖃᓄᖅ ᐊᖏᖃᑎᒌᒡᓗᓯ ᐱᓕᕆᔭᕆᐊᖃᕋᓗᐊᖅᑐᓯ. ᑖᒻᓇ ᑭᕙᓪᓕᖅ, ᐊᑉᓗᒥᐊᓚᐅᕐᓂᐊᖅᑎᒍ ᑭᕙᓪᓕᕐᒥᐅᑦ ᐆᒪ ᐊᕕᒃᑐᖅᓯᒪᔪᖅ ᐅᖃᐅᓯᒃᓴᐃᑦ ᑎᑭᓯᒪᔪᖃᙱᒻᒪᑦ. QIA. Thanks. Stephen Lonsdale, ᕿᑭᖅᑕᓂ ᑲᑐᔾᔨᖃᑎᒌᑦ. ᑕᐃᒪ ᐊᖓᔪᖅᑳᕗᑦ ᒫᓐᓇ ᐃᖏᕐᕋᒪᑦ ᐅᖃᕈᑎᑦᑕᕐᓂᐊᒐᕋ ᖁᔭᓐᓇᒦᒃ. ᑖᒻᓇ ᐋᖅᑭᒃᒥᒐᕝᕕᐅᒃ ᑲᑎᒪᕕᐅᓂᐊᖅᑐᑦ ᑐᙵᓱᒋᑦᓯ ᐃᖃᓗᖕᓄᑦ. ᑖᒻᓇ ᓂᐱᒃᑯᐃᓇᖅ ᐅᖃᐅᓯᕆᓂᐊᒐᕋ ᐅᑯᓂᖓ ᐅᖃᐅᓯᖃᕐᓂᐊᖅ. ᐃᓚᖏᑦ ᕿᑭᖅᑕᓂ ᑖᒻᓇ ᐊᑐᕈᒪᔭᖓ ᑐᒃᑐᑦ ᒥᒃᓵᓄᑦ ᒪᕐᓗᖓᓗ. ᓄᓇᑉ ᐊᑐᓕᕈᒫᕐᓂᖅ ᐋᖅᑭᒃᓱᕐᓂᖓ ᓄᓇᓕᖕᓄᑦ ᑎᑭᑦᑕᓚᐅᕋᑉᓯ. ᐊᒻᒪ ᑖᒻᓇ ᑭᖑᓪᓕᖅᐹᖅ ᑖᒃᑯᐊ ᐊᐱᖅᑯᑎᒃᓴᑦ ᓴᓂᒃᓴᓗᐊᕐᒥᐅᑦ ᐅᖃᕈᑎᓗᒋᑦᑕᐅᖅ ᐃᓱᒫᓗᒋᔭᐃᑦ. ᑖᒻᓇ ᓯᕗᓪᓕᖅᐹᖅ ᐅᓇ. ᑖᒻᓇ ᑐᒃᑐᓂᒃ ᒥᐊᓂᖅᓯᓐᓂᖅ ᐊᕙᑎᒥ ᓄᓇᒥ. ᑭᑐᓗᑉᑖᑦ ᑐᓴᐅᒪᔪᑦ, ᑭᖑᓪᓕᕐᒥ ᑲᑎᒪᒐᕝᕕᒃ ᐅᖃᐅᓯᕆᔭᐅᓚᐅᕐᓂᐊᖅᑐᖅ October-ᒥ. ᕿᑭᖅᑕᓂ ᑲᑎᒪᔨᑦ ᐊᒻᒪ ᕿᑭᖅᑕᓂ ᐆᒪᔪᓕᕆᔨᒃᑯᑦ ᐊᕙᑎᓕᕆᔨᒃᑯᓗ ᐅᖃᐅᓯᖃᓚᐅᕐᒪᑕ ᑐᒃᑐᑦ ᖃᓄᖅ ᒥᐊᓂᕆᔭᐅᒃᑲᓐᓂᕋᔭᕐᒪᖔᑕ ᑕᐃᑲᓂ, ᐱᖁᔨᕗᖓᖑᔪᖅ ᑖᒻᓇ ᐊᓂᒍᓚᐅᖅᑐᖅ ᑖᒻᓇ ᐊᐅᓚᔪᖅ ᑐᒃᑐᓂᒃ ᒥᐊᓂᖅᓯᔪᖅ ᑕᐃᒪᐃᖁᑉᓗᒍ. ᑖᒻᓇ ᐅᑎᕐᓇᖅᑐᖅ ᒫᓐᓇᓚᒃᓯᓇᖅ ᐋᖅᑭᓚᙱᑕᕗᑦ ᐱᓕᕆᐊᕆᓗᒍ ᑭᓯᐊᓂ. ᑕᐃᑲᓂ ᐅᖃᐅᓯᖃᖅᑎᔪᑕ, ᓄᓇᑉ ᐊᑐᓕᕈᒫᖅ ᑕᖓᓴᖅᑭᑉᐸᑦ ᑖᒃᑯᓄᖓ ᑐᒃᑐᓄᑦ ᐅᑎᕐᓂᐊᕐᒥᔪᖅ ᒥᐊᓂᕆᔭᐅᓐᓃᓄᑦ. ᑖᒻᓇᓗ ᐃᓚᖓ ᐊᑐᓕᕈᒫᖅᑐᖅ ᐋᖅᑭᒃᓯᒪᔪᖅ ᖃᓄᐃᑦᑑᖕᒪᖔᑦ 2013 ᑲᑎᒪᑎᓪᓗᑕ ᑖᒻᓇ ᐅᖃᐅᓯᕆᔭᐅᓚᐅᖅᓯᒪᔪᖅ ᑖᒃᑯᐊᓗ ᓄᓇᓖᑦ ᐅᖃᖅᑎᑕᐅᓚᐅᖅᑐᑦ ᖃᓄᖅ ᐋᖅᑭᒃᓯᒪᔪᒥᒃ ᑕᑯᔪᒪᖕᒪᖔᑕ ᐅᑉᓗᒥ ᑕᒪᓐᓇ ᑕᐃᒪᓴᖅᑭᑉᐳᖅ. ᑖᒻᓇᓗ ᓱᓕ ᑐᓴᕈᐊᖅᖢᑎᒃ ᐃᓱᒪᓇᕐᓕᐊᑦ ᓄᓇᓖᑦ ᐱᓗᐊᖅᑐᒥᒃ ᑐᒃᑐ ᒥᒃᓵᓄᑦ ᐅᕙᓂ ᑐᒃᑐ ᖃᓄᐃᓐᓂᖏᑦ ᑐᓴᓚᐅᕐᓗᒋᑦ ᖃᓄᖅ ᐋᖅᑭᔫᓪᓗᐊᕐᒪᖔᑕ ᕿᑭᖅᑕᓂ ᐃᓄᐃᑦ ᑲᑐᔾᔨᖃᑎᒌᑦ ᓄᓇᓕᖕᓂᒃ ᑐᓴᐅᒪᖁᔨᓪᓚᕆᒃᑑᒐᓗᐃᑦ. ᑖᒃᑯᐊ ᐃᓄᐃᑦ ᑲᑎᒪᔭᖅᑐᖅᑐᑦ ᓈᓚᓚᐅᕐᓗᒋᑦ ᐃᓄᐃᑦ ᓄᓇᖃᕐᓂᐊᓂ. ᑕᐃᒪᓂ ᑖᒻᓇ ᓯᕗᓪᓕᖅᐹᖑᔪᖅ ᑲᑎᒪᔾᔪᑎᒋᓚᐅᕋᑉᑎᒍ, ᑖᒃᑯᐊ ᐱᖓᓱᔪᑦ ᐊᑐᓕᕈᒫᕐᓂᕋᖅᑕᐅᔪᑦ. ᑐᓴᖅᑕᓕᕋᑉᑎᒋ ᓇᓕᐊᒃ ᐊᑲᐅᒻᒪᖔᑦ, ᑭᓯᐊᓂ ᐃᓄᐃᑦ ᐱᔪᒪᔭᖏᑦ ᑕᒪᒃᑯᐊ ᓴᖅᑭᐅᒪᔭᕆᐊᖃᖅᑐᑦ ᓄᓇᐅᑉ ᐊᑐᕐᓂᖓᓄᑦ. ᕿᑭᖅᑕᓂ ᑲᑐᔾᔨᖃᑎᒌᑦ ᓄᓇᓕᖕᓄᑦ ᐅᑎᓚᐅᖅᑐᔅᓴᓂᒃᓴᓗᐊᕐᒥᑦ. ᑕᐃᒃᑯᐊ ᐊᐱᖅᓱᐃᓇᒃᑲᕗᑦ ᖃᓄᖅ ᐃᓱᒪᒻᒪᖔᑕ ᑕᑲᓇᓂ ᕿᑭᖅᑕᒥ. ᑖᒃᑯᐊ ᐸᕐᓇᐃᔨᒃᑯᑦ ᐃᓚᐅᖁᓚᐅᕋᓗᐊᒃᑲᕗᑦ ᑭᓯᐊᓂ ᐃᓚᐅᓂᖅ ᐊᔪᓚᐅᖅᑐᑦ ᑕᑲᓄᙵᕆᐊᕋᑉᑕ ᐊᒥᓱᓂᓛᒃ ᑐᑭᓯᐅᒪᖃᑎᖏᓐᓂᕗᑦ ᐊᒥᓲᓗᐊᓚᐅᕐᒪᑕ. ᑖᒃᑯᐊᓗ ᓄᓇᓕᕆᔩᑦ ᓄᓇᓕᖕᓂ ᑲᑎᒪᔨᐊᓛᑦ ᒪᖃᐃᑎᓪᓗ ᐊᖑᓇᓱᒃᑎᒃᑲᓗᒥ ᕼᐋᒻᓚᖏᓪᓗ ᓄᓇᓖᓪᓗ ᑖᒃᑯᐊ ᖃᓄᐃᑦᑑᒻᒪᖔᑕ ᑐᓴᐅᒪᑎᑦᓯᓇᕐᒪᑦ ᐅᑉᓗᒥᒧᑦ ᑎᑭᓪᓗᒍ. ᐃᓛ ᑕᒪᓐᓇ ᐅᔾᔨᕐᓇᓚᐅᖅᑐᖅ ᑖᒃᑯᐊ ᑕᐃᔭᐅᓯᒪᔪᑦ ᓇᓗᓇᐃᔭᖅᓯᒪᔪᑦ ᓈᓛᓂᙱᓚᐅᕐᓂᕐᒪᑕ ᓄᓇᓕᖕᓂ, ᓄᓇᓖᑦ ᐃᓚᖏᑦ ᐱᔪᒪᔭᖏᑦ ᑕᐃᔭᐅᑦᑕᓚᐅᕐᓂᖏᒻᒪᑕ ᐊᐱᖅᑯᑎᑦ ᐅᑯᐊᖑᕙᔪᑦ. ᐅᓇᓲᖅ ᓄᓇᙳᐊᖅ ᑖᒃᑯᐊ ᑕᑯᓚᐅᖅᓯᒪᙱᑕᕗᑦ. ᓄᓇᓕᕆᓂᐅᑉ ᒥᒃᓵᓄᑦ ᐊᑐᓕᕈᒫᖅᑐᑦ ᓄᓇᙳᐊᓕᕆᓂᐅᑉ ᐃᓄᐃᑦ ᓄᓇᖏᑦ ᐱᓗᐊᖅᖢᒋᑦ ᐅᓇ ᑎᑎᕋᖅᓯᒪᔪᖅ ᑭᐊ ᑎᑎᕋᒐ. ᑖᒃᑯᐊ 2013-ᒥ ᑐᓴᐅᒪᔾᔪᑎᒃᓴᑦ ᑕᐃᓚᐅᒃᑲᓯ ᖃᓄᖅ ᑕᐃᒪᐃᓕᕙᑦ. ᓄᓇᓖᑦ ᓱᓕ ᐊᒥᓱ ᐅᕐᓂᒋᐊᖃᒃᑲᕗᑦ ᓄᓇᑉ ᐊᑐᕐᓂᕈᒫᖅᑕᖓ ᐊᑐᒐᐅᔪᒫᖅᖢᓂ. ᑕᐃᒪ ᓂᕆᐅᒃᑐᒍᑦ ᑖᒃᑯᐊ ᐊᐱᖅᑯᑕᐅᓚᐅᖅᑐᑦ ᑕᐃᒪᐃᑦᑐᒥᒃ ᑐᓴᒃᑲᓐᓂᕐᓂᐊᖅᑰᕐᒥᔪᒍᑦ, ᓄᓇᓖᑦ ᐃᓚᖏᑦ ᑐᓴᐅᒪᑎᑕᐅᑦᓯᐊᙱᔾᔪᑎᒃ ᐱᓕᕆᔾᔪᑎᔭᐅᓂᕋᖅᑕᓚᐅᕐᓂᕐᒪᑕ. ᑖᒃᑯᐊ ᑖᒃᑯᒥᖓ ᐋᖅᑭᒃᓱᐃᕙᓪᓕᐊᑎᔾᔪᓯ. Thanks, Stephen. And just to forestall any comments about process, I'm gonna ᑖᒃᑯᐊ ᑕᐃᒪᓐᓇ ᐅᖃᐅᓯᕆᔪᒪᒃᑲᓯ ᑭᖑᕙᕆᐊᓚᐅᕐᓂᐊᖅᐳᑦ, ᓴᖅᑭᑦᓱᒫᕋᓗᐊᕐᒥᔪᑦ ᑭᓯᐊᓂ ᐅᑎᕐᕕᒋᔪᒫᒃᑲᕗᑦ ᑕᐃᒪᐃᑦᑐᖅ ᐅᖃᐅᓰᑦ. Mr. Chair, thank you for the opportunity. You talked about, ᑖᒻᓇ. Could you introduce yourself, please? Thank you. Luigi Torelli, ᕿᑎᕐᒥᐅᑦ ᐃᓄᐃᑦ ᑲᑐᔾᔨᖃᑎᒌᖏᑦ. ᐊᐱᖅᑯᑎᒋᔪᔭᒃᑲ ᐅᖃᕐᓂᒋᐊᖅᑎᔪᖓ, ᐅᖃᖅᑎᔪᖓ. ᑖᒃᑯᐊ ᓱᓕᙱᑦᑑᔮᖅᖢᑎᒃ ᑭᐅᓚᐅᕐᒪᑕ ᑭᓯᐊᓂ ᑐᓴᐅᒪᖁᔨᔪᒍᑦ ᐃᒃᐱᒃᓵᓂ ᐃᓛ ᐊᕐᓛᓂ ᐊᐅᔭᒃᑯᑦ ᑲᑎᒪᓕᖅᑎᔾᔪᓯ ᐱᒋᐊᖅᑕᓕᖅᑎᔪᑕ. ᑐᑭᓯᖁᔨᔪᒍᑦ ᑐᒃᑐᓂᒃ ᒥᐊᓂᖅᓯᕕᐅᓂᐊᖅᑐᓂᒃ ᐊᐅᓚᔫᔭᕆᐊᓖᑦ ᑐᒃᑐᓂᒃ ᒪᓕᒃᑑᓗᑎᒃ. ᑖᒃᑯᐊ ᐅᖃᐅᓯᕆᓚᐅᒃᑲᕗᑦ ᑐᑭᓯᐊᐅᔪᔭᙱᒻᒪᑕ. ᑐᒃᑐᒥᒃᓵᓄᑦ ᐅᖃᐅᓯᖃᖅᑕᖅᑎᔪᑕ ᑐᑭᓯᑎᑦᓯᒋᐊᖅᑕᕐᓂᐊᖅᑐᖓ ᑐᑭᓯᐊᐅᙱᑦᓴᕌᖓᒪ. So it's clear it wasn't necessarily a criticism of any one party. It's, ᓇᐅᒃ ᑕᐃᒪᐃᑦᑐᒥᒃ ᐱᓂᓗᙱᒃᑲᓗᐊᖅᑎᒍᑦ ᑐᑭᓯᓂᕐᓗᒐᐅᓐᓂᕈᒪ ᐅᔾᔨᕈᓱᒃᑐᖓ ᐱᔪᒪᔪᑦ ᐅᖃᕈᐊᖅᑐᑦ ᐊᒥᓲᖕᒪᑕ, ᒥᐊᓂᕆᔭᐅᔭᕆᐊᓖᓪᓗ ᑖᒃᑯᐊ ᐃᓂᖅᑎᒐᐅᔭᕆᐊᓖᑦ ᐊᒥᓲᑦᑕᖅᖢᑎᒃ ᑭᓯᐊᓂ ᑕᒪᒃᑯᐊ ᐅᖃᐅᓯᕆᔭᕗᑦ ᑐᑭᓯᓐᓇᖅᑑᓗᒋᑦ ᐋᖅᑭᒋᐊᓖᑦ, ᐱᐅᓂᖅᓴᒥᒃ ᐊᐅᓚᑦᓯᔭᕆᐊᖃᖅᑐᒍᑦ ᑲᑎᒪᑎᑦᓯᔪᑎᒍᑦ ᑭᓯᐊᓂ ᑕᐃᒪᐃᒃᑲᓗᐊᖅᐸᑦ ᐊᑲᐅᙱᑦᑐᑦ ᓴᖅᑭᑐᐃᓐᓇᖅᑕᕐᓂᐊᖅᑐᑦ. I'm gonna call a break right now. We're gonna try ᑕᐃᒪᓐᓇ ᓄᖅᑲᓚᐅᕐᓂᐊᖅᑕ ᐃᓂᑭᓗᐊᖅᑑᖕᒪᑦ ᑕᒪᓐᓇ ᑲᑎᒪᕝᕕᒃ ᖃᓄᖅ ᐋᖅᑭᒃᑲᓐᓂᖅᑑᓪᓗᐊᕐᓂᐊᕐᒪᖔᑉᑎᒍ ᖃᐅᔨᒋᐊᒃᑲᓐᓂᕐᓂᐊᖅᑕ. So let's take 15 minutes. 15 minutes ᓄᖅᑲᖓᓚᐅᖅᑕ. Okay, thank you, Peter Kapuna. Our chair couldn't be here. Peter Kapuna, QIA. ᑭᕙᐅᑕᓄᑦ ᑐᒡᓕᐅᔪᖓ ᕿᑎᕐᒥᐅᓂ. In the past couple of years, ᑖᒃᑯᐊ ᐊᕐᓛᓂ ᐅᖓᑖᓂᓗ ᐊᒃᓱᕈᖅᖢᑕ ᑎᒥᐅᓕᖅᑐᒍᑦ ᑐᒃᑐᓂᒃ ᐅᖃᐅᓯᖃᖅᖢᑕ ᑕᒪᒃᑯᐊᓐᓈᓚᒍᐊᖅᑐᑦ ᐅᖃᐅᑎᕙᒃᖢᒋᑦ ᐱᓕᕆᖃᑎᕗᑦ ᐊᒻᒪ ᐊᖑᓇᓱᒃᑏᑦ ᓄᓇᓕᖕᓂ ᑐᓴᖅᑎᑕᐅᖏᓐᓇᖅᑕᖅᑐᒍᑦ ᐅᔭᕋᒃᑕᕆᐊᑦ ᑕᒪᒃᑯᐊᓗ ᓇᓪᓗᐃᑦ KWB ᐅᑯᓂᖓ ᐃᓱᒫᓗᒃᑐᖅ, HTO-ᒃᑯᑦ ᑖᒃᑯᐊ, ᑖᕙᓂ ᐃᑲᔪᖅᑐᐃᓚᖏᑦᑐᑦ ᐅᔭᕋᒃᑕᕆᐊᑦ ᐱᓗᐊᓕᖅᐸᑕ ᑕᒪᒃᑯᐊ ᐊᒃᑐᕆᔭᕗᑦ ᐊᐱᖅᑯᑎᒋᔾᔪᒋᑦ ᐱᓕᕆᕙᒃᑖᑉᑕ, ᐄ, ᑖᒃᑯᐊ ᓄᓇᕗᑦ ᑲᕙᒪᐃᑦ ᒥᐊᓂᖅᓯᓂᓗᒃᑕᕐᒪᑕ ᑐᒃᑐᓂᒃ ᖁᔭᓐᓇᒦᖑᔪᓯ. KIWB ᑖᒃᑯᐊ ᐃᑲᔪᖅᑐᕙᒃᒪᑕ ᑐᒃᑐᓂᒃ ᐅᖃᐅᓯᖃᓕᕌᖓᑉᑕ. NPC RWO-ᒃᑯᓗ HTOs ᓄᓇᕗᒻᒥᓗ ᐆᒪᔪᓕᕆᔭᕐᔪᐊᒃᑯᑦ. ᑖᒻᓇ ᑐᑭᓯᐅᒪᔪᐃᑦ ᐸᕐᓇᐃᔨᒃᑯᑦ ᓄᓇᑉ ᐊᑐᕐᓂᕆᔪᒫᖅᑕᖓᓂᒃ ᐋᖅᑭᒃᓱᐃᔨᑦ, ᓱᓇᑐᐃᓐᓇᕐᒧᑦ ᐊᑐᕈᒫᖅᑎᓪᓗᒍ. ᑐᑭᓯᖁᔭᑉᓯ. ᑖᒃᑯᐊ ᑐᒃᑐᖃᕐᓂᕆᔭᕗᑦ, ᒥᐊᓂᕆᔭᐅᔭᕆᐊᓖᑦ ᐅᔭᕋᒃᑕᕆᐊᓂᑦ. ᓇᓪᓗᐃᑦ ᐱᓗᐊᖅᑐᓂᒃ. ᑐᒃᑐᑦ ᓂᕿᕗᑦ. ᐊᒦᓪᓗ ᐊᓐᓄᕌᕗᑦ. ᐃᓄᐃᑦ ᑕᒪᒃᑯᐊ ᑐᒃᑐᑦ ᐊᑐᓪᓚᕆᒐᐃ. ᑐᒃᑑᑎᖃᕆᐊᖃᖅᑐᒍᑦ ᒪᖃᐃᑦᑑᓗᐊᕐᓗᒋᑦ. ᖁᔭᓐᓇᒦᒃ. Thank you, Peter. Any questions? ᑭᓇᓗ ᐊᐱᖅᓱᕐᓂᐊᖅ, ᑭᓇ ᐅᔾᔨᕈᓱᒃᐸ? All right. Qikiqtani Wildlife Board. ᕿᑭᖅᑕᓂ ᐆᒪᔪᓕᕆᔨᑦ. Jackie Price, ᕿᑭᖅᑖᓗᖕᒥ ᐆᒪᔪᓕᕆᔨᑦ. ᐅᑯᓂᖓ ᐅᖃᐅᓯᖃᒐᔮᖕᓂᐊᖅᑐᖓ ᓇᐃᑦᑑᒐᓗᐃᑦ ᑎᒥᖁᑎᒋᔭᒃᑲ ᐱᔾᔪᑎᒋᓗᒋᑦ. ᑕᐃᒪ ᐅᖃᕆᐊᙱᑦᑐᖓ ᓱᓕ ᑭᓯᐊᓂ ᐱᓕᕆᔨᐅᔪᖓ ᑲᑎᒪᔨᐅᙱᑦᑐᖓ. ᐄ, ᑎᑭᓐᓂᕆᓛᔪᓚᐅᕐᒪᑕ ᑲᑎᒪᔨᕗᑦ. ᐃᓛ ᐅᒥᖓ ᐅᖃᐅᓯᖃᖅᑑᓗᐊᕋᓗᐊᖅᑐᖓ ᑎᓕᔭᐅᓯᒪᒐᒪ ᑲᑎᒪᔨᓄᑦ ᐅᑯᓂᖓ. ᐅᓇ ᐅᖃᐅᓯᕆᔭᐅᔪᖅ ᑖᒃᑯᐊ ᑐᓴᐅᒪᓂᕗᑦ ᒪᓕᒃᖢᒋᑦ ᓄᓇᓕᖕᓂ ᒪᖃᐃᑎ ᐊᖑᓇᓱᒃᑎᑦ ᑐᓴᐅᒪᔭᕗᑦ ᒪᓕᒃᖢᒋᑦ. ᐃᓛ ᐅᑯᐊ ᒫᓐᓇ ᐅᑯᐊᖑᓚᐅᕐᓂᐊᖅᑐᑦ. ᓄᓇᕗᒻᒥ ᐃᓛ ᓄᓇᓕᖕᓂ ᒪᖃᐃᑎᓄᑦ ᐊᖑᓇᓱᒃᑎᖃᖅᑭᑎᑕᐅᓯᒪᔪᑦ. ᑖᒃᑯᐊ ᐃᓄᖕᓂᒃ ᐱᔾᔪᔾᔨᔪᑦ ᓄᓇᕗᒻᒥᐅᓂᒃ. ᐃᓄᐃᑦ ᐅᑯᐊ ᐃᓚᐅᔫᓪᓗᐊᖅᑐᑦ ᐃᓅᒃᐸᑕ 60 ᖁᓛᓂ ᐅᑭᐅᖃᖅᐸᑕ. ᑖᒃᑯᐊ ᑲᑎᒪᔨᑦ ᐅᖃᐅᓯᕆᕙᒃᑕᖏᑦ ᐅᕙᑉᑎᓄᑦ ᑎᑭᑉᐸᒃᑐᑦ ᐅᑯᓂᖓ ᐅᖃᐅᓯᓖᑦ ᐆᒪᔪᓂᒃ ᐱᓗᐊᖅᑐᒥᒃ ᐊᕙᑎᑉᓗᒥᒃᓵᓄᑦ. ᐊᐱᖅᑯᑎᓪᓗ ᑕᒪᒃᑯᐊ ᒥᐊᓂᖅᓯᕕᐅᓇᔭᖅᑐᑦ ᒪᖃᐃᑎᓪᓗ ᑖᒃᑯᐊ ᐃᓱᒫᓗᒋᔭᐃ. ᐅᖃᐅᓯᕆᔭᓯ ᖃᐅᔨᒪᔭᕗᑦ, ᑐᓴᐅᒪᔭᕗᑦ. ᐃᓄᐃᑦ ᐅᔾᔨᕈᓱᒃᑐᑦ ᒥᐊᓂᕆᔭᐅᔭᕆᐊᓖᑦ ᐅᖃᖅᑐᑦ ᑐᒃᑐᓂᒃ ᒥᐊᓂᖅᓯᕕᒃᑕᖃᕆᐊᓖᑦ. ᐃᓛ ᑖᒃᑯᐊ ᐅᖃᐅᓯᕆᙱᑕᒃᑲ. QWB ᐅᑭᐅᑕᒫᖅᓯᐅᒻᒥ November 2015-ᒥ. ᕿᑭᖅᑖᓗᒃ Wildlife Board ᐱᖁᔨᕗᖔᖅᑐᒥᒃ ᖄᖏᖅᑎᑦᓯᓚᐅᖅᑐᑦ ᐱᓗᐊᖅᑐᒥᒃ ᑐᒃᑐᑦ ᒥᐊᓂᕆᔭᐅᔭᕆᐊᖃᕐᓂᖏᓐᓄᑦ. ᐅᑯᐊ ᓄᓇ ᓇᒡᓛᑦᑕᐃᔭᐅᔪᑦ ᓄᕐᕆᕝᕖᑦ ᑐᒃᑐᑦ ᐊᑐᖅᐸᒃᑕᖏᑦ ᓇᓪᓗᐃᑦ. ᐃᓛ ᑕᒪᓐᓇ ᑐᑭᓯᓐᓇᕋᓗᐊᖅᐸᒃᑲ. The importance of this stance cannot ᐅᓇ ᐅᑎᕐᓇᖅᑐᖅ ᑖᒃᑯᐊ ᐃᓱᒫᓗᒋᔭᕗᑦ ᒥᑭᔫᓗᒋᑦ ᑐᑭᓯᑦᑕᐃᓕᓐᓇᖅᐳᑎᑦ ᐊᖏᓅᔪᑦ. ᐃᓄᐃᑦ ᑕᑯᓯᒪᓕᖅᑐᑦ ᐅᔭᕋᒃᑕᕆᐊᓂᒃ ᐊᐅᓚᔪᓂᒃ ᓇᓂᓕᒫᑦ. And they've witnessed ᑕᑯᔪᑦ ᑖᒃᑯᐊ ᐱᓕᕆᐊᖑᓕᕋᓗᐊᖅᖢᑎᒃ ᐅᒃᑯᐊᖅᑐᐃᓐᓇᖅᐸᒃᑐᑦ ᐊᑲᐅᙱᑦᑑᒪᖕᒪᑕ ᐃᓚᖏᑦ. In the Qikiqtaaluk, ᕿᑭᖅᑖᓗᖕᒥ ᐅᑯᐊ ᐊᑐᒃᑲᕗᑦ. Three main caribou populations, ᑖᒃᑯᐊ ᑐᒃᑑᑎᒋᔭᕗᑦ ᑕᒫᓃᓛᒃ Peary, Baffin Island, ᐊᒻᒪ Reindeer ᓴᓂᕿᓗᐊᕐᒥ. We are aware that ᖃᐅᔨᒪᔪᒍᑦ ᑐᑭᓯᔪᒍᑦ ᑎᒥᐅᔪᑦ ᐃᓚᖏᑦ. Have created further subpopulations. ᐄ, ᑕᒪᒃᑯᐊ ᐃᑲᔪᖅᑐᐃᕙᒃᑐᑦ ᑎᒥᐅᔪᑦ ᐃᓚᖏᑦ. QWB ᐅᑯᓂᖓ ᓴᙱᔪᒥᒃ ᑐᑭᓯᖁᔨᔪᑦ ᑐᒃᑐᑦ ᒥᒃᓵᓄᑦ ᑕᒪᓐᓇ ᑐᓴᐅᒪᕙᒃᑲᓗᐊᕈᑦᑕ ᓄᓇᕗᑦ ᒐᕙᒪᖏᑦ ᑐᑭᓯᕕᒋᔪᒪᕙᒃᖢᒋᑦ. While not ideal, that doesn't sway ᐃᓛ ᑖᒻᓇ ᓄᖅᑲᖓᔾᔪᑎᒋᙱᑕᕗᑦ ᑎᒥᐅᓪᓗᑕ. Deep belief that ᐅᒃᐱᕈᓱᓪᓚᕆᒃᑐᒍᑦ ᓄᓇᓖᑦ ᖃᐅᔨᒪᔪᑦ ᐊᕙᑎᒥᓂᒃ. ᑖᒃᑯᐊᓗ ᒥᐊᓂᕆᕝᕕᒋᖁᔭᐃᑦ ᖃᐅᔨᒪᔭᐃᑦ. In preparation for the public hearing, ᐄ, ᐋᖅᑭᒃᓱᐃᑎᔾᔪᑕ ᐃᓅᓕᒫᓂᒃ ᑲᑎᒪᑎᑦᓯᓂᐊᖅᑎᔾᔪᓯ. And we are working with co-management QWB ᑖᒃᑯᐊᓗ ᐱᓕᕆᖃᑎᒋᕙᒃᑲᕗᑦ ᐋᖅᑭᒃᓱᐃᔭᒍᑦ ᑲᑎᒪᓐᓂᐅᔪᒫᖅᑐᒥᒃ ᑕᒫᓂ ᕿᑭᖅᑖᓗᖕᒧᑦ ᑐᕌᖓᔪᒥᒃ ᑐᒃᑐᑦ ᒥᒃᓵᓄᑦ. We plan to have areas identified on a map. ᐄ, ᓇᓗᓇᐃᔪᒫᖅᑐᒍᑦ ᓄᓇᙳᐊᓚᕆᓗᑕ ᓇᓃᒻᒪᖔᑕ June-ᒥ ᑲᑎᒪᓕᕈᑉᑕ. And this work will be further supported by ongoing ᐄ, ᑖᒻᓇᓗ ᐱᓕᕆᐊᕆᔭᕗᑦ ᓇᓗᓇᐃᔭᖅᓯᒪᔪᖅ ᑖᒃᑯᐊ ᓄᓇᓕᖕᓂ ᐊᖑᓇᓱᒃᑎᑦ ᑲᑎᒪᓐᓂᖅ ᐱᔪᒪᔭᖏᑦ ᖃᐅᔨᒪᒐᑉᑎᒋ ᐃᓄᓕᒫᖅᑎᑦᓯᓕᕈᑉᓯ, ᑲᑎᒪᔭᖅᑐᑎᑦᓯᓕᕈᑉᓯ. ᑖᒃᑯᐊ ᐊᒥᓱᑦ ᐅᖃᐅᓯᕆᕙᒃᑲᕗᑦ ᐊᒥᓲᓗᐊᖅᑐᑦ ᑐᑭᓯᔭᐅᔭᕆᐊᓖᑦ. I will say that I cannot wait for this public hearing. ᓂᕆᐅᓪᓚᕆᒃᑐᖓ ᑕᐃᑯᖓ ᐃᓄᓕᒫᖅᓯᐅᑎᓂᒃ ᑲᑎᒪᑎᑦᓯᓕᕈᑉᓯ, ᑕᐃᑲᓂ ᑐᑭᓯᖁᔭᒐᑉᑕ ᐃᓱᒫᓗᒋᔭᑉᑎᓐᓂᒃ, ᖁᕕᐊᓱᒃᑐᖓᓗ ᐊᒥᓱᓂᒃ ᑲᑎᒪᔭᖅᑐᖅᑎᑦᓯᓂᐊᕐᓂᕋᕋᑉᓯ ᓄᓇᓕᖕᓂᒃ, ᑕᐃᑲᓂ ᑲᑎᒪᓕᕈᑉᑕ ᐅᔾᔨᕐᓇᖅᑐᓂᒃ ᑲᑎᒪᔪᒫᖅᑯᕋᑉᑕ ᐊᑲᐅᔪᒥᒡᓗ ᐋᖅᑭᓪᓗᑕ ᓱᓇ ᐊᑐᕋᔭᕐᒪᖔᑦ ᑕᐃᑲᓂ ᐃᓄᓕᒫᓂᒃ ᑲᑎᒪᑎᑦᓯᓕᕈᑉᓯ, ᓈᓚᒃᑎᑦᓯᓕᕈᑉᓯ. ᓄᓇᓕᖕᓂ ᑖᒃᑯᐊ ᑲᑎᒪᔭᖅᑐᖁᔭᐅᔪᒫᖅᑐᑦ ᓈᓚᒍᒫᖅᐸᓯ ᑕᐃᑲᓂ. And in closing, my last ᑕᐃᒪ ᐅᓇ ᑭᖑᓪᓕᖅᐹᖅ. QWB ᐅᑯᓂᖓ ᑐᑭᓯᐅᒪᔪᖅ ᑕᒪᓐᓇ ᓄᓇᖅ ᐊᑐᕐᓂᕈᒫᖅᑕᖓ ᐱᒋᐊᓵᖅᑐᖅ. ᐋᖅᑭᒋᐊᓕᒃ, ᐅᖃᐅᓯᕆᔭᐅᔭᕆᐊᓕᒃ ᑕᒪᓐᓇ ᐅᖃᐅᓯᕆᔭᐅᑎᓪᓗᒍ ᐱᕙᓪᓕᐊᒪᒋᓐᓇᕐᓂᐊᖅᑐᖅ. Concerns have been raised about the ᐃᓱᒫᓗᒍᑎᒋᔭᐅᔪᑦ ᑖᒃᑯᐊ ᐅᖃᐅᓯᕆᓂᐊᒃᑲᕗᑦ ᖃᓄᖅ ᐋᖅᑭᖕᓂᐊᕐᒪᖔᑕ. This is not possible at this ᐃᓛ ᐅᕙᓂ ᐋᖅᑭᓚᙱᑦᑑᒐᓗᐊᖅ ᐱᒋᐊᖅᑑᓗᐊᖅᑐᒍᑦ, ᕿᑭᖅᑖᓗᖕᒥᓕ ᑲᑎᒪᔨᑎᒍᑦ ᑎᒥᐅᑎᒍᑦ, ᐃᖏᕐᕋᓱᐊᕋᓗᐊᕋᑉᑕ ᑖᒃᑯᐊ ᐸᕐᓇᐃᔨᒃᑯᑦ ᐋᖅᑭᖁᔨᕐᓗᑎᒃ ᕿᓂᖅᑐᑦ, ᐊᓯᙳᖅᑑᓗᐊᖅᑐᑦ ᑲᑎᒪᓐᓂᕆᓚᐅᒃᑲᕗᑦ, ᑖᒻᓇ ᐊᑐᕆᐊᕈᒫᒃᑲᕗᑦ ᓄᓇᖅ ᐊᑐᕐᓂᕆᔪᒫᖅᑕᖓ ᐋᖅᑭᒃᓯᒪᔫᓪᓗᐊᖅᑐᖅ. ᑕᐃᒪ ᐅᔾᔨᕈᓱᖁᔨᔪᒍᑦ ᑲᑎᒪᑎᓪᓗᑕ ᐅᕙᓂ ᖃᓄᖅ ᐃᓱᒪᓂᐊᕐᒪᖔᑉᑕ ᓄᓇᓖᑦ ᐱᔾᔪᑎᓗᒋᑦ ᐅᖃᐅᓯᕆᑦᑕᕐᓗᒋᓪᓗ QIA ᑖᒃᑯᐊ ᐅᔾᔨᕆᓚᐅᖅᑕᖏᑦ ᓄᓇᓕᖕᓄᑦ ᐃᖏᕐᕋᕙᒃᑲᑉᑕ ᓈᓚᒃᖢᒋᓪᓗ ᐱᔪᒪᔭᖏᑦ. ᑕᐃᒪ ᓄᓇᓖᑦ ᐅᔾᔨᕆᔭᕆᐊᖃᒃᑲᕗᑦ ᑖᒃᓱᒥᖓ ᑲᑎᒪᓐᓂᒃᑯᑦ ᓄᓇᕗᑦ ᐊᑐᕐᓂᕆᔪᒫᖅᑕᖓ ᐋᖅᑭᒃᐸᓪᓕᐊᓕᖅᐸᑦ ᖃᓄᐃᓐᓂᐊᕐᒪᖔᑦ. ᓄᓇᕗᒻᒦᓐᓇᐅᙱᑦᑐᖅ ᑭᓯᐊᓂ ᓄᓇᕗᓕᒫᑦ ᓱᓇᑐᐃᓐᓇᐃᑦ ᑐᕌᖓᔪᑦ ᓱᓇᐅᒐᓗᐊᖅᐸᑕ ᐃᓱᒪᒋᔭᕆᐊᖃᒃᑲᕗᑦ, ᖁᔭᓐᓇᒦᒃ. Thank you, Jackie. Any questions for Jackie? All right, we'll move on to World Wildlife Fund. Brandon? ᑕᐃᒪᐃᓕᖃᕐᓂᐊᕐᒪᖔᑦ Brendan, ᐊᑏ. Brandon LaForest with WWF Canada here in Iqaluit. WWF ᐃᖃᓗᖕᓂ ᖁᔭᓐᓇᒦᒃ ᐃᒃᓯᕙᖃᑕᐅᒐᒪ. Start my comments. ᐄ, ᓯᕗᓪᓕᕐᒥ ᓇᐃᑦᑑᒐᓗᐊᕐᓗᒍ ᐅᖃᐅᓯᕆᓂᐊᒐᕋ. ᐲᓗ ᐅᖃᐅᓯᕆᓚᐅᖅᑕᖏᑦ ᐅᒃᑯᐃᖅᓯᒐᒥ ᑐᒃᑑᑦ ᒥᐊᓂᕆᔭᐅᓂᕆᓂᐊᖅᑕᖏᑦ ᐅᔾᔨᕆᖕᒪᒋᑦ ᑖᒻᓇ ᑐᓴᕐᓇᑦᓯᐊᖅᑐᖅ. ᐊᕐᓛᓂ ᑲᑎᒪᒐᑉᑕ ᑕᐃᑲᓂ ᑲᑎᒪᑎᔾᔪᑕ ᓄᓇᕗᒻᒥ ᐆᒪᔪᓕᕆᔨᕐᔪᐃᑦ ᐃᓚᐅᖁᒐᓗᐊᖅᐸᕗᑦ ᐃᑲᔪᖅᑕᔪᖕᒪᑕ. ᑖᒃᑯᓄᖓ ᐃᓱᒫᓗᒃᐸᒃᑐᑎᒍᑦ ᑐᒃᑐᓂᒃ, ᓄᓇᓕᖕᓂ ᑐᒃᑐᑦ ᐅᖃᐅᓯᕆᔭᐅᔭᕆᐊᓖᑦ. ᖃᓄᖅ ᐋᖅᑭᒐᔭᕐᒪᖔᑕ ᑕᐃᒪ ᒪᐅᖓ ᑎᑭᓯᒪᓕᕈᑉᑕ ᐃᓱᒫᓗᒋᔭᕗᑦ ᖃᐅᔨᒪᔭᕗᑦ ᐅᖃᐅᓯᕆᓗᒋᑦ, ᑐᓴᐅᒪᔾᔪᑎᑐᕋᐅᑦᓴᕆᐊᖃᕋᑉᑕ ᓱᓇ ᐊᑐᐃᓐᓇᐅᖕᒪᖔᑕ ᑲᑎᒪᓐᓂᑰᔪᖅ ᑐᒃᑐᓄᑦ ᑕᒪᒃᑯᐊᓗ ᐊᒃᓱᕉᑎᒋᕙᒃᑲᕗᑦ ᓄᓇᑉ ᐊᑐᕐᓂᖓ. ᓱᓇᓗ ᐱᕙᓪᓕᐊᕐᒪᖔᑕ ᓄᓇᑉᑎᓐᓂ ᓴᖅᑭᒃᐸᓪᓕᐊᔪᑦ ᐱᓗᐊᖅᑐᒥᒃᑕᐅᖅ ᐅᓇ ᐊᐅᓚᔪᖅ ᑐᒃᑐᓂᒃ ᒪᓕᑲᖅᑕᖅᑐᖅ ᒥᐊᓂᖅᓯᓐᓂᐅᔪᖅ. ᑖᒃᑯᐊ ᐃᓱᒫᓗᒋᑕᐅᔪᑦ, ᐃᓱᒫᓗᒋᔭᒥᒃ ᑲᑎᒪᔭᖅᑐᖅᑐᑦ ᐅᖃᖅᑕᕐᓂᐊᑦ ᐃᓚᖏᑦ ᓈᒻᒪᒃᓴᕐᓗᑎᒃ, ᐃᓚᖏᑦ ᐱᓕᕆᕝᕖᑕ ᐱᔪᒪᔭᐃᓂᒃ ᐱᓗᑎᒃ. ᑖᒃᑯᐊ ᑐᓴᕐᓂᐊᒃᑲᕗᑦ, ᑐᓴᐅᒪᔭᕆᐊᖃᒃᑲᕗᑦ, ᑐᑭᓯᑐᕋᐅᓪᓗᑕ, ᑖᒃᑯᐊ ᐅᔭᕋᒃᑕᕆᐊᑦ ᓄᕆᕕᐅᕙᒃᑐᓂ ᑕᒪᓐᓇ ᐱᓗᐊᖅᑑᓂᐊᖅᑐᖅ, ᑕᒪᓐᓇ ᓇᓗᓇᙱᑦᑐᖅ ᑕᐃᒪᐃᑉᐸᖕᒪᑕ ᐃᓚᖏᑦ. ᓄᓇᕗᒻᒥᐅᑦ ᐃᓚᖏᑦ ᑕᒪᒃᑯᓂᖓ ᐅᔾᔨᕈᖕᒪᑕ ᐊᑐᓗᐊᖅᖢᑎᒡᓗ ᑖᒃᑯᐊ ᐊᕙᑎᒥᒃ ᒥᐊᓂᕆᔭᕗᑦ, ᐅᖓᑖᓄᑦ ᐱᓕᕆᔨᐅᓪᓗᐊᖅᑐᒍᑦ ᑐᒃᑐᓂᒃ ᒥᐊᓂᖅᓯᓂᐊᕐᓗᑕ ᑖᒻᓇ ᑲᑎᒪᔾᔪᑎᒋᔭᕗᑦ ᑕᕝᕙᑑᙱᑦᑐᖅ ᐊᓰᑉᑕᐅᖅ ᐊᑐᖅᑑᓗᐊᖅᑐᑦ ᒥᐊᓂᖅᓯᓂᐊᕐᓗᑎᒃ ᑐᒃᑐᓂᒃ ᓄᕆᕕᐅᕙᒃᑐᓂᒃ ᑐᒃᑐᖃᕐᓂᐅᕙᒃᑐᓂᒃ ᓄᓇᕗᒻᒥ. ᐄ ᑕᐃᒪ ᑖᒃᑯᒥᖓ ᐅᖃᐅᓯᖃᖅᑎᐅᑕ ᖃᓄᑐᐃᓐᓇᖅ ᐅᖃᖅᑕᕐᓂᐊᖅᑐᒍᑦ. Sharon ᐅᖃᓚᐅᖅᑐᖅ ᑖᒻᓇ ᓄᓇ ᐊᑐᓕᕈᒫᕐᓂᖓ ᓯᕗᓪᓕᐅᔪᖅ. ᑖᒻᓇᓗ ᐋᖅᑭᒃᓯᒪᔪᖅ ᐅᑭᐅᑕᓪᓕᒪᑦ ᐱᐊᓂᒃᑳᖓᑕ ᐋᖅᑭᒃᓯᒪᔫᒐᓗᐊᖅ ᕿᒥᕈᑕᕐᓗᒍ ᐋᖅᑭᒃᐸᓪᓕᐊᖏᓐᓇᖅᑐᖅ. ᑖᒻᓇ caribou ᑐᒃᑐᑦ ᐃᓱᒫᓗᒍᑎᒋᔭᐅᔪᑦ ᒪᖃᐃᑎᑦ ᑲᑎᒪᔩᓄᑦ ᓄᓇᓕᖕᓂ ᑕᒪᓐᓇ ᐃᓱᒫᓗᒍᑎᒋᔭᐅᔭᕆᐊᓕᒃ. ᑖᒃᑯᐊ ᐅᖃᐅᓯᕆᔭᕗᑦ ᑕᐃᒪᐃᑦᑑᔭᕆᐊᖃᕐᓂᐊᖅᑐᑦ. ᑖᒻᓇ ᓄᓇᑉ ᐊᑐᕐᓂᕆᔪᒫᖅᑕᖓ ᓯᕗᓪᓕᐅᔪᖅ ᐋᖅᑭᒃᓱᖅᑑᓗᐊᖅᑐᖅ. ᐱᓕᕆᕝᕕᖕᓂ ᐱᓕᕆᕝᕕᓪᓘᓐᓃᑦ ᑕᕝᕙᓂ ᐃᓚᐅᒐᓗᐊᖅᑎᔪᒍᑦ ᐋᖅᑭᒃᓱᖅᑑᓗᐊᖅᑐᑦ. ᑕᒪᒃᑯᐊ ᐅᔭᕋᐃᑦ ᕿᓂᒐᐅᔪᑦ, ᓴᕕᒃᓴᐃᑦ ᓄᖑᓚᙱᑦᑐᑦ, ᐅᐊᔾᔭᓚᙱᑦᑐᑦ. ᑭᓯᐊᓂ ᑕᒪᒃᑯᐊᓕ ᖄᖓᓂᓲᖅᑐᑦ ᓄᓇᑉ ᐅᐊᔪᑦ ᑕᕝᕙ ᒥᐊᓂᕆᔭᐅᔭᕆᐊᓖᑦ ᐊᑲᐅᙱᑦᑐᒥᒃ ᐱᓕᕆᒍᑉᑕ ᑕᒪᒃᑯᐊ ᐊᑲᐅᙱᓐᓂᖏᑦ ᐊᓐᓂᕐᓇᖅᑑᓇᔭᖅᑐᑦ. ᐸᕐᓇᐃᔨᒃᑯᓐᓄᑦ ᐅᖃᖅᓯᒪᓕᖅᑐᒍᑦ ᐃᑲᔪᖅᑐᕋᑉᑎᒋᑦ, ᐅᖃᖃᑎᖃᖅᑕᕈᐊᖅᑐᒍᑦ ᐃᓕᑉᓯᓐᓂᒃ. ᐸᕐᓇᐃᔨᐅᔪᓯ, ᖁᔭᓐᓇᒦᒃ. Thank you, Brandon. Any questions of Brandon? Okay. Kivalliq. ᑭᕙᓪᓕᖅ. Are you guys ready to ᐃᕝᕕᐅᕕᓯ ᐊᑐᐃᓐᓇᐅᓕᖅᐱᓯ? The floor is yours. Good morning, all of you. ᖃᑉᓗᓈᑑᕐᓂᐊᕋᒪ. I will speak in English. ᐅᑉᓛᒃᑯᑦ Stanley ᐋᒡᔫᔪᖓ, ᑭᕙᓪᓕᕐᒥ ᐊᖓᔪᖅᑳᖑᔪᖓ, ᑕᐃᔭᐅᔪᖅ KWB. ᐅᑉᓗᒥ ᐅᑯᐊᖑᔪᒍᑦ Basil, Warren, ᑕᐃᑲ, ᐊᒻᒪ ᑖᒻᓇ ᐃᓚᕗᑦ ᐊᕐᕕᐊᓂ ᑎᑭᓐᓂᐊᔪᓚᐅᕋᒥ ᐊᖃᒍ ᑎᑭᓐᓂᐊᕐᓇᕐᓕᐊᖑᒐᓗᐊᓕ ᓕᐊᒪᒃᐸ. ᑭᕙᓪᓕᕐᒥ ᐆᒪᔪᓕᕆᔨᒃᑯᑦ ᐃᓚᐅᔫᓪᓗᐊᕋᑉᑕ ᖁᔭᓐᓇᒦᒃ ᐅᕙᓂ ᑲᑎᒪᑎᓪᓗᓯ. ᑭᕙᓪᓕᕐᒥ ᐆᒪᔪᓕᕆᔨᑦ ᑲᑎᒪᔩᑦ ᐅᑯᓂᖓ ᐱᓕᕆᐊᖃᔪᔪᑦ ᓄᓇᑉᑎᓐᓂ ᑖᕙᓂ ᒪᖃᐃᑎᒃᑯᑦ ᑲᑎᒪᔩᑦ ᑕᐃᔭᐅᔪᖅ HTO-ᓂᒃ. ᐅᑯᓂᖓ ᐱᓕᕆᓂᐊᖅᑐᒍᑦ ᓄᓇᒥ ᐊᖏᕈᑎᓕᐅᕐᓂᕐᒪᓕᖅᖢᒍ ᐱᓕᕆᕙᒃᑐᒍᑦ ᒪᖃᐃᓐᓂᐅᑉ ᒥᒃᓵᓄᑦ ᑕᐃᑲᓂ. ᐱᓕᕆᖃᑎᖃᖅᐸᒃᑐᒍᑦ ᓄᓇᓕᖕᓂ ᒪᖃᐃᑎᓂᒃ. ᑭᕙᓪᓕᕐᕕᒃ ᑕᐃᑲᓂ ᐆᒪᔪᓕᕆᔩᑦ ᐅᕙᖓᐅᔪᖅ, ᐃᒃᓯᕙᐅᑕᐅᔪᓪᓗ ᓄᓇᓕᖕᓂ ᒪᖃᐃᑎᑲᑎᒪᔩᓐᓂᒃ ᑕᐃᒪ ᑎᒥᐅᕗᒍᑦ. ᑐᒃᑐᖃᕐᓂᒃ ᑕᒪᒃᑯᐊ ᐅᔾᔨᕆᔭᕗᑦ ᒪᒃᑯᐊ ᑲᑎᒪᔨᑎᒍᑦ. Kivalliq Wildlife Board ᐅᑭᐅᓂ ᐊᒥᓱᓂ ᖄᖏᖅᑐᓂᒃ. ᑕᒪᓐᓇ ᐅᖃᐅᓯᕆᓯᓐᓇᖅᐸᒃᑲᕗᑦ ᐅᑭᐅᒍᒫᖅᓯᐅᑎᓪᓘᓐᓃᑦ ᑎᑭᑦᓴᕌᖓᑕ ᐅᖃᐅᓯᕆᔭᕗᑦ. ᑖᒃᑯᐊᓗ ᑲᑎᒪᔨᐅᔪᑦ ᐅᑯᓂᖓ ᐃᓱᒪᔪᑦ ᓄᓇᓕᑎᒃ ᐱᔾᔪᑎᒋᔾᔪᒋᑦ. ᑭᕙᓪᓕᕐᒥ ᑖᒃᑯᐊ ᐆᒪᔪᓕᒥᒃ ᑲᑎᒪᓕᕆᔭᕐᔪᐊᒃᑯᑦ ᐅᑯᓂᖓ ᑐᑭᓯᖁᔨᔪᑦ ᒥᐊᓂᕆᔭᐅᔭᕆᐊᓖᑦ ᑐᒃᑐᖃᕐᓂᒃ. ᐄ, ᑕᕝᕙ ᑖᒃᑯᐊ ᐅᖃᐅᓯᕆᓂᐊᖅᐸᒃᑲ. ᑖᒃᑯᐊ ᐃᓱᒫᓗᒍᑎᒋᔭᕗᑦ ᑐᓂᔭᐅᓂᐊᖅᐳᑦ ᐃᓕᑉᓯᓐᓄᑦ ᑲᑎᒪᔭᖅᑐᖅᑐᓄᑦ ᑖᒃᑯᐊ ᑭᕙᓪᓕᕐᒥ ᐆᒪᔪᓕᕆᔩᑦ ᑐᒃᑐᖃᕐᓂᖏᑦ ᑖᒃᑯᐊᓗ ᑐᒃᑐᓄᑦ ᓇᔪᒐᐅᕙᒃᑐᑦ ᑐᒃᑐᓗᐃᑳᖅᑕᕐᒥᖏᑦ ᒥᐊᓂᕆᔭᐅᔭᕆᐊᓖᑦ ᑕᒪᒃᑯᐊ ᒥᐊᓂᕆᔭᐅᔭᕆᐊᓖᑦ ᐅᔭᕋᒃᑕᕆᐊᕐᓂᕐᒥᒃ ᐅᔭᕋᒃᓴᓂᒡᓗ ᕿᓂᖅᐸᒃᑐᓂᒃ. ᑭᕙᓪᓕᕐᒥ ᐆᒪᔪᓕᕆᔭᕐᔪᐊᒃᑯᑦ ᐅᑯᐊ ᓴᓪᓕᕐᒥᐅᑦ Southampton, ᐃᓚᖏᑦ ᑕᐃᑲᓂ ᓄᓇᓕᖕᓂ ᒥᐊᓂᕆᔭᐅᔭᕆᐊᖃᖅᑐᑦ ᓄᕐᕆᕐᕖᑦ ᓇᓪᓕᕌᖓᑕ ᑕᐃᑲᓂ. ᑭᕙᓪᓕᕐᒥ ᐅᑯᓂᖓ ᑕᑯᖁᔨᕗᑦ ᑖᒃᑯᐊ ᑐᒃᑐᑦ ᐱᒋᒃᑕᕐᒃᑲᐃ ᑕᐃᔭᐅᔭᕆᐊᓖᑦ ᑕᒪᓐᓇ ᓄᓇ ᐊᑐᒑᑦ ᐅᔾᔨᕐᓇᖅᑑᔪᖅ. ᑭᕙᓪᓕᕐᒥ ᐆᒪᔪᓕᕆᔭᕐᔪᐊᒃᑯᑦ ᐅᑯᓂᖓ ᐱᒋᐊᖁᔨᔪᑦ ᐊᐅᓚᔪᒥᒃ ᒥᐊᓂᖅᓯᕕᐅᔪᒥᒃ ᑐᒃᑐᓂᒃ ᒪᓕᒃᑑᔪᒥᒃ. ᐃᓛ ᑖᒃᑯᐊᓗ ᖃᐅᔨᓴᖅᑐᖅ ᕿᓂᖅᑐᑦ ᐅᔭᕋᒃᑕᕆᐊᑦ ᑐᒃᑐᖃᕐᓂᕐᒧᑦ ᓴᓂᐊᓂ ᓄᖅᑲᖓᔭᕆᐊᓖᑦ ᕿᓂᖅᑎᔾᔪᒋᑦ ᐅᔭᕋᒃᓴᓂᒃ. ᐃᓛ ᐅᕙᒍᑦ ᑲᑎᒪᔨᐅᔪᒍᑦ ᐅᑯᓂᖓ ᐃᓱᒪᔪᒍᑦ ᑕᒪᒃᑯᐊ ᐅᔾᔨᕆᔭᕗᑦ ᐃᓱᒪᒋᔭᐅᔭᕆᐊᓖᑦ ᑐᒃᑐᓂᒃ ᒥᐊᓂᖅᓯᕕᐅᔪᑦ ᐱᖁᔭᓂᒃ ᓂᕈᐊᕐᓂᒃᑯᑦ ᓴᖅᑭᑎᑦᓯᓯᒪᓕᖅᑐᒍᑦ ᐊᒥᓱᐃᖅᖢᑕ. ᑖᒃᑯᐊᓗ ᐅᑭᐅᑕᒫᖅᓯᐅᕐᓂᒃᑯᑦ ᐅᖃᐅᓯᕆᔭᕌᖓᑉᑎᒋᑦ ᑕᐃᒪᓐᓇ ᑐᓴᐃᓐᓇᑲᕗᑦ ᐃᓐᓇᕆᔭᑉᑎᓐᓂ ᐱᓗᐊᖅᑐᒥᒃ ᖃᐅᔨᒪᔪᓂᒃ ᖃᓄᖅ ᐱᒋᐊᕐᓂᐊᕐᒪᖔᑉᑕ. ᑖᒃᑯᐊ ᓄᓇᓕᖕᓂ ᒪᖃᐃᓐᓄᑦ ᑲᑎᒪᔨᐅᔪᑦ ᐃᑲᔪᖅᑎᒋᕙᒃᖢᒋᑦ. ᑖᒃᑯᐊ ᓄᓇᒋᔭᑉᑎᓐᓂ ᐅᑯᓂᖓ ᐃᑲᔪᖅᑐᐃᔪᑦ ᖃᓄᐃᑦᑑᒐᓗᐊᕐᒪᑕ. ᑖᒻᓇ ᓕᐊ ᒪᒃᐸ ᑎᑭᓯᒪᓕᕈᒥ ᐅᓂᑉᑳᑦᓯᐊᒃᑲᓐᓂᖅᑑᓪᓗᐊᖅᑐᖅ. ᑕᐃᒪ ᑕᐃᑲᓂ ᑎᑭᒃᑯᒥ ᑭᐅᑦᑕᖅᑑᓪᓗᐊᕐᓂᐊᕌᑎᑦ. Warren-ᓘᓐᓃᑦ ᑖᒃᑯᐊ ᐱᓕᕆᔪᑦ ᐊᑐᐃᓐᓇᐅᔪᑦ. ᐃᓛ ᐅᑯᐊ ᓄᓇᓕᒻᓂ ᑎᑭᕋᕐᔪᐊᕐᒥ ᐃᒪᐃᑦᑑᕗᖅ. ᑎᑭᕋᕐᔪᐊᖅ ᓄᓇᓕᒃ ᖃᒪᓂᕐᔪᐊᕐᓄᑦ ᖃᓂᓛᖑᔪᒍᑦ. ᐃᓛ ᑕᐃᑲᓂ ᐅᕙᑉᑎᓐᓄᑦ ᖃᓂᑦᑑᔪᑦ, ᐃᓐᓇᕗᓪᓗ ᓄᓇᑉᑎᓐᓂ ᐅᖃᐅᑎᔮᑎᒍᑦ ᐃᓕᓐᓂᐊᖅᑎᑖᑎᒍᑦ ᑕᒪᒃᑯᐊ ᓄᕐᕆᕖᑦ ᐅᔾᔨᕆᓗᒋᑦ ᐃᖏᕋᕙᕐᓂᐊᖅᑐᒍᑦ ᓄᕐᕆᓕᕌᖓᑕ ᑎᑭᓐᓂᕐᓘᓐᓃᑦ ᐊᔪᕐᓗᒋᑦ ᐊᕐᓇᓗᖕᓂᒃ ᑐᒃᑐᓚᙱᑦᑐᒍᑦ ᐅᐱᕐᖓᒃᓵᖑᓕᕌᖓᑦ. ᐅᕙᒍᑦ ᒪᖃᐃᑎᒍᑦ ᐃᓄᒃᑎᒍᑦ ᐃᓕᓐᓂᐊᖅᑎᑕᐅᓯᒪᔪᒍᑦ ᐃᓐᓇᕆᔭᑉᑎᓐᓄᑦ ᑕᒪᓐᓇ ᐱᖅᑯᓯᕗᑦ. ᐊᒻᒪᓗ ᐊᖓᔪᖅᑳᑉᑎᓐᓂᒃ ᓈᓚᒃᑐᒍᑦ ᖃᐅᔨᒪᔪᑦ. ᐃᓛ ᐅᓇ ᑕᐃᒪᐃᑦᑐᖅ. ᑖᒃᑯᐊᒃ. ᐄ, ᑖᒃᑯᐊ ᒪᖃᐃᓪᓕᕌᖓᑉᑎᒋᒃ ᓄᕐᕆᕕᐅᕙᒃᑐᑦ ᐅᔾᔨᕆᔭᕆᐊᖃᒃᑲᕗᑦ. ᐃᓛ ᒥᐊᓂᕆᓂᖅ ᐊᔪᕐᓇᑦᓯᐊᖅᑐᑦ ᐃᓚᖏᑦ. ᐱᔪᒪᔭᖃᕌᖓᒥᒃ ᐃᒃᓯᕙᐅᑕᐅᓚᐅᖅᑎᔪᖓ ᑕᐃᑲᓂ ᑎᑭᕋᕐᔪᐊᕐᒥ. ᑕᐃᒃᑯᐊ ᐅᔭᕋᒃᑕᕆᐊᑦ ᐱᐊᕐᓂᓗᓚᐅᖅᓯᒪᔭᕗᑦ. ᐄ, ᑖᒻᓇ ᐃᑰᑕᖅᑎᓂᓛᒃ ᑕᐃᑲᓂ, ᓄᕐᕆᕕᖕᒥ ᐃᑰᑕᖅᑐᔪᑦ ᑕᐃᑲᓂ ᐱᐊᕐᓂᓗᓚᐅᖅᓯᒪᔭᕗᑦ. ᐄ, ᑕᒪᓐᓇ ᐱᖁᓚᐅᕋᓗᐊᒃᑲᕗᑦ ᒥᐊᓂᕆᖁᓗᒍᓗ ᓄᕐᕆᕕᒃ. ᐊᒻᒪ ᑕᐃᒪ ᑖᒃᑯᐊ ᐱᖁᔨᕗᖔᕐᓂᒃᑯᑦ ᑎᑎᖅᑲᓂᒃ ᐃᓚᐅᕙᒃᑐᑦ ᒥᐊᓂᖅᓯᖁᔨᔪᑦ ᓄᕐᕆᕕᖕᓂᒃ. ᐃᓛ ᑖᒻᓇ ᐃᓱᒫᓗᒋᔭᕗᑦ ᓄᕐᕋᓕᐅᕐᓂᖅ, ᓄᕐᕋᓕᐅᕐᕕᒃ ᐅᔾᔨᕐᓇᖅᑐᖅ ᐅᕙᑉᑎᓐᓄᑦ ᓄᓇᒋᔭᑉᑎᓐᓄᑦ ᐊᕕᒃᑐᖅᓯᒪᔪᒥ. ᑕᐃᒪᓗ ᕿᑎᕐᒥᐅᑦᑕᐅᖅ ᐊᒻᒪ ᕿᑭᖅᑖᓗᖕᒥᐅᑦ ᑕᐃᒪᓐᓇ China. ᑐᒃᑐ ᐅᕙᑉᑎᓐᓄᑦ ᐊᒃᑐᐊᓪᓚᕆᒃᑐᖅ ᓂᕿᕗᑦ. ᑕᒪᒃᑯᐊᒻᒥᕆᔭᐅᙱᑉᐸᑕ ᑳᒐᔭᖅᑐᒍᑦ ᐃᓚᖏᓪᓘᓐᓃᑦ ᐱᕐᓕᕋᔭᕐᓇᕐᓕᖅ. ᐅᓇ ᑐᑭᓯᖁᒐᓗᐊᒃᑲᕗᑦ ᖃᒪᓂᕐᔪᐊᕐᒥᐅᑦ ᑐᒃᑐᖁᑎᖏᑦ. ᐅᔭᕋᒃᑕᕆᐊᑦ ᑎᑭᓚᐅᖅᐸᒃᑐᑦ, ᐊᐅᓪᓚᖅᐸᒃᑐᑦ, ᑕᐃᒪᐃᑦᑐᖅ ᑮᓇᐅᔭᖅ ᑕᕝᕙᑦᑐᐊᖅ. ᐃᓛ, ᐃᓚᖏᑦ ᓇᐃᑦᑐᒥᒃ ᑎᑭᓯᒪᕙᒃᑐᑦ ᑐᒃᑐᑦ ᑕᐃᒪᐅᖃᑦᑖᖅᑐᑦ, ᑕᐃᒪ ᐱᔪᒪᔭᕗᑦ. ᐅᖃᒃᑲᓐᓂᕈᒫᖅᑐᒍᑦ, ᓇᓪᓕᐅᑎᖕᒥᒍᑉᑕ ᑐᑭᓯᓐᓇᖁᔭᓐᓇᒦᒃ ᐆᒥᖓ ᑲᑎᒪᓐᓂᕐᒥᒃ ᐋᖅᑭᒃᓱᐃᔪᓯ. Basil ᐅᖃᓚᐅᕐᓂᐊᖅᐳᖅᑕᐅᖅ. Good morning. My name is Basil. I'm gonna read. My name is Basil. Baker Lake HTO-ᓄᑦ ᑲᑎᒪᔨᐅᔪᖓ. ᐅᕗᖓᑎᓕᔭᐅᔪᖓ ᐃᓕᑉᓯᓐᓂᒃ ᑐᑭᓯᑎᑦᓯᖁᔨᔪᖓ ᑐᒃᑐᑦ ᑖᒃᑯᐊ ᐅᔾᔨᕆᒐᑉᑎᒋᑦ. ᖃᒪᓂᑦᑐᐊᖅ ᐅᔭᕋᒃᑕᕆᐊᓄᑦ ᓄᓇᓪᓚᒃᑖᒥᓲᖅᑐᖅ. ᒫᓐᓇ ᑐᒃᑐᖃᐅᓐᓃᖅᑑᔭᖅᑐᖅ ᑐᒃᑐᑦ ᑕᐃᒪᑐᐊᕆᔭᕗᑦ. ᓂᕿᑐᐊᕗᑦ. ᑖᒃᑯᐊᓗ ᐊᕕᒃᑐᖅᓯᒪᔪᑦ ᐃᓚᒋᐊᒡᓛᑦ ᖃᑉᓯᓂᒃ ᑐᒃᑐᓂᐊᓕᕐᒪᖔᕐᒥᒃ ᐅᐊᑕᐅᓕᖅᑐᑦ. ᓄᓇᕕᒻᒥᒡᓘᓐᓃᑦ, ᐊᓪᓕᕐᒥᐅᓪᓘᓐᓃᑦ, ᑖᒃᑯᐊ ᖃᑉᓯᓂᒃ ᑐᒃᑐᓂᐊᓕᕐᒪᖔᕐᒥᒃ ᐅᑭᐅᑕᒫᑦ ᓇᓗᓇᐃᔭᖅᓯᒪᓕᖅᑐᑦ ᑐᒃᑐᑦ ᐊᒥᒐᓗᐊᓕᕐᒪᑕ. ᑐᒃᑐᔪᑎᒍᑉᑕ ᖃᒪᓂᑦᑐᐊᕐᒥᐅᓄᑦ ᑕᒪᓐᓇ ᐊᑲᐅᙱᓪᓚᕆᖕᓂᐊᖅᑐᖅ. ᓂᕿᑦᓯᐊᑦ ᓄᖑᓐᓂᐊᑦ ᑐᒃᑐᔪᑎᒍᑉᑕ ᐅᔾᔨᕆᔭᕆᐊᖃᒃᑲᕗᑦ ᑕᒪᒃᑯᐊ ᑐᒃᑐᑦ ᒥᐊᓂᕆᔭᐅᓂᖏᑦ. ᐃᓛ ᑕᐃᒪᓐᓇ ᑕᐃᑯᖓ ᑎᑭᑦᓱᒪᙱᒃᑲᓗᐊᖅᑐᒍᑦᑕᐅᖅ ᖃᒪᓂᑦᑐᐊᕐᒥᐅᑦ ᒪᖃᐃᑏ ᑲᑎᒪᔨ. ᑕᐃᑲᓂ ᖃᓂᒋᔭᑉᑎᓐᓂ ᑕᒪᒃᑯᐊ ᑐᒃᑐᑦ ᓄᕐᕋᕕᖏᑦ ᓇᓪᓗᐃᓪᓗ ᑕᐃᒪᐅᔪᖅ ᖃᓂᑦᑐᑦ ᓄᓇᑉᑎᓐᓄᑦ. ᒥᐊᓂᖅᓯᓱᐊᖅᑐᑕ ᐃᓱᒪᓕᕆᒐᓗᐊᖅᑎᒍ ᑖᒃᑯᐊ ᑐᒃᑐᑦ ᖃᓂᑦᑐᑦ ᐅᕙᑉᑎᓐᓄᑦ 1970-ᒥ ᐱᒋᐊᖅᖢᑎᒃ ᐅᔭᕋᒃᑕᕆᐊᑦ ᑎᑭᑉᐸᓕᕋᒥᒃ ᓄᓇᒋᔭᑉᑕ ᖃᓂᒋᔮᓄᑦ. ᑕᐃᒪ ᐊᐱᕆᔪᒍᑦ ᓄᖅᑲᖓᑎᓚᐅᕐᓕ ᑕᒪᓐᓇ ᓴᕕᕋᔭᒃᓴᓂᒃ ᕿᓂᕐᓂᖅ. ᓄᓇ ᑖᕐᓇᕋᖅᑕᐅᔪᑕ ᐅᖃᐅᑎᔭᐅᓚᐅᖅᓯᒪᔪᒍᑦ ᑕᐃᒪᐃᑦᑑᒻᒪᑦ ᑖᒃᑯᐊ ᓄᓇ ᑐᒃᑐ ᐊᑐᖅᐸᒃᑲᕗᑦ ᑕᐃᒪᓐᓇ ᓄᖅᑲᖓᑎᑕᐅᓚᐅᕐᓕ. ᑕᐃᒪ ᑖᒃᑯᐊᓗ ᐊᔪᕐᓇᓕᖅᑐᑦ ᒥᐊᓂᕆᔭᐅᙱᑦᑐᑦ. ᐃᓛ ᐅᑭᐊᖅ ᑕᐃᑲᓂ ᑲᑎᒪᓚᐅᖅᑐᒍᑦ ᒪᖃᐃᑎ ᐊᖑᑕᖃᑎᒋᖏᑦ ᐅᖃᐅᓯᖃᖅᑐᑕ ᑐᒃᑐᑦ ᓇᔪᖅᐸᒃᑖᓂᒃ ᓄᓇᒥᒃ ᓄᕐᕆᕕᖕᓂᒃ ᓇᓪᓗᓂᒡᓗ. ᑖᒃᑯᐊ ᐅᖃᐅᓯᕆᓚᐅᒃᑲᕗᑦ. ᑖᒃᑯᐊ ᑲᑎᒪᔭᖅᑐᓗᑉᑖᖅᑐᑦ ᑕᐃᑲᓂ ᐊᖏᖃᑎᒌᓚᐅᖅᑐᑦ ᑖᒻᓇ ᐅᖃᐅᓯᕆᔭᕗᑦ ᒥᐊᓂᕆᔭᐅᔭᕆᐊᓕᒃ. ᑐᒃᑐᑦ ᐅᔾᔨᕈᓱᒃᑐᑦ ᓄᕐᕆᓕᕌᖓᒥᒃ ᐱᓚᔪᑦ. ᓄᕆᓕᕌᖓᑕ ᒪᖃᐃᓐᓂᐊᔪᖅᑐᒍᑦ ᐊᕐᓇᓗᖕᓂᒃ, ᓄᕈᐊᓕᖕᓂᒃ ᒪᖃᐃᓐᓂᐊᔪᓪᓚᕆᒃᑐᒍᑦ. ᑕᒪᒃᑯᐊᓗ ᓇᓪᓗᐃᑦ ᐊᑐᓪᓚᕆᒃᑐᑦ ᑐᒃᑐᓄᑦ. ᑖᒃᑯᐊ ᐃᓐᓇᕆᔭᕗᑦ ᖃᐅᔨᒪᔪᑦ ᐃᒪᓐᓇ ᐅᖃᖅᑐᑦ. ᐃᖢᐃᑦᑐᒥᒃ ᖃᐅᔨᑐᐊᕈᒥᒃ ᐊᑉᓗᑖᑦ ᓴᖑᓂᐊ. ᑕᒪᓐᓇ ᐅᔾᔨᕐᓇᕆᐊᓕᒃ, ᐅᔾᔨᕆᔭᕆᐊᖃᒃᑲᕗᑦ. ᑖᒃᑯᐊᓗ ᐃᓐᓇᕆᔭᕗᑦ ᖃᐅᔨᒪᔭᐃᑦ ᐊᒥᓱᑦ, ᐅᔾᔨᕐᓇᖅᑐᑦ ᓱᓕᔪᓂᒃ ᖃᐅᔨᒪᔭᓖᑦ ᓇᓪᓗᐃᑦ ᒥᒃᑳᓄᑦ. ᐅᖃᐅᑎᔭᐅᓯᒪᔪᒍᑦ ᓄᕆᓕᕌᖓᑕ ᒪᖃᐃᖁᔭᐅᓱᐃᑦᑐᔪᒍᑦ ᓇᓗᒋᐊᕌᖓᑕᓗ ᐃᒫᖅᑕᕐᕖᑦ ᑖᒃᑯᐊ ᑐᒃᑐᕕᐅᖁᔭᐅᓱᐃᓚᐅᑦᑐᑦ. ᑖᒃᑯᓄᖓᓗ ᐃᑳᕐᕕᐅᔪᓄᑦ ᐱᕈᔭᓕᐅᖁᔭᐅᓱᐃᑦᑑᓚᐅᖅᑐᒍᑦ. ᑕᐃᑲᓂ 2012 ᖃᒪᓂᑦᑐᑦ ᑲᑎᒪᔨ ᒪᖃᐃᑎᓄᑦ ᑖᒃᑯᓂᖓ ᓄᖅᑲᐃᓂᓗᓚᐅᖅᓯᒪᔪᑦ ᒪᒃᑯᐊ ᒃᑰᓂᐊᐃ ᑖᒻᓇ company-ᐅᔪᖅ ᓄᕆᕕᓪᓚᕆᖕᒥ ᑕᐃᑲᓂ ᕿᓂᕈᐊᓚᐅᖅᓯᒪᔪᑦ ᓴᕕᒃᓴᓂᒃ. ᐃᓱᒫᓗᓚᐅᖅᑐᒍᑦ, ᐊᒥᓱᖅᖢᑕ ᑎᑎᕋᓚᐅᖅᑐᒍᑦ ᐊᕙᑎᓕᕆᔨᓄᑦ, KIA-ᓄᑦ. ᐊᒻᒪ ᑕᐃᑯᖓ ᐱᓕᕆᔨᓄᑦ ᓇᖕᒥᓂᖃᖅᑐᓄᑦ. ᑐᓴᖅᑎᓂᓗᓚᐅᒃᑲᕗᑦ, ᐅᖃᐅᓯᕆᓂᓗᓚᐅᒃᑲᕗᑦ ᑖᒻᓇ ᐃᒪᓐᓇ ᐅᖃᖅᓯᒪᔪᖅ ᑕᕝᕙ Warren Elephant-ᓄᑦ ᑐᓂᐅᕋᓕᖅᐹ. ᑖᒃᑯᐊ ᐱᓕᕆᕝᕕᑦ ᐅᖃᖅᑐᑦ ᐃᒪᓐᓇ ᐅᖃᖅᐸᒃᑐᖅ ᕿᓂᑐᐃᓐᓇᖅᑐᒍᑦ, ᐱᓕᕆᑦᓯᐊᕐᓂᐊᖅᑐᒍᑦ ᑕᐃᒪᓐᓇ ᐅᖃᖅᖢᑎᒃ. ᑖᒃᑯᐊᓗ ᐅᖃᖅᑐᑦ ᓄᕐᕋᐃᑦ ᑎᑭᑉᐸᑕ ᓄᖅᑲᕐᓂᐊᖅᑐᒍᑦ, ᐱᓕᕆᔪᖕᓃᕐᓂᐊᖅᑐᒍᑦ, ᐄ, ᑕᐃᒪᓐᓇ ᐅᖃᖅᐸᒃᑑᒐᓗᐃᑦ. ᐃᓛ ᑭᓯᐊᓂ ᐃᒪᐃᑦᑐᖅ. ᑕᕝᕙᓂ ᓇᓂᓯᐊᓪᓚᒐᔭᒃᐸᑕ ᓄᓇᒥ ᕿᓂᖅᑎᔾᔪᒋᑦ ᓄᕐᕆᕕᖕᓂ ᖃᓄᕐᓕ. ᑕᐃᒪ ᐅᔭᕋᒃᑕᕆᐊᕐᕕᒋᓱᐊᕐᓂᐊᓕᖅᐹ, ᑕᐃᑲᓂᓗ ᓇᑉᐸᐃᓱᐊᕐᓂᐊᓕᖅᐳᖅ ᓴᖅᑭᑎᑦᓯᓗᑎᒃ ᐅᔭᕋᒃᑕᕆᐊᓂᒃ. ᑕᕝᕙ ᓄᓇᐅᒐᓗᐊᖅ ᓄᕐᕆᕕᒃ ᑐᒃᑐᑦ ᐊᑐᒑᑦ ᒥᐊᓂᕆᔭᐅᔭᕆᐊᖃᖅᑑᒐᓗᐊᖅ. ᑐᑭᓯᔪᒪᓐᓂᕈᕕᑦ ᑕᐃᒪᐃᑦᑑᕗᖅ. ᖃᒪᓂᑦᑐᐊᕐᒥ ᒪᖃᐃᑎᐅᔪᑦ ᐃᖢᐊᖅᓯᓚᖏᑐᑦ ᐅᔭᕋᒃᑕᕆᐊᓂᒃ ᐱᓕᕆᑐᐃᓐᓇᕐᓂᐊᖅᑎᔾᔪᒋᑦ ᓄᕐᕆᕕᖕᓂ. ᐃᓛ ᐅᕙᒍᑑᙱᑦᑐᖅ. ᑖᒃᑯᐊ ᐊᕐᕕᐊᓂ ᒪᖃᐃᑎᑦ, ᑭᕙᓪᓕᕐᒥ ᒪᖃᐃᑎᑦ ᐅᔾᔨᕈᓱᒃᑐᑦ. ᐊᕐᕕᐊᕐᒥᐅᑦ ᐱᓕᕆᖃᑎᒋᕙᒃᑲᕗᑦ ᐃᑲᔪᖅᑐᖁᔭᕌᖓᒻᑕ ᐃᑲᔪᔪᑦ. Thank you. Thank you, Basil. Any comments? ᑭᓇᓗ ᐅᖃᐅᓯᒃᓴᖅ? All right, thank you. So, ᐄ, ᑕᐃᒪ. Beverly Kamineriak. Beverly Qamanirjuarmiut ᑐᒃᑐᐃ. ᐊᑐᐃᓐᓇᐅᓕᖅᐱᓯ? Good morning, yeah, David, we have a ᐄ, ᐅᑉᓛᒃᑯᑦ ᑖᒃᑯᐊ ᐅᖃᕐᓂᐊᖅᐳᒍᑦ. ᐅᒪᔪᓕᕆᔨ ᑖᒻᓇᐅᔪᖅ Lester ᖃᒪᓂᕐᔪᐊᕐᒥᐅᑦ ᑐᒃᑐᖁᑕᐃᓄᑦ ᐱᓕᕆᔪᖓ. ᐄ, ᑖᒃᑯᐊ ᑐᓴᐅᒪᓐᓂᙱᒃᑯᑉᓯ ᑖᒃᑯᐊᖑᔪᒍᑦ ᒥᐊᓂᖅᓯᔨᕙᒃᑐᒍᑦ ᑐᒃᑐᓄᑦ 1978-ᒥ ᐱᒋᐊᖅᑐᒍᑦ. ᐄ, slow down. Leslie, can I ask you to slow down a little bit? Sure, I'll try. ᐄ. These herds, ᑖᒃᑯᐊ ᑐᒃᑐᑦ ᑭᑐᓗᑉᑖᓄᑦ ᐊᑕᒐᐅᔪᑦ ᓄᓇᑦᓯᐊᕐᒥᓗ, Saskatchewan-ᒥᓗ, Manitoba-ᒥᓗ. ᑖᒃᑯᐊ ᑲᑎᒪᔨᔪᑦ, ᑖᒃᑯᐊ 20-ᓂᒃ ᑲᑎᒪᔨᔪᑦ ᓄᓇᓕᖕᓂᑦ. ᑖᒃᑯᐊᓗ ᐊᕕᒃᑐᖅᓯᒪᔪᓂᒃ ᑲᑎᒪᔨᐅᖃᑕᐅᔪᑦ ᓄᓇᑦᓯᐊᖅ ᐃᓚᖏᑦ. ᑖᒃᑯᐊ ᑕᐃᒪ ᑎᓕᔭᐅᕗᒍᑦ ᐸᕐᓇᐃᒃᑯᓄᑦ ᑲᑎᒪᔭᖅᑐᖁᔭᐅᔪᑕ ᐅᖃᕆᐊᖅᑐᖅᖢᑕ ᓱᓇᒥ ᐃᓱᒪᒻᒪᖔᑉᑕ ᑖᒃᑯᐊ ᑐᒃᑐᑦ ᒥᒃᓵᓄᑦ ᓄᓇᕗᒻᒥ ᑖᒃᑯᐊ ᒪᐅᖓᑎᑭᓚᐅᖅᐸᒃᑑᒐᓗᐃᑦ ᑭᓯᐊᓂ ᐅᑎᖅᐸᒃᑐᑦ ᑖᒃᑯᐊ ᐊᒥᖅᑲᖅᖢᒋᑦ ᓂᕿᒋᕙᒃᑲᕗᑦ ᓄᓇᓕᖕᓂ. ᑕᒪᓐᓇ ᐅᔾᔨᕐᓇᕆᐊᓕᒃ ᑖᒃᑯᐊ ᑐᒃᑐᓕᕆᕙᒃᑐᑦ ᓄᓇᕗᑦ ᒫᓂ ᒪᖃᐃᓐᓂᓯᒪᓕᒡᓗᒋᑦ ᑕᑲᓇᓂ ᐃᓚᖓᓂ ᐊᕕᒃᑐᖅᓯᒪᔪᒥ ᐊᒃᑐᒍᐊᐅᓂᐊᖅᑐᒍᑦ. So ᑕᐃᒪ ᐃᒪᓐᓇ ᑲᑎᒪᔩᑦ ᑖᒃᑯᐊ ᐊᐅᓚᑦᓯᔨᐅᓪᓗᐊᖅᑐᑦ ᖃᓄᐃᓐᓂᐊᕐᒪᖔᑕ ᐊᑐᒃᑐᑦ ᐅᔾᔨᕈᓱᒃᑐᒍᑦ ᑖᒃᑯᐊ ᐊᑐᖅᐸᑲᑉᑎᒋ ᐃᓘᓐᓇᑕ ᐃᒪᓐᓇ ᑕᑯᔪᒪᔪᒍᑦ ᓄᓇᕗᒻᒥᐅᑦ ᑖᒃᑯᐊ ᑐᒃᑐᓂᒃ ᐅᔾᔨᕈᓱᒃᑑᒻᒪᑕ ᐃᓛ ᓄᓇᕗᒻᒥᐅᑦ. ᑕᐃᒪ ᐅᖃᖅᐳᖓ ᒫᓐᓇ ᐊᑏ ᒥᐊᓇᕆᓗᒋᑦ ᐱᓕᕆᒋᐊᓚᐅᕐᓂᐊᖅᐳᓯ ᐅᑭᐅᒥ ᑖᕙᓂ ᖃᐃᔪᓂ, ᓯᕗᓂᕆᓂᐊᒃᑲᑉᑎᓐᓂ ᑐᒃᑐᑦ ᐊᒥᒐᓗᐊᓕᕐᒪᑕ. ᑖᒃᑯᐊᓗ ᐊᒃᓱᕉᑕᐅᕙᓕᕐᒪᑕ ᑐᒃᑐᓂᒃ ᓂᕆᕙᒃᑐᑦ, ᑐᒃᑐᓂᒃ ᐊᑐᖅᐸᒃᑐᑦ ᓄᓇᑦᓯᐊᕐᒥᓘᓐᓃᑦ ᑕᒪᒃᑯᐊ ᐊᒃᓱᕉᓕᒃᑐᑦ ᑐᒃᑐᔭᐅᑎᓕᕋᒥᒃ. ᑕᐃᒪ ᑲᑎᒪᔩᑦ ᑖᒃᑯᐊ ᓄᓇᓕᖕᓂᒃ ᑭᕝᕋᖅᑐᐃᔪᑦ ᐅᑯᐊ ᐅᑯᓂᖓ ᑐᑭᓯᖁᔨᔪᑦ ᐅᓇ ᐅᔾᔨᕐᓇᖅᑑᒻᒪᑦ ᑖᒃᑯᐊ ᑐᒃᑐᑦ ᓄᖅᑲᖓᕝᕖᑦ, ᓄᕐᕆᕐᕖᑦ, ᒥᐊᓂᕆᔭᐅᔭᕆᐊᓖᑦ ᐊᑲᐅᙱᑦᑐᓄᑦ ᓱᓇᐅᒐᓗᐊᖅᐸᑕ ᓄᓇᑉ ᐊᑐᕐᓂᕆᓂᐊᖅᑕᖓᓂ. ᑖᒃᑯᐊᓗ ᖃᐅᔨᓴᖅᐸᒃᑐᑦ ᐆᒥᖓ ᑐᑭᓯᖁᔨᔪᖓ ᑐᒃᑐᑦ ᐃᓂᒋᕙᒃᑕᖏᑦ. ᑖᒃᑯᐊ ᐅᑯᐊᖑᔪᑦ, ᓄᕐᕆᕝᕖᑦ, ᑕᒪᒃᑯᐊᓗ ᓄᕐᕋᐅᑎᓪᓗᒋᑦ ᐊᑐᖅᐸᒃᑕᖏᑦ, ᐊᒻᒪ ᓇᓪᓗᕐᕖᑦ ᑭᕙᓪᓕᕐᕙᓚᐃᑦ board ᑖᒃᑯᐊ ᐅᖃᑦᓯᐊᖅᖢᑎᒃ ᐅᖃᓚᐅᖅᑐᑦ. ᑖᒃᑯᐊ ᑲᑎᒪᔨᑦ ᐃᒪᐃᑦᑑᒻᒪᑕ ᐃᒻᒪᖄ ᐅᖃᖃᑎᒋᒡᓗᑕ ᑕᐃᒪᐃᔫᓪᓗᐊᖅᑐᒍᑦ ᓄᓇᕗᒻᒥ. ᐃᓛ ᑕᒪᓐᓇ ᐅᔾᔨᕐᓇᕆᐊᓕᐅᒐᓗᐊᖅ, ᐅᔭᕋᒃᑕᕆᐊᓪᓗ ᐱᓕᕆᔫᓪᓗᐊᖅᐸᑦ ᓇᓕᐊᖑᓂᐊᖅᐸᑦ, ᒥᐊᓂᕆᓂᐊᖅᐱᑎᒋ ᑐᒃᑑᑦ, ᐅᔭᕋᒃᑕᕆᐊᓪᓗ ᐸᕿᓂᕐᓂᐊᖅᐸᑦ. ᑕᐃᒪ ᑕᒪᓐᓇ ᐅᔾᔨᕆᓗᒍ ᐱᓕᕆᕕᓗᓴᖅᑭᓂᐊᖅᑕᖏᑦ ᐱᓕᕆᔭᕆᐊᖃᖅᑐᒍᑦ, ᐅᕙᒎᒐᓗᐊᖅᑎᐅᑕ ᐃᓱᒫᓗᒋᑎᒋᔭᕗᑦ ᐃᓕᑉᓯᑦᑐᑦ ᐊᔾᔭᐅᓗᐊᙱᑦᑐᖅ. ᐅᔭᕋᒃᑕᕆᐊᓪᓗ ᑲᑎᒪᔩᑦ ᑎᒥᖁᑎᔩᑦ ᐊᒃᓱᕈᖅᑐᑦ ᕿᓂᕐᓂᐅᑉ ᒥᒃᓵᓄᑦ ᐅᔭᕋᒃᓴᓂᒃ. ᕿᓂᕆᐊᖃᖅᑑᒐᓗᐃᑦ ᑖᒃᑯᐊ ᓄᕐᕆᕖᑦ ᓯᓚᑖᓂ, ᓇᓪᓗᐃᓪᓗ ᓯᓚᑖᓂ, ᑖᒃᑯᐊ ᑐᒃᑐᑦ ᐊᑲᐅᔪᒥᒃ ᐅᓄᖅᓯᕙᓪᓕᐊᓂᐊᕐᒪᑕ, ᐊᒥᓱᙳᖅᐸᓪᓕᐊᓂᐊᕐᒪᑕ, ᐃᒪᓐᓇ, ᑕᐃᒪᓐᓇ ᓄᓇ ᖃᓄᐃᓐᓂᐊᕐᒪᖔᑦ ᐋᖅᑭᒃᓯᒪᓕᖅᐸᑦ, ᓄᓇᒋᔭᕗᑦ ᖃᓄᐃᑦᑑᒻᒪᖔᑦ ᐋᖅᑭᒃᓯᒪᔫᓪᓗᐊᕐᓂᐊᖅᑐᖅ. ᑕᐃᒪ ᑖᒃᑯᐊ ᑐᒃᑐᓄᑦ ᑲᑎᒪᔨᐅᕙᒃᑐᑦ ᐃᓱᒫᓗᒍᑕᐃᑦ ᐅᔾᔨᕐᓇᖅᑐᔪᑦ ᐊᑲᐅᔪᑦ. ᑕᐃᒪ ᐅᕙᒍᑦ ᑲᑎᒪᔨᕗᑦ ᐃᒪᓐᓇ ᐅᖃᖅᑐᖅ ᓄᓇᕗᒻᒥ ᐅᑯᓂᖓ ᐃᓚᖃᖅᑰᖅᐳᖅ. ᐊᕙᑎᖏᑦ ᒥᐊᓂᕆᔭᐅᔭᕆᐊᓖᑦ, ᐊᒻᒪ ᐅᑭᐅᓂᐅᓂᖓ ᒪᓕᒃᖢᒍ ᖃᓄᐃᓐᓂᐊᕐᒪᖔᑦ ᒪᓕᒡᓗᒍ ᒥᐊᓂᕆᔭᐅᔭᕆᐊᓕᒍᓗᐃᑦ ᑐᒃᑐᑦ. ᑖᒃᑯᐊᓗ ᐅᑭᐅᑉ ᐊᑐᕐᓂᖏᑦ ᐅᓇ ᐅᔾᔨᕐᓇᕆᐊᓕᒃ ᑖᒻᓇ ᑐᒃᑐᓂᒃ ᒥᐊᓂᖅᓯᔪᖅ ᒪᓕᒃᑑᓗᓂ ᑐᒃᑐᓂᒃ ᐊᑐᕆᐊᓕᐅᒐᓗᐊᖅᑕᐅᖅ ᒥᐊᓂᖅᓯᕐᕕᐅᓂᐊᕐᓂᖅᐸᑦ ᑕᐃᒪᐃᑦᑑᕗᖅ. ᑕᒪᓐᓇ ᐅᔾᔨᕐᓇᕐᓂᐅᓂᐊᖅᑐᖅ ᑖᒃᑯᐊ ᑐᒃᑐᑦ ᖃᓄᖅ ᒥᐊᓂᕆᔭᐅᓇᔭᕐᒪᖔᑕ ᓇᓗᓇᙱᑦᑐᕐᓘᓃᑦ ᓲᖅ ᒥᐊᓂᖅᓯᕕᖃᕈᐊᕐᒪᖔᑉᑕ ᑐᒃᑐᓂᒃ ᓇᓗᓇᙱᑦᑐᖅ. ᑖᒃᑯᐊ ᐅᔾᔨᕐᓇᖅᑐᑦ ᐃᓚᔭᕌᖓᑕ ᓇᓗᓇᖅᑐᓂᒃ ᓄᓇᒥ ᐊᑐᕈᒪᔪᓂᒃ ᑐᒃᑐᑦ ᓇᔪᖅᐸᒃᑕᖏᓐᓂ ᒥᐊᓂᖅᓯᕝᕖᓂ ᑖᒻᓇ ᑐᒃᑐᓂᒃ ᒪᓕᒡᓗᓂ ᒥᐊᓂᖅᓯᕝᕕᐅᓂᐊᖅᑐᖅ ᐃᓱᒪᒋᔭᐅᓕᕐᓗᓂ ᑕᐃᒪᐃᑦᑑᒃᐸᑦ ᑕᐃᒪ ᐊᑲᐅᓇᔭᖅᑐᖅ. ᐊᓯᐊᓂᒃ ᐅᖃᖅᑐᖃᓕᕌᖓᑦ ᖃᓄᐃᓐᓂᐊᕐᒪᖔᑕ ᓇᓗᓇᖅᑐᖅ ᑖᒻᓇᓗ ᒥᐊᓂᖅᓯᕝᕕᐅᓂᐊᖅᑐᖅ ᑐᒃᑐᓄᑦ ᐊᑐᑦᓯᐊᖅᐸᑦ ᐊᑲᐅᔪᒥᒃ ᐊᑐᕋᔭᖅᐸᑦ ᑕᐃᒪ ᐱᐅᓇᔭᖅᑐᖅ. ᑕᐃᒪ ᑖᒃᑯᐊ ᒥᐊᓂᖅᓯᕕᒃᑕᖃᖅᐸᑦ ᐊᑲᐅᔪᑦ ᓴᖅᑭᓯᒪᔪᑦ ᐅᓇ ᐱᓗᐊᖅᑐᖅ. ᓇᓗᓇᖅᑐᖅ ᑐᑭᓯᔭᐅᓂᕋᖅᑕᙱᑦᑐᖅ. ᑖᒃᑯᐊ ᒥᐊᓂᖅᓯᕝᕕᐅᔫᒐᓗᐃᑦ ᑐᒃᑐᓂᒃ ᐅᑯᐊ ᐃᓛᓐᓂᒃᑯᑦ ᓄᖅᑲᓚᐅᖅᐸᒐᔭᖅᐸᑦ ᑖᒃᑯᐊ ᑲᑎᒪᔨᒋᔭᑉᑕ ᐃᓱᒫᓗᒍᑎᒋᔭᐃᑦ. ᑖᒃᑯᐊ ᓄᓇᑉ ᐊᑐᕐᓂᕆᓂᐊᖅᑕᖏᑦ ᑕᐃᒪᐃᑦᑑᔪᑦ. ᑖᒃᑯᐊᓗ ᖃᓄᖅ ᐃᒃᐱᖕᓇᕐᓂᐊᕐᒪᖔᑕ ᑐᒃᑐᓄᑦ. ᐃᓛ ᑕᐃᒪ ᑎᑎᕋᓚᐅᖅᐳᒍᑦ ᖃᓄᐃᖁᔨᒻᒪᖔᑉᑕ ᑲᑎᒪᔨᑉᑎᓐᓂᙶᖅᑐᑦ. ᑖᒃᑯᐊᓗ ᐃᓄᓕᒫᓄᑦ ᑕᑯᔭᐅᓯᒪᓚᕐᓂᐊᕐᒪᑕ ᐅᖃᐅᓯᕆᓗᐊᕐᓂᐊᕐᓂᒃᐸᒃᑲ ᑭᓯᐊᓂ. ᐄ ᑖᒃᑯᐊ ᑲᑎᒪᔨᑦ ᐅᔾᔨᕈᓱᖁᔨᔪᑦ ᑕᒪᒃᑯᐊ ᑐᒃᑐᑦ ᐊᐅᓚᓂᖏᑦ ᒥᐊᓂᕆᔭᐅᔭᕆᐊᖃᕐᒪᑕ ᐊᑲᐅᙱᑦᑐᒧᑦ ᑎᑭᖁᓇᒋᑦ. ᑖᒃᑯᐊᓗ ᑐᒃᑐᓕᒫᓄᑦ ᑐᕌᖓᔪᑦ ᖃᓄᐃᑦᑑᒐᓗᐊᕐᒪᖔᑕ ᐅᓇ ᐱᓗᐊᖅᑐᒥᒃ ᐃᓱᒫᓗᒍᑎᒋᔭᕗᑦ ᐅᑉᓗᒥᒧᓐᓂᓛᒃ ᑎᑭᑉᐳᒍᑦ ᑕᐃᒪᓐᓇ ᑐᒃᑐ ᖃᓄᖅ ᐃᓚᖏᑦ ᐃᓕᕐᒪᖔᑕ. ᑖᒃᑯᐊ ᑲᑎᒪᔨᔩᑦ ᐱᓕᕆᕝᕕᒋᔭᒃᑲ ᐅᑯᓂᖓ ᐋᖅᑭᖁᔨᔪᑦ ᓄᓇ ᐊᑐᖅᐸᒃᑕᖏᑦ ᑐᒃᑐᓂᒃ ᓇᓃᑉᐸᕐᒪᖔᑕ ᐅᕝᕙᓘᓐᓃᑦ ᓇᓪᓘᔪᑦ ᑕᒪᒃᑯᐊ ᑕᐃᒪᓐᓇ ᐋᖅᑭᒃᓯᒪᖁᒐᓗᐊᖅᐸᐃ ᐊᑐᖁᓗᒋᓪᓗ. ᑖᒃᑯᐊ ᒪᓕᒃᑯᑉᑎᒋᒃ ᐋᖅᑭᖁᔭᕋᓗᐊᕗᑦ ᐊᑲᐅᙱᑦᑐᒧᑦ ᑎᑭᓐᓂᖅ ᖁᓚᕐᓇᓗᐊᙱᓐᓇᔭᖅᑐᖅ. ᑖᒃᑯᐊ ᐃᓛ ᐊᑲᐅᙱᑦᑐᒧᑦ ᑎᑭᙱᓐᓇᔭᕋᓗᐊᖅᑐᒍᑦ ᑲᑎᒪᔨᐅᔪᑦ ᑖᒃᑯᐊ ᐱᓕᕆᕝᕕᒋᔭᒃᑲ ᒪᒃᑯᐊ ᑐᒃᑐᑦ ᓇᔪᖅᐸᒃᑕᐃᑦ ᐋᖅᑭᒃᓯᒪᔭᕆᐊᓖᑦ ᑐᒃᑐᑦ ᑕᒪᒃᑯᐊ ᓄᖑᑉᐸᑕ ᐅᑎᖅᑎᓂᖅ ᐊᔪᕐᓇᓪᓗᐊᕋᔭᖅᑐᑦ. ᑖᒃᑯᐊᓗ ᑐᒃᑐᑦ ᓇᔪᖅᐸᒃᑕᖏᑦ ᐃᒪᐃᑦᑑᓂᐊᕐᒪᑕ ᑖᒃᑯᐊ ᓄᕐᕆᕕᐅᔪᑦ. ᑕᐃᒪ ᒫᓐᓇ ᐋᖅᑭᔫᓪᓗᐊᖅᑐᒍᑦ ᐅᕙᓂ ᓄᓇᑉ ᐊᑐᕐᓂᕆᔪᒫᖅᑕᖓᓂ ᖃᓄᖅ ᐱᓕᕆᓂᐊᕐᒪᖔᑦ ᐅᔾᔨᕆᓗᒍ ᐱᓕᕆᓇᔭᕋᓗᐊᖅᑐᒍᑦ ᑐᒃᑐᑦ ᒥᒃᓵᓄᑦ. ᐊᒻᒪ ᑕᐃᒪ ᐅᖃᓚᐅᕋᓗᐊᖅᑐᖓ ᐅᑉᓗᒥᐅᔪᖅᑐᓴᖅᑎᑦᓯᓕᕆᕗᖓ ᑖᒻᓇ ᓄᓇᑉ ᐊᑐᕐᓂᕆᔪᒫᖅᑕᖓ ᓱᓇᓂᒃ ᐱᔾᔪᑎᒃᓴᓂᒃ ᐃᓱᒪᖃᕆᐊᖃᖅᑐᖅ ᐋᖅᑭᒋᐊᖃᖅᐸᑕ ᐋᖅᑭᒐᔭᕐᒪᑕ ᓄᓇ ᐊᑐᕐᓂᕆᔪᒫᖅᑕᖓᓄᑦ. ᐃᓛ ᐅᓇ ᐅᖃᐅᓯᕆᔪᒪᔭᕋ. ᑖᒃᑯᐊ ᑲᑎᒪᔨᑦ, ᐅᕙᒍᑦ ᑲᑎᒪᔨᐅᔪᕗᑦ. ᐄ ᑖᒃᑯᐊ ᓇᓂᓯᕝᕕᒋᔭᕈᐊᔪᒃᑐᑦ ᓄᓇᑦ. ᒥᐊᓂᕆᓚᐅᓪᓗᐊᕆᐊᖃᙱᑦᑑᒐᓗᐃᑦ ᑕᒪᒃᑯᐊ ᐊᕙᑎᑦ ᑐᒃᑐ ᐊᑐᕐᓂᕆᓂᐊᖅᑕᖏᑦ ᐅᔾᔨᕆᔭᐅᓂᖅᓴᐅᓗᑎᒃ ᑕᐃᒪᐃᑦᓴᕆᐊᖃᖅᑑᒐᓗᐊᖅ. ᑕᒪᒃᑯᐊ ᐅᔭᕋᒃᑕᕆᙳᕙᒃᑐᑦ, ᐱᓕᕆᖃᑎᒋᓂᖅ ᐊᔪᕐᓇᖅᑐᑦ, ᐊᔪᕐᓇᓗᐊᖅᐸᒃᑐᑦ ᐃᓛᓐᓂᒃᑯᑦ ᐱᔪᒪᔭᒥᓐᓂᒃ ᐱᓱᐊᓗᐊᒧᑦ. ᑭᓯᐊᓂ ᑐᒃᑐ ᒥᒃᓵᓄᑦ ᑕᐃᒪᐃᑦᑑᓐᓇᔭᖅᑐᖅ ᑐᑭᓯᔪᒍᑦ ᐅᔭᕋᒃᑕᕆᐊᖃᕆᓇᔭᖅᐸᑕ ᑐᒃᑐᓄᑦ ᐃᓱᐃᓕᒋᐊᕐᓂᐊᕐᒥᔪᖅ ᑕᐃᒪᐃᑦᑐᖅ. ᑖᒃᑯᐊ ᐅᔭᕋᒃᑕᕆᙳᕙᒃᑐᑦ ᐅᔭᕋᒃᓴᓂᒃ ᐱᔪᒪᓗᐊᒧᑦ, ᐊᒧᓯᓱᐊᓗᐊᒧᑦ ᓄᓇᒥ ᑕᒪᓐᓇ ᐊᑲᐅᙱᑉᐸᒃᑐᖅ. Earl ᑕᕝᕙ ᐅᖃᓚᐅᕐᓂᐊᖅᐳᖅ. Thank you, Leslie. ᖁᔭᓐᓇᒦᒃ Leslie. Earl, ᐃᒃᓯᕙᐅᑕᐅᔪᖓ ᖃᒪᓂᕐᔪᒃ ᑲᑎᒪᔩᓄᑦ. ᑐᙵᓱᖕᓂᐊᖅᐳᓯ ᐊᕐᓇᓪᓗ ᐊᖑᑎᓪᓗ ᐃᓐᓇᐅᔪᓯ ᑐᙵᓱᒋᑦᓯ ᑖᕙᓂ ᐃᒃᓯᕙᔪᓯ. ᖁᔭᓐᓇᒦᒃ ᓈᓚᖕᓂᐊᕋᑉᓯ. ᐃᓛ ᐅᓇ ᑭᖑᓪᓕᖅᐹᖑᔪᓂ ᐅᖃᕆᐊᖃᖅᑐᓂ ᐃᓛ ᐅᖃᕈᑎᔭᐅᓯᒪᓐᓇᔪᒃ ᒪᓐᓇᐃᑦᑐᒥᒃ ᐅᖃᕐᓂᐊᖅᐳᖓ, ᐅᖃᕈᑎᔭᐅᑦᓯᐊᕋᒪ. ᐃᓛ ᒪᒃᑯᐊ ᐅᔾᔨᕐᓇᖅᑐᑦ ᑕᐃᑲᓂ ᒥᐊᓂᕆᔭᐅᓂᖅ ᓄᕐᕆᕖᑦ ᑕᒪᒃᑯᐊ ᐅᔾᔨᕆᔭᑉᑎᒌᑦ ᑖᒃᑯᐊ ᐱᓗᐊᖅᓱᒋᑦ ᖃᐃᔪᒍᑦ. ᑖᒃᑯᐊ ᑐᒃᑐᖁᑎᒋᔭᕗᑦᑕᐅᖅ ᐊᑐᖅᐸᒃᑕᓯ. ᓄᓇᕗᑦ ᑖᒃᑯᐊ ᐊᑐᖅᐸᒃᑕᐃᑦ ᑐᒃᑐᑦ. ᐅᖓᑉᑎᓐᓄᑦ ᑎᑭᑉᐸᒃᑐᑦ ᑖᒃᑯᐊ ᐊᕙᑎᓂᒃ ᐅᖓᑖᓄᑦ ᓇᒡᓛᙱᕋᕙᒃᑐᑦ. ᐃᓛ ᑖᒃᑯᐊ ᑐᒃᑐᑦ ᓄᖑᑉᐸᓕᐊᔪᑦ ᓄᓇᕗᒻᒥ. ᐅᑯᐊ ᖃᒪᓂᕐᔪᐊᕐᒥᐅᑦ ᑐᒃᑐᖁᑕᐃᑦ ᐱᓗᐊᖅᑑᔭᖅᖢᑎᒃ ᑖᒃᑯᐊ ᐅᕙᑉᑎᓐᓄᑦ ᑎᑭᑦᑕᖏᓕᖅᑐᑦ ᒫᓐᓇᐅᔪᖅ Saskatchewan-ᒥᒃ 3600 kilometres ᒫᓐᓇᑕᐅᕗᒪᒧᑦ ᓇᒡᓛᑦ ᑎᑭᑉᐸᓕᖅᑐᑦ, ᓄᓇᒃᑯᕈᑎᒃᑯᑦ ᑎᑭᑉᐸᓕᖅᑐᑦ ᑐᒃᑐᕈᑎᒐᒥᒃ. ᐊᒻᒪ Dogrib communities ᐊᓪᓚᐃᑦ ᑕᐃᑲᓂ ᐅᖓᓯᒃᑐᓂᓗ ᓱᕿᒥᓘᓐᓃᑦ ᑖᕙᓂ ᐅᖓᓯᒃᑐᑦ ᑐᒃᑐᐃᕈᑎᔪᑦ. ᑐᒃᑐᑦ ᒪᐅᖓ ᑕᕆᐅᑉ ᓯᓛᓄᑦ ᐸᓗᒃ ᐃᖏᕋᓕᖅᑐᑦ ᑕᒪᒃᑯᐊ ᐊᔪᕐᓇᓕᖅᑐᑦ ᑐᒃᑐᐃᕈᑎᕙᓪᓕᐊᔪᔭᓕᖅᑐᒍᑦ. ᒪᖃᐃᓐᓂᐊᓕᕌᖓᑉᑕ ᑎᖕᒥᓲᒥᒃ ᐊᑐᖅᐸᒃᖢᑕ $30,000-ᒥᒡᓘᓃᑦ ᐊᑐᖅᐸᓕᖅᑐᒍᑦ ᑎᖕᒥᓲᒃᑰᖅᖢᑕ ᒪᖃᐃᑉᐸᓕᕋᑉᑕ. ᑖᒃᑯᐊ ᑐᒃᑐᖁᑎᒋᔭᕗᑦ ᑕᒫᓂ ᑲᓇᖕᓇᕐᒥ ᓄᖑᑦᑐᑦ ᒪᖃᐃᑦᑐᑦ, ᓱᓇᒥᖅᐸᓕᖅᑐᑦ, ᓈᒻᒪᒃᐸᓕᖅᑐᑦ ᓄᓇᕗᑦᑕᐅᖅ ᑕᐃᒪ ᐱᔭᐅᓂᐊᖅᑰᖅᑐᖅ, ᑐᒃᑐᔭᐅᑎᓂᐊᖅᑰᖅᑐᖅᑕᐅᖅ. ᑖᒃᑯᐊ ᑐᒃᑐᑦ ᓄᖑᑉᐸᓕᐊᓕᖅᑐᑦ ᒫᓐᓇ ᐅᑉᓗᒥ ᐱᐅᙱᑦᑐᖅ ᑕᒪᓐᓇ. ᑕᒪᓐᓇ ᑐᒃᑐᔭᐅᑎᔪᖅ ᓇᒧᐊᒃᐸᓂᒃᑯᐊ ᐊᔪᕐᓇᕿᓗᐊᖅᑐᖅ ᓇᒧᐊᖕᓂᐊᓕᕐᒪᖔᕐᒥ ᒪᖃᐃᓪᓗᓂ. ᑖᒃᑯᐊ ᐅᔭᕋᒃᑕᕆᐅᕙᒃᑐᑦ ᐅᑯᐊᓘᓃᑦ ᒪᖃᐃᑉᐸᒃᑎᓪᓗ ᐊᖏᖃᑎᒌᓯᒪᙱᓕᕋᒥᒃ ᑐᒃᑐᑦ ᓇᓃᓕᖅᐸᓂᒃᑯᐊ ᖃᓄᖅ ᑎᑭᓐᓂᐊᓕᖅᐸᑦ, ᖃᖓ ᑐᒃᑐᓂᖕᓂᐊᓕᕆᕕᑕ? ᐄ, ᑖᒃᑯᐊ Erin ᐅᖃᖅᑐᖅ ᐅᑉᓛᖑᔪᖅ ᐅᖃᐅᓯᕆᔮ, ᐊᑏ ᐅᔾᔨᕈᓱᓚᐅᖅᑕᒍᑦ ᑐᒃᑐᓕᕆᕙᒃᑐᖅᑎᒍᑦ ᐊᒻᒪ ᐅᓇ ᐅᔾᔨᕆᔭᕆᐊᖃᒃᑲᕗᑦ ᓱᓇᐃᑉᑯᐊ ᐱᔾᔪᑕᐅᕙᑦ. ᑐᒃᑐᓄᑦ ᐊᑲᐅᙱᑦᑐᑦ ᓱᓇᐅᓕᖅᐸᓂᒃᑯᐊ ᐊᑐᒐᐅᔪᓂᒃᑯᐊ. ᐃᓛ ᐅᔾᔨᕈᓱᒋᐊᖃᖅᑐᒍᑦ, ᖃᐅᔨᔭᕆᐊᖃᖅᑐᒍᑦ ᓄᓇᑦ ᐃᓚᖏᑦ ᐊᑐᒐᐅᓗᐊᓕᕐᒪᑕ ᐊᑲᐅᙱᓂᒃᑯᑦ. ᐃᓛ ᑕᒪᓐᓇ ᓄᓇ ᖃᓄᐃᑦᑑᓂᐊᕐᒪᖔᑦ ᐅᔾᔨᕆᔭᕆᐊᖃᓕᖅᑐᖅ. ᐅᔭᕋᒃᑕᕆᐊᖑᔪᓪᓗ ᐅᔾᔨᕆᔭᐅᔭᕆᐊᓖᑦ. ᐊᒻᒪ ᐅᓇ ᐅᖃᐅᓯᕆᔪᒪᔭᕋ, ᐃᓐᓇᕗᑦ ᖃᒪᓂᑦᑐᐊᕐᒥᐅᖑᒐᓗᐊᖅᐸᑕ ᓈᓚᒡᓗᒋᑦ ᑕᐃᒪᓐᓇ ᐃᒪᐃᑦᑑᓂᐊᓕᖅᑐᖅ. ᑐᑭᓯᙱᓐᓇᕋᖅᐸᑕ ᑕᐃᒪ ᑲᑉᐱᐊᓇᕐᓂᐊᖅᐳᖅ ᑐᒃᑐᑦ ᑖᒃᑯᐊ ᓇᒧᐊᒃᐸᓂᒃᑯᐊ ᐊᑲᐅᙱᑦᑐᒧᑦ ᑎᑭᑕᐅᕚᑦ. ᑕᐃᒪ ᐅᔾᔨᕈᓱᙱᓚᐅᖅᑐᒍᓘᓐᓃᑦ ᖃᒪᓂᑦᑐᐊᓴᓂᐊᓂ ᐅᔭᕋᒃᑕᕆᐊᑦ ᐊᒥᓲᓗᐊᓕᖅᑐᑦ ᒪᖃᐃᑎᓄᑦ ᑲᑎᒪᔨᑦ ᑭᕙᓪᓕᕐᒥ ᑐᒃᑐᓂᒃ ᓂᕿᖃᖅᐸᒃᑐᑦ. ᑖᒃᑯᐊ ᑐᓴᐅᒪᑎᑕᐅᔭᕆᐊᓖᑦ ᓱᓇ ᓴᖅᑭᓂᐊᓕᕐᒥᖕᒪᖔᑦ ᑐᒃᑐᑦ ᒥᒃᓵᓄᑦ, ᑖᒃᑯᐊ ᓄᓇᓕᕋᓛᕆᕙᒃᑕᐃᑦ ᐅᔾᔨᕆᔭᐅᔭᕆᐊᓖᑦ ᖃᓄᐃᑦᑑᖕᒪᖔᑕ. ᑕᐃᒪ ᖃᐅᔨᓴᕆᐊᖃᖅᑐᒍᑦ ᐅᔾᔨᕈᓱᒡᓗᑕ ᖃᓄᖅ ᐱᕙᓪᓕᐊᓂᐊᕐᒪᖔᑉᑕ, ᐃᓐᓇᐅᔪᓯ ᐅᔾᔨᕐᓇᖅᑐᓯ ᖃᐅᔨᒪᔪᓯ. ᓂᐱᐅᔪᑦ ᓄᓇᒥᒃ ᖃᐅᔨᒪᔪᑦ, ᖃᐅᔨᒪᓂᖏᑦ ᐃᑉᓕᕐᓇᖅᑐᑦ, ᑕᐃᒪ ᓈᓚᒋᐊᓖᑦ ᓄᓇᒥᒃ ᖃᐅᔨᒪᓛᖑᔪᑦ ᐃᓐᓇᐃᑦ. ᖃᓄᖅ ᐃᓱᒪᖕᒪᖔᑕ ᑕᒪᓐᓇ ᐅᔾᔨᕐᓇᕆᐊᓕᒃ. ᓈᓚᒋᐊᓖᑦ ᐅᖃᐅᑎᔭᐅᒍᑉᑕ ᐃᒪᐃᑦᑑᓚᐅᕐᓕ ᓈᓚᒋᐊᖃᓕᖅᑕᕗᑦ. ᐃᓄᐃᑦ ᐃᓐᓇᕗᓪᓘᓃᑦ ᑕᑯᓚᐅᖅᓯᒪᙱᑕᒥᒃ ᐊᑐᓕᖅᑐᑦ ᑐᒃᑐᖃᕐᓂᐅᑉ ᒥᒃᓵᓄᑦ. ᐃᓚᒋᓗᒋᑦ ᖃᓄᕆᒃᑯᐊ ᐅᖃᕐᓂᐊᖅᐸᑦ ᖃᓄᖅ ᐱᒋᐊᖁᔨᓕᕆᕙᑦ. ᐃᓛ ᑕᐃᒪᓐᓇ ᑕᕝᕙᐅᓚᐅᕐᓂᐊᖅᐳᖅ. ᓄᖅᑲᓚᐅᕐᓂᐊᕋᒪ ᑖᒃᑯᒪ ᐊᐅᓚᑦᓯᔨᐅᔪᖅ ᑖᒻᓇ ᓂᐱᓕᐅᕈᑎᒐ ᓄᖅᑲᒥᐊᕐᓂᐊᖅᑰᕐᒥᒻᒪᒍ ᓄᖅᑲᓚᐅᕐᓂᐊᖅᐳᖓ. ᑐᓴᐅᒪᖁᔨᔪᖓ ᐃᓄᖕᓂᒃ ᖁᔭᓐᓇᒦᒃ. I was asked to represent the speaking notes that ᑖᒃᑯᐊ ᐅᖃᓕᒫᖁᔭᐅᔪᑦ ᑲᑎᒪᔨᐅᖃᑎᒃᑲ ᐃᓚᖏᑦ ᑎᑭᓐᓂᐊᖅᑐᑦ ᑖᒃᑯᐊ ᐅᖃᐅᓯᕆᔭᖏᑦ ᐅᖃᐅᓯᕆᓂᐊᖅᐱᑦ ᑐᓴᒐᒃᓴᐅᓂᐊᖅᑐᑦ. ᑖᒃᑯᐊ ᐅᖃᐅᓯᕆᓂᐊᒃᑲᒃᑲ ᑐᓴᕌᖓᑕᓯ ᓄᑖᖑᙱᑦᑐᑦ ᑐᓴᐅᒪᔭᓯ. ᐄ, ᑖᒻᓇ ᐊᕙᑎᓕᕆᔨᓄᑦ ᐊᐅᓚᑦᓯᔨᐅᖃᑕᐅᔪᖓ. ᑕᒪᒃᑯᐊ ᓄᕐᕆᕖᑦ ᐊᒥᓱᖅᖢᒋᑦ ᑕᑯᕙᓕᒃᑲᒃᑲ ᖃᐅᔨᓴᖅᖢᒋᓪᓗ ᖃᓄᐃᑦᑑᖕᒪᖔᑕ. ᐃᓛ ᐊᒥᓱᓂᒃ ᓄᕐᕆᕕᖕᓂᒃ ᐅᑭᐅᑕᒫᑦ ᐅᕐᓂᒍᑎᓯᒪᓕᖅᑐᖓ ᖃᓄᐃᑦᑑᖕᒪᖔᑕ. ᐅᖃᓕᒫᕐᓂᐊᕋᓗᐊᖅᑐᖓ ᒪᓕᒥᐊᕐᓗᒋᑦ ᐅᖃᕐᓂᐊᕋᒪ ᐃᒪᐃᑦᑑᓂᐊᖅᐳᑦ. ᑖᒃᑯᐊ ᑐᒃᑐᑦ ᓄᓇᕗᒻᒥ, ᓄᓇᑦᓯᐊᕐᓗ ᓄᓇᕗᓪᓗ ᐊᒥᖅᑲᖅᐸᒃᑐᑦ ᑐᒃᑐᓂᒃ ᐅᑯᓂᖓ. ᑖᒃᑯᐊ ᐊᐅᓚᑕᐅᔪᑦ ᐃᒪᓐᓇ ᐃᓱᒪᑕᐅᕙᒃᑐᑦ ᐱᓕᕆᖃᑎᒌᒡᓗᑎᒃ ᑖᒃᑯᐊ ᑐᒃᑐᓂᒃ ᒥᐊᓂᖅᓯᔭᕆᐊᖃᓕᕋᓗᐊᕆᕗᑦ ᐊᕕᒃᑐᖅᓯᒪᓂᑎᒃ ᐅᔾᔨᕆᙱᓪᓗᒍ ᐃᒃᓯᕙᐅᑖᖅ. ᐅᓇ Bathurst-ᓂᒃ ᑲᑎᒪᔾᔪᑎᒋᖃᑦᑕᓚᐅᒃᑲᕗᑦ ᐅᑯᐊᖑᔪᑦ. ᑖᒃᑯᐊ ᕿᖓᐅᑦ ᑐᒃᑐᖏᑦ ᓄᖑᑉᐸᓪᓕᐊᔪᑦ ᓇᒧᐊᒃᑐᓂᒃᑯᐊ. ᐄ, ᑕᐃᑲᓂ ᓄᓇᑦᓯᐊᕐᒥ ᑕᒪᒃᑯᐊ ᑐᒃᑐᓂᒃ ᐊᑐᖅᐸᓚᐅᖅᑐᑦ ᓄᖑᑎᓯᒪᔪᑦ. I've heard plenty in the last year and a half. ᐄ, ᑖᒃᑯᐊ ᐊᒥᓱᓂᒃ ᑐᓴᖅᐸᓕᖅᑐᖓ ᐅᖃᐅᔾᔪᔪᓂᒃ ᖃᓄᐃᑦᑑᒻᒪᖔᑕ ᓄᓇᑦᓯᐊᕐᒥ ᑐᒃᑐᓕᕆᓂᐅᑉ ᒥᒃᓵᓄᑦ ᖃᓄᐃᓐᓂᐊᕐᒪᖔᑦ. ᐊᐱᖅᑯᑎᑦ ᑭᐅᔭᐅᙱᑦᑐᑦ, ᐃᓚᖏᓪᓗ ᒪᓕᒐᐅᔪᑦ ᒪᓕᒃᑲᑦ ᖃᓄᓗᑉᑖᖅ ᑕᐃᒪᐃᑦᑑᔭᓕᖅᑐᑦ. ᓄᕐᕆᕕᐅᑉ ᒥᒃᓵᓄᑦ ᑐᒃᑐᖃᕐᓂᒃ ᑐᒃᑐᓗ ᐊᖅᑯᑏ. ᖃᓄᐃᑦᑕᕐᒪᑕ ᐃᒃᓯᕙᐅᑖ ᐃᒪᐃᑦᑐᖅ. ᑕᐃᑲᓂ ᓄᓇᑦᓯᐊᕐᒥ ᐊᓪᓚᐅᔪᑦ, ᑎᒥᐅᔪᑦ, ᑲᕙᒪᐅᒃᐸᑕᓘᓐᓃᑦ, ᑖᒃᑯᐊ ᐊᑕᐅᓯᕐᒥᒃ ᐃᓱᒫᓗᖕᓂᕋᖅᑑᒐᓗᐃᑦ ᑐᒃᑐ ᒥᒃᓵᓄᑦ ᑕᐃᒪ ᐅᖃᐅᓯᕆᓚᐅᖅᓯᒪᔭᕋ ᐅᖃᐅᓯᕆᓂᐊᓕᕆᕙᕋ. ᑐᒃᑐᑦ ᑕᒪᒃᑯᐊ ᐃᑉᓕᕐᓇᖅᑐᑦ. ᐄ, ᑐᒃᑐᑦ ᓄᕐᕆᕕᔪᑦ ᐅᔾᔨᕐᓇᖅᑐᑦ. ᐄ, ᑕᒪᓐᓇ ᑐᑭᓯᐅᒪᔭᕆᐊᖃᕋᓗᐊᒃᑲᕗᑦ. ᑖᒻᓇ ᐋᖅᑭᒃᓱᒃᑲᓰᑦ ᓄᓇᑉ ᐊᑐᕐᓂᕆᔪᒫᖅᑕᖓ ᑕᐃᒪᐃᑦᑑᒃᐸᑦ ᐅᔾᔨᕈᓱᒋᐊᖃᕐᓂᐊᖅᑐᑦ ᑖᒃᑯᐊ ᓄᕐᕆᕖᑦ ᖃᓄᐃᑦᑑᒻᒪᖔᑕ ᐅᖃᐅᓯᕆᓗᒋᓪᓗ. ᑖᒃᑯᐊ ᐱᓕᕆᐊᕆᖁᔭᕗᑦ ᐃᓚᐅᓗᑎᒃ. ᑖᒃᑯᐊ ᑐᒃᑐᓄᑦ ᐊᑲᐅᙱᑦᑐᑦ ᑎᑭᑉᐸᒃᑐᑦ ᐃᖢᐊᕆᔭᐅᙱᕙᒃᑐᑦ ᓱᓇᐅᒐᓗᐊᖅᐸᑕ ᐋᖅᑭᒃᓱᒋᐊᓖᑦ ᖃᖓᑕᔫᑦ ᐅᒥᐊᑦ ᒪᒃᑯᐊᓗ ᐅᔭᕋᒃᑕᕆᐊᖑᔪᑦ ᑐᒃᑐᖃᕐᓂᕐᓂᒃ ᓇᑉᐸᖅᑎᑕᐅᓯᒪᔪᑦ ᐱᓕᕆᕝᕕᐅᔪᑦ ᐱᓗᐊᖅᑐᒥᒃ ᑕᒪᒃᑯᐊ ᐊᑲᐅᙱᓐᓂᕐᒥᒃ ᓴᖅᑭᑎᑦᓯᓯᒪᕙᓕᖅᑐᑦ. ᑖᒃᑯᐊ ᑐᒃᑐᖃᕐᓂᐅᑉ ᒥᒃᓵᓄᑦ. ᐃᓛ ᐅᓂᑉᑳᖢᒋᐊᖃᙱᒥᐊᖅᑰᖅᑐᖓ ᑐᑭᓯᐅᒪᔪᓯ ᑖᒃᓱᒥᖓ ᐅᖃᐅᓯᕆᔭᒻᓂᒃ. ᐊᒻᒪ ᑕᒻᒪᔭᕆᐊᖃᙱᑦᑐᒍᑦ. ᑖᒃᑯᐊ ᑕᒻᒪᕐᓂᕆᔭᕗᑦ ᐃᓕᓐᓂᐊᕈᑎᒋᔪᐊᓗᐊᕋᓗᐊᒃᑲᕗᑦ ᑭᓯᐊᓂ ᑕᒻᒪᖅᑕᕆᐊᖃᙱᒃᑲᓗᐊᖅᑐᒍᑦ ᑐᐊᕕᖅᑐᒥᒃ ᐱᓕᕆᓕᕋᑉᑕ ᐃᓛ. ᐃᖢᐃᑦᑑᓗᐊᖅᑐᑦ ᑐᐊᕕᓗᐊᖅᖢᑕ ᐱᓕᕆᓐᓂᕆᔭᕗᑦ ᑐᒃᑐᑦ ᒥᒃᓵᓄᑦ. ᐄ, ᑕᒻᒪᔭᕆᐊᖃᙱᑦᑐᒍᑦ. ᑕᒻᒪᕐᕕᒃᓴᖅᑕᖃᙱᑦᑐᖅ ᐱᓕᕆᐊᕆᔭᑉᑎᓐᓂᒃ. ᑐᒃᑐᖃᕐᓂᒃ ᑕᒪᒃᑯᐊ ᐊᑐᓪᓚᕆᒃᑐᑦ. ᑐᒃᑐᒋᕙᒃᑲᑉᑕ ᐃᖏᕐᕋᕕᑦ ᐅᕐᓂᒃᑕᔪᔭᐃᑦ ᓄᕐᕆᔭᖅᑐᖅᖢᑎᒃ ᐅᔾᔨᕆᔭᐅᔭᕆᓖᑦ. ᑖᒻᓇ ᒥᐊᓂᖅᓯᕕᐅᓂᕋᖅᑕᕗᑦ ᓯᕗᓪᓕᐅᑦᑎᖁᓪᓚᕆᒃᖢᒍ ᐅᖃᐅᓯᕆᓚᐅᒃᑲᕗᑦ ᐃᓅᕕᖕᒥ ᑕᐃᑲᓂ. ᐃᓕᑉᓯ ᖃᐅᔨᒪᓂᙱᒃᑯᑉᓯ ᑖᒃᑯᐊ ᕿᖓᐅᑦ ᑐᒃᑐᖁᑎᒋᔭᖏᑦ. ᖃᐅᔨᓚᐅᖅᓯᒪᔪᒍᑦ ᑕᐃᑲᓂ ᓄᕐᕋᐃᑦ ᐱᐊᓂᒃᐸᓐᓂᖏᒻᒪᑕ ᐅᑭᐅᖅᑰᒑᓂᖅᑕᙱᓕᕐᓂᕐᒪᑕ ᓄᕐᕋᐃᑦ ᑖᒃᑯᐊ ᐅᖃᐅᓯᕆᓚᐅᒃᑲᕗᑦ ᓱᓇᐃᒃᑯᐊ ᐱᔾᔪᑕᐅᔪᑦ, ᐅᑯᐊᓗ ᓴᖅᑭᑎᖁᔭᐅᔪᑦ, ᐊᒥᓲᓚᐅᖅᓯᒪᔫᒐᓗᐃᑦ, ᐊᑐᖁᔭᐅᔪᑦ ᑕᐃᒪᐃᓚᐅᖅᑑᒐᓗᐃᑦ, ᑖᒃᑯᐊ ᑐᒃᑐᖃᕐᓂᐅᑉ ᒥᒃᓵᓄᑦ ᐃᖏᕐᕋᔪᑦ ᑕᐃᒪᐃᑦᑑᕗᑦ ᐃᓛ ᑲᑎᒪᓗᐊᓕᖅᑐᒍᑦ, ᑲᑎᒪᓗᐊᓕᖅᑐᒍᑦ ᑖᒃᑯᒪ ᒥᒃᓵᓄᑦ. ᑭᓯᐊᓂ ᑐᓴᖁᔨᔪᖓ, ᑐᑭᓯᖁᒐᓗᐊᖅᑐᖓ ᑖᒃᑯᐊ ᖃᐅᔨᒪᔪᑦ ᓈᓚᒃᖢᒋᑦ ᐃᒪᓐᓇ ᐅᖃᐅᑎᔭᕙᐅᒃᑲᑉᑕ ᑕᐃᒪᐃᓗᐊᓕᖅᑐᑦ ᑕᐃᒪᐅᔪᑦ ᐊᒥᓲᔪᑦ, ᑕᐃᒪ ᐅᔾᔨᖅᑐᕆᐊᖃᖅᑐᒍᑦ. ᐄ, ᑖᒻᓇ ᑐᒃᑐᑦ ᓄᕐᕆᕖᓐᓂᒃ ᐱᓕᕆᓐᓂᕆᓂᐊᒃᑲᕗᑦ ᖃᓄᐃᑦᑑᒻᒪᖔᑦ ᐅᔾᔨᕆᔭᕆᐊᖃᒃᑲᕗᑦ ᓱᓇᐃᓐᓇ ᓴᖅᑭᓐᓂᐊᖅᐸ ᐃᒃᓯᕙᐅᑖ ᐅᓇ. ᐅᓇ ᐊᓯᖑᒐᔮᖅᑐᒐᓗ ᐃᒪᐃᑦᑑᔪᖅ. ᐄ, ᑖᒃᑯᐊ ᓄᓇᑦᓯᐊᑉ ᑲᕙᒪᖁᑕᐃᑦ ᐃᑲᔪᖅᑐᐃᔪᑦ ᓄᓇᕗᑦ ᑲᕙᒪᐃᑕ ᐱᓂᓗᒃᑕᖏᓐᓂᒃ ᐊᖏᖃᑎᖃᖅᑐᒍᑦ ᑕᐃᒪᐃᖁᔭᕗᑦ. ᐅᔭᕋᒃᑕᕆᐊᕐᓂᐅᑉ ᒥᒃᓵᓄᑦ, ᐅᔭᕋᒃᓴᕐᓂᕿᓂᖅᑎᓄᑦ ᒥᒃᓵᓄᑦ ᖃᓄᐃᑦᑑᒐᓗᐊᖅᐸᑕ. ᐃᓛ ᑐᑭᓯᐅᒪᒐᓗᐊᖅᑐᖓ ᑕᒪᓐᓇ ᐱᕙᓪᓕᐊᔪᖅ ᑲᑎᒪᔾᔪᑕᐅᔪᖅ. ᐅᖃᐅᑎᔭᐅᔭᖅᑐᖅᑐᒍᑦ, ᑲᑎᒪᑎᑕᐅᔪᒍᑦ. ᐃᓛ ᐊᐱᕆᔪᕋᓚᐅᖅᑐᖅ. ᖃᓄᖅ ᐱᒋᐊᕐᓂᐊᖅᐱᑕ, ᓱᓇ ᐋᖅᑭᖕᓂᐊᖅᐸ, ᓱᓇ ᖃᓄᖅ ᐱᔭᕆᐊᖃᖅᐱᑕ ᑕᐃᒪᐃᑦᑐᖅ. ᑭᐊᐅᓇ ᐱᓕᕆᐊᕆᔭᕆᐊᖃᕋ ᑲᕙᒪᐃᑦ ᐅᕙᒍᑦ. ᐃᒪᓐᓇ ᐅᖃᐅᑎᔭᐅᓚᐅᖅᑐᒍᑦ. ᐃᒃᓯᕙᒐᕙᒪᒃᑯᑦ ᑖᒃᑯᐊ ᐱᓕᕆᐊᖑᓚᐅᖅᑐᓂᒃ ᐊᓯᐊᓂᒎᖅ ᐃᓱᒪᓕᕐᒥᔪᑦ ᓄᓇᕗᑦ ᒐᕙᒪᐃᑦ ᐊᕙᑎᓕᕆᔪᑦ ᐆᒪᔪᓕᕆᔪᑦ ᑖᒻᓇ ᐊᐱᖅᓱᑎᒋᓱᐊᕈᒫᒐᕋ. So our position hasn't changed. ᐃᓛ ᑖᒻᓇ ᑐᙵᕕᒋᔭᕗᑦ ᐊᔾᔭᖑᔾᔮᙱᑦᑐᖅ ᑕᐃᒪᐃᖏᓐᓇᕐᓂᐊᖅᑐᒍᑦ. Minister ᑐᓴᕈᐊᕈᒫᒃᑲᕗᑦ ᐊᔪᙱᒃᑯᑉᑕ ᐃᒻᒪᖄ ᐅᑉᓗᒥ ᑖᒻᓇ ᐅᖃᐅᓯᐅᒐᓗᐊᖅᐸᑦ ᑖᒃᑯᐊ ᐃᓱᒪᒋᔭᕗᑦ ᐊᓯᖑᔾᔮᙱᑦᑐᑦ ᑐᒃᑐᑦ ᒥᒃᓵᓄᑦ. Now, Mr. Chair, ᐃᒃᓯᕙᐅᑖᖅ. ᐃᒃᓯᕙᐅᑖᖅ ᐅᑯᐊᓗ ᓱᓕ ᐃᓚᐅᓂᐊᖅᐳᑦ ᓇᐃᑦᑑᒐᓗᐃᑦ. My colleague here, ᐅᓇ ᐱᓕᕆᖃᑎᒐ ᐅᖃᓚᐅᖅᑐᖅ ᐃᒪᓐᓇ. Under unilateral ᑖᒃᑯᐊ ᐅᔭᕋᖕᓂᒃ ᕿᓂᖅᐸᒃᑐᑦ, ᓴᕕᒃᓴᓂᒃ ᕿᓂᖅᐸᒃᑐᑦ ᐃᓱᒪᖅᓱᕆᐊᖃᙱᑦᑑᒐᓗᐃᑦ ᐱᓕᕆᖃᑎᖃᕆᐊᓕᐅᒐᓗᐃᑦ. Look at our department in the last 10 years. ᐄ, ᑖᒃᑯᐊ ᐱᓕᕆᕕᒋᔭᕗᑦ ᐃᒪᐃᑦᑐᑦ ᐊᒥᓱᐃᖅᑐᑕ ᑲᑎᒪᔾᔪᑕᐅᕙᓪᓕᖅᑐᑦ ᐅᑯᐊ ᑖᒃᑯᐊ ᓱᕙᓪᓕᐊᙱᑦᑐᑦ. The country needs jobs. ᑖᒃᑯᐊ ᓄᓇᕗᑦ ᐱᓕᕆᔭᕆᐊᓖᑦ, ᐃᓛ ᐃᓅᖃᑎᕗᑦ ᐱᓕᕆᔭᕆᐊᓖᑦ ᖃᐅᔨᒪᓐᓇᖅᑑᒐᓗᐊᖅ. ᐱᓕᕆᓐᓂᕐᒦᓐᓇᖅ ᑖᒻᓇ ᕿᓂᒦᑦᑐᐊᕐᓂᖅ ᐆᒪᔪᑦ ᐱᔾᔪᑎᒋᓗᒋᑦ ᑕᒪᓐᓇ ᐊᑲᐅᙱᒻᒫᕐᒥᔪᖅ. ᐅᔭᕋᒃᑕᕆᐊᖅ ᑖᒃᑯᐊ ᐊᖏᖃᑎᒌᓐᓂᓗᒃᐸᒃᑲᓗᐊᖅᖢᒋᑦ ᐃᓛᓐᓂᒃᑯᑦ ᐱᓕᕆᕙᒃᑐᒍᑦ. ᐊᒻᒪ ᑕᐃᒪ ᑖᒃᑯᐊ ᖃᓄᐃᓕᓂᐊᕐᒪᖔᑕ ᐊᐱᖅᓱᖅᑎᑎᒍᓪᓘᓐᓃᑦ ᑕᒪᓐᓇ ᐋᖅᑭᖅᑯᓇᔭᕋᓗᐊᒃᑲᕗᑦ ᑲᓚᖕᓇᒧᑦ ᐃᖏᕋᕙᓪᓕᐊᔪᓂᒃ ᑖᕗᖓ ᐅᑭᐅᖅᑕᖅᑐᑦ ᑕᕆᐅᖏᓄᑦ ᑕᒪᓐᓇ ᐊᑲᐅᙱᓐᓂᖅ ᓴᖅᑭᓗᐊᖅᓯᒪᔪᖅ. ᑕᐃᒃᑯᐊᓗ ᐅᔭᕋᒃᑕᕆᐊᑦ ᐃᖕᒥᖕᓂᒃ ᐱᓕᕆᑎᑦᓯᕙᒃᑐᑦ ᐆᒪᔪᓂᒃ ᖃᐅᔨᒪᓂᕋᖅᑐᓂᒃ ᑕᒪᓐᓇ ᐊᑲᐅᙱᒻᒥᔪᖅ ᑕᒫᓂᕐᒥᐅᑕᐅᙱᓐᓇᒥᒃ ᐅᑭᐅᖅᑕᖅᑐᕐᒥᐅᑕᐅᙱᓐᓇᒥᒃ. ᑕᐃᒪ ᑖᒃᑯᐊ ᓈᓲᑎ ᐅᖃᖅᐸᒃᑕᖏᑦ ᑐᑭᖃᕐᓗᑎᒃ ᑕᐃᒪᐅᔭᕆᐊᖃᖅᑑᒐᓗᐃᑦ. ᑕᐃᒪᓐᓇᐃᑦᑐᖅ ᑎᑎᕋᖅᓯᒪᔪᑦ ᐊᒥᓱᙳᖅᐸᓪᓕᐊᑐᐃᓐᓇᖅᑐᑦ ᖃᐅᔨᓴᕈᑕᐅᔪᑦ. ᑕᐃᒪᓐᓇ ᐅᖃᐅᓯᕆᓂᐊᕈᑉᑎᒍ ᑕᒪᒃᑯᐊ ᓄᕐᕆᕖᑦ ᐅᖃᐅᓯᒃᓴᖃᕆᐊᖃᕈᒫᕐᒥᔪᖓ. ᓈᓚᒍᐊᖅᑐᑦ ᑕᕝᕙᓂ ᐅᖃᖃᑎᒌᑦᑕᕐᓂᐊᒃᑲᒃᑲ ᑐᑭᓯᖁᔭᒃᑲ ᐅᕙᒍᑦ ᐊᑐᖅᐸᒃᑐᑎᒍᑦ ᖃᓄᐃᒻᒪᖔᑉᑕ ᑐᒃᑐᓂᒃ, ᐊᑐᖅᐸᒃᑐᑎᒍᑦ ᖃᓄᐃᒻᒪᖔᑉᑕ. ᓄᕐᕆᕖᑦ ᐅᑯᐊ ᐅᔾᔨᕐᓇᓗᐊᓕᖅᑐᑦ ᐃᒃᓯᕙᐅᑖᖅ ᑖᒻᓇ ᖃᐅᔨᒪᔭᐅᔭᕆᐊᓕᒃ. ᐅᖃᕐᓂᐊᖅᑐᒍᑦ ᑖᒃᓱᒥᖓ ᑕᐃᒪᐃᓪᓗᑕ ᐅᖃᕐᓂᐊᖅᑐᒍᑦ. ᐃᓛ ᐅᓇ ᓇᐃᓗᐊᖅ ᑐᓴᓵᕐᒥᔭᕋ ᑐᒃᑐᓂᒃ ᒥᐊᓂᖅᓯᕝᕕᐅᔪᖅ ᐃᖏᕋᔪᖅ ᑐᒃᑐᓂᒃ ᒥᓕᑲᖅᑐᖅ ᑖᒻᓇ ᑐᓴᓵᕐᒥᒐᑉᑯ. ᐅᕙᒻᓗ ᓱᓕ ᑎᑭᙱᑦᑐᖅ ᑖᒃᑯᐊ ᑎᑎᕋᕐᕕᒻᓄᑦ ᖃᓄᖅ ᓴᕙᓯᒪᓂᐊᕐᒪᖔᑦ ᖃᓄᕐᓗ ᐋᖅᑭᒃᓯᒪᒻᒪᖔᑦ. ᑖᒃᑯᐊ ᐱᓕᕆᕕᐅᔪᑦ ᖃᓄᖅ ᐱᓕᕆᐊᖑᓂᐊᕐᒪᖔᑕ ᑕᐃᒪᐃᑦᑑᓇᔭᖅᐸᑦ. ᑕᐃᒪᐅᒐᓗᐊᖅ ᐃᓛ ᐅᕙᖓ ᐃᓛ ᑐᑭᓯᓂᖅ ᐊᔪᕋᒪ. ᓱᓇᒥ ᐊᑐᕋᔭᕐᒪᖔᑉᑕ ᑐᑭᓯᔭᐅᖏᓐᓂᕋᖅᑐᑦ ᑖᒃᑯᐊ ᑐᒃᑐᓂᒃ ᒥᐊᓂᖅᓯᕕᒋᔭᐅᔪᑦ ᓲᖅ ᑐᑭᓯᔭᐅᙱᒻᒪᖔᑕ. ᑐᑭᓯᓂᖅ ᐊᔪᕋᒪ ᑕᐃᒪ ᐊᑐᐃᓐᓇᐅᔫᒐᓗᐃᑦ. ᐃᓛ ᑕᐃᒪᐃᓚᐅᕐᓂᐊᖅᐳᖅ ᐃᒃᓯᕙᐅᑖᖅ. Thank you, Bruno. And Earl, just, I forgot to ask if there are any questions of Earl. ᐄ, ᐊᐱᖅᑯᑎᑦ Earl-ᒧᑦ ᑕᐃᒪ ᐊᑐᐃᓐᓇᐅᕗᑦ. ᑕᐃᒪ ᐊᐱᕆᔪᒪᓐᓂᕈᕕᑦ ᑕᐃᒪ. Thank you, Earl Evans here. I don't know if it's a question to Bruno or what. ᐃᓛ ᐊᐱᖅᓱᑕᐅᓂᐊᖅᐳᖅ ᐅᓇ Bruno, ᐃᒪᓐᓇ ᐅᑭᐅᑦ ᑕᓪᓕᒪᑦ 8-ᓗ ᑖᒃᑯᐊ ᑐᒃᑐᓂᒃ ᐃᓛ ᐅᑭᐅᖅᓯᐅᖅᐸᓕᕐᒪᑕ ᓇᐹᖅᑐᓄᑦ ᑎᑭᙱᔾᔪᑎᒃ ᐃᒻᒪᖄ ᑕᒪᓐᓇ ᐊᑲᐅᙱᒻᒫᓕᖅᑐᖅᑕᐅᖅ. ᑕᐃᒪᓐᓇ ᑐᑭᓯᒪᓕᕋᑉᑎᒍ ᖃᒪᓂᕐᔫᑉ ᑐᒃᑐᖁᑕᐃᓄᑦ. ᑕᐃᑯᖓ ᓇᐹᖅᑐᓄᑦ ᐃᑎᖅᑕᐅᖕᓂᐊᖅᖢᑎᒃ ᐅᑭᐅᖅᓯᐅᖅᐸᓕᕋᒥᒃ. ᐃᓛ ᑕᒪᓐᓇ ᑕᐃᒪᐃᑉᐹ, ᑕᒪᓐᓇ ᐊᒃᓱᐅᑎᒋᔭᐅᓕᖅᐹ ᑐᒃᑐᓄᑦ, ᓇᐹᖅᑐᓄᑦ ᐃᑎᙱᓗᑎᒃ ᐅᑭᐅᖅᓯᐅᖅᐸᓕᖅᑐᑦ. ᐊᒥᓱᓚᐅᔫᒐᓗᐃᖅᓯᒪᔪᑦ ᐃᒃᑯᐊ 400,000-ᖑᕙᓚᐅᖅᓯᒪᔫᒐᓗᐃᑦ ᖃᓄᐃᓕᖅᐸ. ᓄᖑᑉᐸᓪᓕᐊᔪᔭᓕᖅᑐᑦ, ᐃᒻᒪᖄ ᑖᒻᓇ ᐱᓕᕆᐊᒃᓴᐅᑲᓐᓂᕋᔭᖅᑐᖅ, ᐱᓕᕆᐊᖃᖅᑎᒌᒃ ᐸᒃᑐᓄᑦ ᑐᒃᑐᒥᒃᓵᓄᑦ ᖃᓄᖅ ᐱᓕᕆᐊᕆᔭᐅᓇᔭᕐᒪᖔᑦ ᑕᒪᒃᑯᐊ ᓇᔪᖅᐸᒃᑕᖏᑦ ᐋᖅᑭᒃᐸᓪᓕᐊᓇᔭᖅᑑᒐᓗᐃᑦ. ᐃᓛ ᒫᓐᓇ ᖃᐅᔨᒪᓕᖅᑐᒍᑦ ᑐᒃᑐᑦ ᐅᑭᐅᖅᑰᖅᐸᓕᖅᑐᑦ ᓇᐹᖅᑐᓄᑦ ᑎᑭᙱᔾᔪᑎᒃ. Any other comments, observations? Please. Thank you. ᑭᕗᑖᖅ, ᑭᕗᑖᖅ, David, ᑭᓇᐅᒐᓗᐊᖅᐱᑦ? ᐅᕙᖓ David Lee-ᖑᔪᖓ, ᐆᒪᔪᓕᕆᔨᐅᔪᖓ. Jackie ᐅᖃᓚᐅᖅᑐᖅ, NTI-ᓄᑦ ᐱᓕᕆᔨᒥᐊᖑᒐᓗᐊᖅᑐᖓ. ᑭᓯᐊᓂ ᑲᑎᒪᓕᕌᖓᑕ ᑕᐃᒪᐃᑦᑐᒧᑦ ᐃᓚᐅᕙᒃᑐᖓ. Bruno ᐅᖃᓚᐅᕋᕕᑦ ᖁᔭᓐᓇᒦᒃ ᐅᖃᐅᓯᕆᔭᑎᑦ. ᐅᔾᔨᕈᓱᒃᖢᖓ ᐱᓕᕆᕙᒃᑐᖓᑉᑕᐅᖅ ᑖᒃᑯᐊ ᐅᖃᐅᓯᕆᔭᖏᑦ ᒪᓕᒃᖢᒋᑦ ᐊᑐᖃᑕᐅᓯᒪᔭᒃᑲ. I think that for most ungulate biologists, there is no question. ᑐᒃᑐᓕᕆᔨᐅᔪᓄᑦ, ᐆᒪᔪᓕᕆᔨᐅᔪᓄᑦ ᑕᒪᓐᓇ ᐅᑎᕐᓇᓕᖅᑐᖅ ᑖᒃᑯᐊ ᑐᒃᑐᑦ ᐃᖏᕐᕋᓂᕆᕙᒃᑕᖏᑦ ᒪᓕᒃᖢᒋᑦ, ᑭᓯᐊᓂ ᑐᒃᑐᓕᕆᔨᐅᙱᑦᑐᑎᒍᑦ, ᑐᒃᑐᓕᕆᔨᐅᙱᑦᑐᓄᑦ, ᑖᒃᑯᐊ ᐅᖃᐅᓯᕆᔭᖏᑦ ᑐᑭᓯᓐᓇᑦᓯᐊᖅᐸᒻᒪᖔᑕ ᖃᐅᔨᒪᖁᔨᒐᓗᐊᖅᐳᖓ. Any other comments, questions? Yeah. Thank you, Mr. Chair. Luigi Torretti. ᑭᕗᑖᖅ, ᖁᔭᓐᓇᒦᒃ, Luigi Torretti. Few questions, and I'm not sure if it's most appropriate to ask. ᐊᐱᖅᑯᑎᒃᓴᖃᖅᑐᖓ ᐃᒻᒪᖄ ᐊᑲᐅᙱᑦᑑᒐᓗᐃᑦ ᐅᖃᐅᓯᐅᔪᒧᑦ ᐃᒻᒪᖄ ᓈᒻᒪᖕᓂᐊᑦ. Who are the questions addressed? ᐊᑏ ᐊᐱᕆᓂᐊᖅᐱᑦ ᓱᓇᓂᒃ? To the ᑭᓇᒧᑦ? Government of the GNWT. ᓄᓇᕗᑦ government, ᓄᓇᑦᓯᐊᖅ government-ᓄᑦ ᐊᐱᕆᓱᔨᒐᓗᐊᖅᐳᖓ. Thank you, Mr. Chair. ᖁᔭᓐᓇᒦᒃ, Luigi Torretti, ᕿᑎᕐᒥᐅᑦ ᐃᓄᐃᑦ ᑲᑐᔾᔨᖃᑎᒌᖏᑦ. The management of the calving grounds. ᑖᒻᓇ ᐊᐅᓚᑦᓯᓂᖓ ᑐᒃᑐᓂᒃ ᑕᐃᑲᓂ ᐅᖃᐅᓯᕆᔭᕗᑦ ᑕᒪᑉᑕ ᐃᒪᐃᑦᑐᖅ ᐃᒪᓐᓇ ᐊᐱᕆᓱᐊᖅᑐᖓ ᐆᒥᖓ. ᐃᓛ ᐅᓇ ᓯᕗᓪᓕᖅᐹᖑᔪᖅ ᓄᓇᕗᒻᒥ ᒪᖃᐃᑎ ᑐᒃᑐᓕᕆᓂᖅ. ᖃᓄᖅ ᑕᒪᓐᓇ ᖃᓄᐃᓕᖅᐹᖅ ᑐᒃᑐᓕᐊᖅᑐᓂ ᓈᒻᒪᒃᐹᖅ ᓄᓇᕗᒻᒥᐅᓂᒃ? ᓄᓇᕗᒻᒥᐅᖑᔪᓯ ᑐᒃᑐᓕᕆᓕᕌᖓᓪᓕ ᖃᓄᐃᑉᐱᓯ? ᕿᑎᕐᒥᐅᑕᐅᒐᒪ ᑕᐃᒪ ᐊᐱᕆᔪᕗᖓ. ᖃᓄᖅ ᐃᓄᐃᑦ ᑐᒃᑐᓕᕆᓕᕌᖓᒥᒃ ᑖᒃᑯᐊ ᓄᕐᕆᕖᑦ ᖃᓄᖅ ᖃᓂᑎᒋᕙᑦ ᐃᓄᖕᓄᑦ? ᑕᕝᕙᓂᓗ ᓄᕐᕆᕕᐅᔪᓂ ᑖᒃᑯᐊ ᕿᕐᖓᐅᑦ ᑐᒃᑐᖁᑎᖏᑦ ᐊᑯᓐᓂᖓᓂ ᐅᔭᕋᒃᑕᕆᐊᑦ ᐱᓕᕆᔪᖅ ᖃᓄᖅ ᐅᓄᖅᑎᒋᕙᑦ? Bruno, do you wanna, and Hannah, I guess. But Bruno first. ᕿᖓᐅᑦ-ᒥᒃ ᖃᐅᔨᒪᔪᖅ ᐊᑏ ᐅᖃᖅᑳᓚᐅᕐᓕ ᑭᕙᐅᑖᖅ. Luigi, ᖁᔭᓐᓇᒦᒃ. ᐄ, ᐊᐱᕆᖅᑰᖅᑐᑎᑦ ᓄᓇᕗᒻᒥ ᑐᒃᑐᑦ ᖃᓄᐃᓐᓂᖏᓐᓄᑦ. ᐄ, ᐃᒻᒪᖄ ᖁᕐᓗᖅᑐᒥᐅᑕᒧᑦ ᐆᒪᔪᓕᕆᔪᒧᑦ ᐊᐱᕆᒍᒪ. ᑖᒻᓇ ᐊᐱᖅᑯᑎᑦᑐᓂᒍᑉᑯ ᐱᐅᓂᖅᓴᐅᓇᔭᖅᑑᒐᓗᐊᖅ ᑭᓯᐊᓂ ᐅᓄᕐᓂᖏᑦ ᑐᒃᑐᑦ, ᖁᕐᓗᖅᑐᕐᒥᐅᑦ ᑐᒃᑐᓕᕆᕙᒃᑲᒥᒃᑕᐅᖅ ᐃᒃᑯᐊ ᑕᒃᐱᑲᓂ ᑐᒃᑐᐃᑦ ᓈᒻᒪᒃᑑᒐᓗᐃᑦ ᑐᒃᑐᓪᓗ ᐃᖏᕐᕋᓂᕆᕙᒃᑕᖏᑦ ᑕᒃᐱᑲᓂ ᖁᕐᓗᖅᑐᒥ ᑕᐃᒪᐃᑦᑑᖕᒪᑕ. ᐄ, ᑖᒃᑯᐊ ᑐᓴᐅᒪᔭᕗᑦ ᒪᓕᒃᖢᒋᑦ. Torretti, ᑭᕙᐅᑖᖅ, ᐅᑯᐊ ᓄᓇᕗᒻᒥ ᐆᒪᔪᓕᕆᔨ ᑖᒻᓇ ᑭᐅᓇᔭᖅᐸᔪᑦ ᐅᓂᑉᑳᓚᐅᕐᓗᑎᒃ ᐱᐅᓂᖅᓴᐅᖅᑰᕐᒪᑕ ᖃᓄᐃᓕᕐᒪᖔᑕ Luigi. ᐱᓕᕆᐊᖃᓚᐅᖅᓯᒪᔪᒍᑦ ᖃᐅᔨᓴᕐᓂᐅᑉ ᑖᒃᑯᒪ ᒥᒃᓵᓄᑦ. ᑖᒃᑯᐊ ᑐᒃᑐᖃᕐᓂᖅ ᑖᕙᓂ ᖁᕐᓗᖅᑑᑉ ᓴᓂᒋᔮᓂ. ᑖᒃᑯᐊᓗ ᕿᖓᐅᑦ ᑐᒃᑐᓂᒃ ᑕᐃᕙᒃᑕᖏᑦ, ᑕᐃᒪᐃᑦᑑᔪᑦ, ᖃᐅᔨᓴᓚᐅᖅᓯᒪᒐᑉᑎᒋ, ᐄ, ᐊᑭᖃᓚᐅᖅᓯᒪᔪᖅ million dollar-ᒥᒃ. ᐃᓛ ᑖᒃᑯᐊ ᑐᒃᑑᑦ ᑭᑐᓕᒫᒧᑦ ᐊᑐᒐᐅᕙᒃᑲᒥᒃ ᑕᒪᓐᓇ ᐅᔾᔨᕆᔭᐅᓂᐊᖅᐳᖅ ᐅᕙᑉᑎᓐᓄᐃᓐᓇᖅ ᐊᑐᙱᑦᑐᖅ. ᑖᒃᑯᐊ ᕿᖓᐅᑦ ᑐᒃᑑᑦ ᑭᑐᓕᒫᓄᑦ ᐊᑐᒐᐅᕙᒃᑐᑦ, ᑭᐅᔭᕋᓗᐊᕆᔭᒋᑦ ᓇᐃᑦᑑᒐᓗᐊᖅᖢᒍ, ᑕᒪᓐᓇ ᑕᐃᒪᑐᖅ ᐅᔾᔨᕐᓇᙱᒥᐊᕐᓕ. Luigi. ᖃᐅᔨᒪᓂᒃ ᖃᐅᔨᐅᑎᑦ ᑖᕙᓂ ᓱᕙᓪᓕᐊᖕᒪᖔᑕ ᑐᒃᑑᑦ ᑖᕙᓂ ᓄᓇᖃᕋᕕᑦ. ᐅᑯᐊ ᖃᐅᔨᒪᔭᑐᐊᕗᑦ ᑐᓴᐅᒪᔭᕗᑦ ᐊᐅᓚᓂᖏᑦ. ᑖᒃᑯᐊ ᓄᓇᒥ ᐊᕙᑎᒥ ᓇᒧᑦ ᐃᖏᕐᕋᕙᖕᒪᖔᑕ. ᓄᕐᕆᕖᓪᓗ ᑖᒃᑯᐊ ᖃᓄᐃᑦᑑᖕᒪᖔᑕ. ᑖᒃᑯᐊ ᓇᓗᒐᐅᕙᒃᑐᑦ ᑐᒃᑐᑦ ᓄᕐᕆᔭᖅᑐᓕᕌᖓᒥᒃ ᐅᕐᓂᒃᐸᒃᑕᖏᑦ, ᓇᐅᒃᑯᓗᒃ ᐃᖏᕐᕋᕙᖕᒪᖔᑕ. ᑖᒃᑯᐊ ᓄᓇᕗᒻᒥ ᐊᕙᑐᓕᕆᔨᒃᑯᑦ ᑐᓴᐅᒪᑦᓯᐊᖅᑕᕋᓗᐊᖏᑦ ᑕᒪᓐᓇ ᐊᐱᖅᑯᑎᒋᔭᐅᔪᖅ ᑐᒃᑐᓄᑦ. ᐃᓛ ᑖᒻᓇ ᐅᔾᔨᕆᔭᕋᑐᐊᕋ Luigi ᐃᒃᓯᕙᐅᑖᕐᓗ ᐃᒪᓐᓇ. ᐃᒪᓐᓇ ᐅᔭᕋᒃᑕᕆᐊᖃᖅᑑᔭᙱᑦᑐᖅ ᑖᒃᑯᓇᓂ ᑐᒃᑐᓂ ᐅᖃᐅᓯᕆᔭᑉᑎᓐᓂ. Thank you, Mr. Chair. I'd like to follow up on that. ᐃᒃᓯᕙᐅᑖᖅ ᑕᐃᒪᓐᓇ ᐅᖃᐅᓯᕆᔪᒪᔭᕋ ᑭᐅᔫᓪᓗᐊᕐᓂᐊᕈᒪ ᑭᐅᓂᓗᖕᓂᐊᖅᐸᕋ. The status of the ᑖᒃᑯᐊ ᐃᒪᐃᓕᖅᑐᑦ ᐅᖃᐅᓯᕆᔭᕗᑦ. ᑖᒃᑯᐊ ᓇᓗᓇᐃᔭᒥᐊᖅᑐᖓ. ᑖᒃᑯᐊ ᐅᔭᕋᖕᓂᒃ ᕿᓂᖅᐸᒃᑐᑦ ᑕᐃᑲᓂ Mr. Kraft ᐃᓱᒪᐅᔭᕆᔭᐃ, ᐅᖃᐅᓯᕆᔭᐃ, ᐊᕐᓛᓂ ᑕᒪᒃᑯᐊ ᐊᑐᒐᐅᓚᐅᖅᑐᑦ. ᑖᒻᓇ ᐅᓂᑉᑳᒥᐊᒐᕋ ᐅᑭᐅᖕᓂᒃ ᒪᕐᓗᖕᓂᒃ ᖄᖏᖅᓯᒪᔪᓂᒃ ᐱᓕᕆᓂᕋᓚᐅᕐᒪᒍ. HTO-ᒃᑯᑦ ᐊᖑᓇᓱᒃᑎᑦ ᑲᑎᒪᔩᑦ ᑕᐃᑲᓂ ᖃᐅᔨᓴᓚᐅᖅᑐᑦ ᑭᑐᑦ ᕿᓂᕐᒪᖔᑕ ᐅᔭᕋᖕᓂᒃ ᓴᕕᕋᔭᒃᓴᓂᒃ. ᐃᓛ ᑕᐃᑲᓂ ᑐᒃᑐᐃᕈᑎᓯᒪᑎᓪᓗᑕ ᑖᕙᓂ ᑐᓴᕈᑎᑎᒍᓪᓘᓃᑦ ᐅᖃᐅᓯᕆᔭᐅᑦᑕᓕᓚᐅᖅᑐᒍᑦ ᑐᒃᑐᐃᕈᑎᒐᑉᑕᒎᖅ ᑖᕙᓂ ᐅᐊᓕᓇᕐᒥ ᕿᑎᕐᒥᐅᓂ. ᐄ, ᑖᒃᑯᐊ ᐱᓕᕆᔪᑦ ᐃᒪᐃᑦᑐᑦ ᕿᖓᐅᑦ ᐅᓇ ᐅᖃᐅᓯᕆᔮᖅ ᑐᒃᑐᖁᑎᖏᑦ. ᑖᒃᑯᐊ ᑐᒃᑐᑦ ᓇᓗᓇᐃᔭᕈᑕᐅᔪᑦ. ᐃᓱᒫᓗᒍᑎ ᒪᒃᑯᐊ ᓴᖅᑭᓯᒪᔪᑦ ᐱᓕᕆᕝᕕᒋᔭᑦᑲ ᑖᒃᑯᐊ ᑎᒥᐅᔪᑦ ᐃᓱᒫᓗᖕᒪᑕ ᑐᒃᑐᐃᕈᑎᓕᕋᒥᒃ, ᑐᒃᑐᐃᕈᑎᓕᖅᑐᒎᖅ ᑖᕗᖓ. ᐄ, ᐅᕙᓂ ᓄᕐᕆᕕᖕᓂ ᖃᓄᐃᙱᑦᑑᒐᓗᐃᑦ ᑭᓯᐊᓂ ᐱᓱᒃᑎᔾᔪᒋᑦ ᑕᒪᒃᑯᐊᓗ ᑐᒃᑐᓂᒃ ᖃᐅᔨᓴᖅᐸᒃᑐᑦ ᐃᒪᐃᑦᑑᖕᒪᑕ, ᐅᑯᐊ ᑐᒃᑐᑦ ᓄᖑᓕᖅᐸᑦ, ᓄᖑᑉᐸᓪᓕᐊᕙ ᒪᑯᐊᓲᖅ. ᐄ, ᓱᓇᐅᖕᒪᖔᑕ ᑕᒪᓐᓇ ᓇᓗᓇᖅᑕᐅᔪᖅ ᑖᒃᑯᐊ ᒥᒃᓵᓄᑦ ᑐᒃᑐᓄᑦ. ᐃᓛ ᐅᓇ ᐃᒪᐃᓐᓇᔭᖅᐸᑦ ᐃᓘᓐᓇᑎᒃ ᑖᒻᓇ ᓄᓇ ᑐᒃᑐᖃᕐᕕᒃ ᒥᐊᓂᕆᓇᔭᕈᑉᑎᒍ. ᑐᒃᑐᑦ ᐅᓄᖅᓯᓇᔭᖅᐸᑦ ᐊᒥᓱᙳᕐᕚᓪᓕᕋᔭᖅᐸᑦ. Okay, Bruno, I think I'll address what I suspect you're gonna respond to. And Luigi, you know as well as anybody that Luigi, part of the issue is ᐄ, ᑖᒻᓇ ᖃᐅᔨᒪᔭᑦ, ᑐᓴᐅᒪᔭᑦ, ᑖᕙᓂ ᐅᖃᐅᓯᕆᔭᐅᕙᒃᑐᖅ ᓄᓇᒋᔭᕐᓂ, ᕿᑎᕐᒥᐅᓂ. ᐄ, ᐅᓇ ᑐᒃᑐ ᓄᕐᕆᕖᑦ ᖃᓄᐃᓐᓇᔭᖅᐸᑦ ᑖᒃᑯᐊ ᐅᔭᕋᒃᑕᕆᐊᑦ ᑕᐃᑲᓂ ᓄᕐᕆᕕᖕᒥ ᐱᓕᕆᑎᓐᓇᔭᕈᑉᑎᒋᑦ. ᐃᓛ ᑕᐃᒪᐃᑦᑐᖅ ᑖᒻᓇ ᑐᑭᔪᒍ ᐃᓱᒫᓗᒍᑎᒋᔭᐅᔪᖅ ᐃᓄᖕᓄᑦ. ᑕᒪᓐᓇ ᐃᑲᔪᕐᓂᖃᕋᔭᙱᑦᑐᖅ ᑕᐃᒪᐃᑦᑑᓇᔭᖅᐸᑦ. ᕼᐋᓂ, ᐅᓂᐅᖅᓵᒐ, ᖁᔭᓐᓇᒦᒃ ᐅᖃᕋᕕᑦ, ᐃᓛ ᐅᓇ ᑐᑭᓯᔭᕋ, ᑐᑭᓯᒃᑲᓐᓂᕈᐊᕋᒪ ᑖᒃᑯᐊ ᑐᒃᑐᑦ ᐅᓄᕐᓂᖏᑦ, ᓄᓇᑦᓯᐊᖅ ᒐᕙᒪᐃᑦ ᖃᓄᖅ ᐱᓕᕆᖕᒪᖔᑕ ᑐᒃᑐᑦ ᒥᒃᓵᓄᑦ, ᖁᔭᓐᓇᒦᒃ. Mr. Chair, thank you. Bruno Poff, GMBT, thank you for the question. Bruno-ᐅᔪᖓ. ᓄᓇᑦᓯᐊᑉ ᒐᕙᒪᐃᑦ, ᓄᓇᑦᓯᐊᕐᒥ ᑐᒃᑐᓂᒃ, ᑕᐃᑲᓂ Peninsula, Cape Bathurst-ᓗ ᑖᒻᓇ ᓄᓇ ᐊᑎᖓᓂᖓ, ᐊᑎᐊ. These are the ones that were primary jurisdiction. ᑕᒪᔾᔭ ᑕᐃᒪᐃᑦᑐᑦ ᑐᒃᑐᖃᕈᖕᓂᐊᖅᑑᔭᖅᑐᑦ. ᓄᓇᕗᑦ ᒐᕙᒪᐃᑦ ᖃᓄᕐᓗ ᐱᓕᕆᓚᖕᒪᖔᑕ ᑐᒃᑐᓂᒃ ᒥᐊᓂᖅᓯᓕᕆᒥᒃ, ᑐᒃᑐᓂᒃ ᐅᖃᐅᔾᔭᖃᓕᕈᒥᒃ, ᖃᓄᕐᓗ ᐱᓕᕆᕙᖕᒪᖔᑕ ᑐᑭᓯᐅᔪᒪᔪᒫᖅᑐᖓ ᑖᕙᓂ ᐅᑭᐅᑕᒫᑦ ᐱᓕᕆᓐᓂᖏᑦ ᒪᓕᒡᓗᒋᑦ, ᑮᓇᐅᔭᓂᒃ ᐅᓄᖅᑐᓂᒃ ᐊᑐᖅᖢᑎᒃ ᖃᐅᔨᓴᖅᑕᕐᓂᕋᖅᓯᒪᒐᒥᒃ 1 million-ᒥᒡᓘᓐᓃᑦ ᑕᐃᓯᔪᖅ ᐊᑭᑐᔪᖅ ᑐᒃᑐᓂᒃ ᖃᐅᔨᓴᕐᓂᖅ ᖃᓄᐃᓕᕐᒪᖔᑕ. ᐅᑭᐅᑕᒫᑦ ᑕᐃᒪ ᓄᕐᕆᕕᖕᓄᑦ ᑎᑭᑉᐸᒃᑐᒍᑦ ᖃᐅᔨᓴᖅᖢᒋᑦ ᖃᓄᐃᒻᒪᖔᑕ, ᑎᖕᒥᓲᒃᑯᓗ ᖃᐅᔨᓴᖅᖢᒋᑦ ᖃᓄᐃᒻᒪᖔᑕ, ᖃᓄᖅ ᐅᓄᖅᑎᒋᓕᕐᒪᖔᑕ. ᐊᒻᒪ ᑖᒃᑯᐊ ᑐᒃᑐᑦ ᒥᒃᓵᓄᑦ ᑐᕌᖓᔪᑦ ᖃᓄᑐᐃᓐᓇᐅᒐᓗᐊᖅᐸᑕ ᐱᓕᕆᐊᕆᓗᒋᑦ. ᑐᒃᑐᑦ ᒪᒃᑯᐊ ᐊᓐᓂᐊᕐᓂᖃᖅᑑᔭᖅᐹᑦ ᐊᑲᐅᔪᒥᒃ ᑐᒃᑑᕚᑦ. ᐃᓛ ᑕᐃᒪ ᐊᒥᓱᓂᒃ ᐱᓕᕆᐊᖃᖅᐸᒃᑐᒍᑦ. ᐃᓛ ᓱᓇᒥᒃ ᐊᐱᖅᓱᕐᒪᖔᖅᐱᑦ ᖃᓄᖅ ᐊᑭᑐᑎᒋᖕᒪᖔᑦ ᖃᐅᔨᓂᓗᒃᐱᑦ? ᐄ, ᐊᑭᑐᔪᖅ ᐅᖃᐅᑎᔫᓪᓗᐊᕆᑉᑭ ᒫᓐᓇ ᑐᒃᑐᓂᒃ ᖃᐅᔨᓴᕐᓂᖅ ᐊᕐᓛᓂ ᐅᑯᓂᖓ ᐊᑐᓚᐅᖅᑐᒍᑦ. ᐄ, ᐅᕙᓂ ᑮᓇᐅᔭᓂ ᐊᑐᖅᐸᓚᐅᖅᑐᒍᑦ 1 million-ᓂᒃ ᐊᑭᖃᔪᓚᐅᖅᓯᒪᔪᖅ. ᖃᐅᔨᓴᕈᑎᒋᓱᓚᐅᒃᑲᕗᑦ ᑭᓯᐊᓂ ᑖᒻᓇ ᑮᓇᐅᔭᖅ ᐊᑐᐃᓐᓇᐅᙱᓕᖅᑐᖅ ᓄᖅᑲᖅᑎᑕᐅᔪᖅ. ᑮᓇᐅᔭᖃᖅᑎᑕᐅᙱᓕᖅᑐᒍᑦ ᑕᐃᒪᓐᓇ ᖃᓄᑐᐃᓐᓇᖅ ᐱᓕᕆᕙᓕᖅᑐᒍᑦ, ᐱᓕᕆᕙᓕᖅᑐᒍᑦ ᐃᖢᐊᕐᓂᐅᔪᑦ ᑕᒪᒃᑯᐊ ᐃᖢᐊᕐᓂᖏᑦ ᕿᓂᖅᖢᒋᑦ ᓇᑭᑐᐃᓐᓇᕐᓗ ᑮᓇᐅᔭᓂᒃ ᕿᓂᓕᖅᐸᒃᖢᑕ. ᐄ, ᑕᐃᒪ ᑖᒃᑯᐊ ᐱᓕᕆᖃᑎᒌᖕᓂᖅ ᓄᓇᕗᑦ ᒐᕙᒪᐃᑦ ᐊᓯᖏᓪᓗ ᑎᒥᑦ ᐱᓕᕆᖃᑎᒋᔪᒪᒐᓗᐊᖅᐸᕗᑦ ᑮᓇᐅᔭᒃᑯᐃᓐᓇᐅᙱᑦᑐᖅ ᖃᐅᔨᒪᓂᒃᑯᑦ ᓱᓇᓗ ᖃᐅᔨᓴᒐᐅᔭᕆᐊᖃᕐᒪᖔᑦ ᐊᒥᖅᑲᐅᑎᒋᕙᒡᓗᒋᑦ. Thanks, Bruno. Luigi, did you wanna, I noticed that you were heading for the mic there a second ago. Okay. So we'll turn now, ᑕᐃᒪ. I think to the GN. ᓄᓇᕗᑦ ᒐᕙᒪᐃᓄᑦ ᓈᓚᓚᐅᕐᓂᐊᖅᑕ. ᑕᒪᓐᓇ ᐅᔾᔨᕆᔭᕗᑦ ᓄᓇᕗᑦ ᒐᕙᒪᐃᑦ ᖃᓄᖅ ᐅᖃᕐᓂᐊᕐᒪᖔᑕ. Thank you, Steve Pinkston, Governor of Nunavut. ᖁᔭᓐᓇᒦᒃ Pinkston ᓄᓇᕗᑦ ᒐᕙᒪᐃᑦ. ᑖᒃᑯᐊ ᒐᕙᒪᐃᑦ, ᓄᓇᕗᑦ ᒐᕙᒪᐃᑦ ᒪᑦᓈᕈᑎᒋᕙᒃᑲ ᐸᕐᓇᐃᔭᒃᑯᑦ ᑖᒃᑯᐊ ᑲᑎᒪᓂᐊᖅᑎᔾᔪᒋᑦ ᓯᑕᒫᓄᑦ ᑲᑎᒪᓐᓂᐅᔪᒧᑦ. ᓄᓇᕗᑦ ᒐᕙᒪᐃᑦ ᑖᒃᑯᐊ ᐅᔾᔨᕈᓱᒃᑐᑦ ᐅᕙᓂ ᑲᑎᒪᓐᓂᐅᔪᒥ ᑐᒃᑐᑦ ᒥᒃᓵᓄᑦ ᑕᐃᒪ ᐊᖏᖃᑎᒌᒍᒪᕗᖓ ᑖᒃᑯᐊ ᑐᒃᑐᓂᒃ ᐃᓱᒫᓗᒃᐸᒃᑐᑦ ᐃᒪᐃᑦᑐᓂᒃ. ᓄᓇᑖᐅᑎᒋᓚᐅᒃᑲᕗᑦ ᒪᓕᒃᖢᒍ, ᐊᒥᖅᑳᖃᑎᖃᕆᐊᖅᑐᖅᑐᒍᑦ ᖃᐅᔨᒪᓂᖅᑎᓐᓂᒃ ᐃᓕᑉᓯᓐᓄᑦ. ᓄᓇ ᐊᑐᓕᕈᒫᖅᑐᖅ ᐋᖅᑭᒃᓱᕐᓂᐊᓄᑦ ᑐᒃᑐ. ᑖᒃᑯᐊ ᐅᖃᑦᓯᐊᖅᓯᒪᔪᒥᒃ, ᓄᓇᑉ ᐊᑐᕐᓂᕆᔪᒫᖅᑕᖓᓄᑦ ᑖᒃᑯᐊ ᖃᐅᔨᓴᖅᖢᒋᑦ ᖃᓄᖅ ᓱᓇᐅᓂᐊᕐᒪᖔᑕᓗ. ᐄ, ᑖᒃᑯᐊ ᓄᓇᕗᑦ ᒐᕙᒪᐃᑦ ᐊᓯᖓᓂᒃ ᐃᓱᒪᓕᕆᕗᑦ ᑖᒃᑯᐊ ᑐᒃᑐᑦ ᒥᐊᓂᖅᓯᓐᓂᕆᓂᐊᖅᑕᖏᓐᓄᓪᓗ ᑕᐃᑲᓂ 2014-ᒥ ᐅᐱᕐᖓᑳᒃᑯᑦ ᓄᓇᕗᑦ ᒐᕙᒪᐃᑦ ᐱᓕᕆᖃᖅᑎᔾᔪᒋᑦ ᓄᓇᕗᑦ ᐸᕐᓇᐃᔭᒃᑯᓐᓄᑦ ᐃᒪᓐᓇ ᐅᖃᓚᐅᕐᒪᑕ. ᑖᒃᑯᐊ ᓄᕐᕆᓂᕐᒥ ᑖᒃᑯᐊ ᐱᓕᕆᕝᕕᒃᑕᖃᕆᐊᖃᙱᑦᑐᑦ ᑖᒃᑯᐊᓗ ᐅᑭᐅᑉ ᐃᓚᖓᓂ ᓄᖅᑲᖓᑎᓚᐅᖅᐸᒡᓗᒋᑦ. ᑕᐃᒪᓐᓇ ᐃᒃᐸᒃᓵᓂᓐᓈᖅ ᐃᓂᒋᔭᕗᑦ ᐅᖃᐅᓯᕆᓚᐅᖅᐸᕗᑦ. ᓄᓇᕗᑦ ᒐᕙᒪᐃᑦ ᑖᒃᑯᓂᖓ ᒥᐊᓂᖅᓯᐅᕕᐅᓂᐊᖅᑐᓂᒃ ᑕᒪᓐᓇ ᐃᓱᒪᒋᙱᓕᖅᐸᕗᑦ. ᑭᓯᐊᓂ ᐅᑭᐅᖑᓂᖓ ᒪᓕᒡᓗᒍ ᑖᒃᑯᐊ ᒥᐊᓂᖅᓯᕕᐅᓂᐊᖅᑐᑦ ᑕᐃᒪ ᐃᓱᒪᓕᖅᐳᒍᑦ ᑖᒃᑯᐊ ᓄᓇᕗᒻᒥᐅᑦ ᐱᔾᔪᑎᒋᓗᒋᑦ ᐃᓱᒪᒋᓗᒋᑦ. ᑕᐃᒪ ᐅᖄᓂᖕᓂᐊᓕᕋᒪ ᐸᕐᓇᐃᔨᒃᑯᑦ ᖁᔭᓐᓇᒦᖅᐸᕗᑦ ᐅᖃᖅᑎᑕᐅᒐᑉᑕ ᑖᒃᑯᐊ ᑲᑎᒪᑎᔾᔪᑕ ᐋᖅᑭᒃᓂᒃᓴᒥᒃ ᓂᕆᐅᖅᑲᑕᐅᕗᖓ. ᑕᐃᒪ ᓂᕆᐅᒃᐳᒍᑦ ᐊᑐᕐᓂᕆᔪᒫᖅᑕᖓ ᓄᓇᖅᑲᓄᐃᓐᓂᐊᕐᒪᖔᑦ. ᖁᔭᓐᓇᒦᒃ. ᐊᐱᕆᕗᖓ. ᐄ, ᐊᐱᖅᓱᖅᑐᑦ ᐊᒥᓲᓂᐊᖅᑰᕐᒪᑕ. ᐅᖃᖅᑑᓗᐊᖅᐱᑦ ᐊᓯᖓᓂᒃ ᐃᓱᒪᓕᕐᒥᖕᒪᖔᕐᕕᒃ? I'll do my best. Primarily, it was felt that ᐄ, ᑕᐃᒪᐃᑦᑐᖅ. ᐃᓱᒪᓕᖅᑐᒍᑦ ᑕᐃᒻᓇ ᐋᖅᑭᓚᐅᖅᓯᒪᔪᖅ ᐱᓗᐊᖅᑐᒥᒃ ᒥᐊᓂᖅᓯᖁᔨᖅᑰᕐᒪᑕ ᑐᒃᑐᒥᒃ. ᖃᐅᔨᓴᕐᓂᑯ ᑕᒪᓐᓇ ᑕᑯᔭᓯ. ᑕᐃᒪ ᐃᓱᒪᒋᓕᖅᐱᓯᐅᒃ ᖃᐅᔨᓴᒐᐅᓚᐅᕐᒪᑕ? Thank you, Steve Pinkston, Nunavummi. It was not a scientific ᓇᐅᒃ, ᖃᐅᔨᓴᒐᐅᓯᒪᙱᑦᑑᒐᓗᐃᑦ. One based on many factors, including ᐄ, ᑖᒃᑯᐊ ᑐᑭᓯᓯᒪᓂᕗᑦ ᒪᓕᒡᓗᒋᑦ ᑕᐃᒪᐃᑦᑑᒻᒪᑕ ᐅᖃᐅᓯᕆᔭᕋ. Question, Hannah and Hannah, ᐊᑏ. Jackie, Warren. Jackie ᐱᒋᐊᕐᓂᐊᓕᖅᐳᖅ, Warren. Shall we just go around the table? Okay, so Hannah first and then Bruno. Hannah, ᐊᑏ ᓯᕗᓪᓕᐅᓚᐅᕆᑦ. And we're ahead of schedule, so I think it's fair to say that we can continue these ᒫᓐᓇ question period at least till noon. ᓯᕗᓯᒐᔭᒃᑲᑉᑕ ᑲᑎᒪᓂᕐᒥ ᐅᑉᓗᕈᒥᓴᕐᒧᑦ ᑎᑭᓪᓗᒍ ᑕᒪᒃᑯᐊ ᐅᖃᐅᓯᕆᔫᓪᓗᐊᖅᑰᖅᐸᕗᑦ. ᑕᒪᓐᓇ ᐊᑐᓚᐅᕐᓂᐊᖅᐸᕗᑦ, ᐊᑏ ᐊᐱᖅᓱᖅᑑᓪᓗᐊᖅᑐᓯ ᐃᓚᖏᑎᒍᑦ. ᐄ, ᑐᑭᓯᔪᒪᓗᑉᑕᕋᑉᓯ ᐃᓛ ᑖᒃᑯᐊ ᓄᓇᕗᑦ ᒐᕙᒪᐃᑦ ᓲᖅ ᐊᓯᐊᓂᒃ ᐃᓱᒻᒥᓚᐅᕐᒪᖔᑕ. ᖁᔭᓐᓇᒦᒃ. Thank you, Stephen. Just so that I can understand. ᐃᓛ ᑐᑭᓯᔪᒪᔪᖓ ᑖᒃᑯᐊ ᐅᑭᐅᑦ ᐃᓚᐃᓐᓇᖓᓂ ᑐᒃᑐᑦ ᑕᐃᒪᓐᓇ ᒥᐊᓂᕆᖁᔨᓚᐅᕋᑉᓯ ᐃᓚᖏᑦ ᐊᓯᒋᓂᕋᖅᑕᐃᑦ ᐅᓂᑉᑳᒃᑭᑦ. Thank you, Steve Pinkston, Government of Nunavut. I don't know if I can give you specifics, but I can give you context. ᐃᓛ ᐅᖃᕋᔭᖅ ᓱᓇᒥᒃ ᓇᓕᐊᓐᓂᒃ ᐅᖃᕐᓂᐊᕐᒪᖔᕐᒪ ᖃᐅᔨᒪᙱᒃᑲᓗᐊᖅᑐᖓ. ᑖᒃᑯᐊ ᐊᒥᓱᑦ ᐅᓄᖅᑐᑦ ᐃᓱᒪᒋᑉᓗᒋᑦ ᑕᐃᒪᓐᓇ ᐃᓱᒪᓕᖅᑐᒍᑦ ᖃᓄᐃᓐᓂᐊᕐᒪᖔᑉᑕ ᐆᒪᔪᑦ ᒥᒃᓵᓄᑦ ᑖᒃᑯᐊᓗ ᐃᓅᓯᐅᔪᑦ ᓄᓇᕗᒻᒥ ᒥᒃᓵᓄᑦ ᐃᒪᓐᓇ ᐃᓱᒪᓕᖅᑐᒍᑦ. ᑐᒃᑐᑦ ᒪᒃᑯᐊ ᐊᑲᐅᙱᑦᑐᓄᑦ ᑎᑭᑕᐅᑦᑕᖅᑰᕐᒪᑕ ᐱᓱᒃᑎᔾᔪᒋᑦ, ᓄᕆᔭᖅᑐᖅᑎᔾᔪᒋᑦ, ᐃᒫ ᑕᐃᒪ ᐃᒪᐃᓐᓇᔭᖅᐸᑕ ᐋᖅᑭᒃᓱᒐᐅᓗᑎᒃ ᓱᓇᓂᒃ ᐊᑐᕐᓂᐊᓕᕐᒥᖕᒪᖔᑉᑕ ᖃᐅᔨᒋᐊᕆᔭᖅᑐᒍᑦ. ᐃᓛ ᑖᒃᑯᐊ ᐱᓕᕆᐊᕆᕙᒃᑲᕗᑦ ᒫᓐᓇᐅᔪᖅ ᐊᓯᙳᖅᓯᒪᔪᖅ ᐃᒪᐃᑦᑑᔪᖅ. ᐄ, ᐊᕙᑎᓕᕆᓂᕐᒧᑦ ᑲᑎᒪᓕᖅᐸᑕ ᐃᓚᐅᔫᓪᓗᐊᓗᐊᖅᑐᒍᑦ. Bruno, I think, was next. Bruno, ᐊᑏ. Just before you go, Bruno, Stephen, I guess what I'm hearing is that ᐃᓛ ᒫᓐᓇ case by case basis, and there won't be ᑐᑭᓯᔪᖓ ᒪᒃᑯᐊ ᐃᖕᒥᒎᖅᑕᕐᓗᒋᑦ ᖃᐅᔨᓴᖅᑕᕐᓂᐊᓕᒃᑲᓯ. Steve Pinkston, Government of Nunavut. Yes, that's exactly. ᐄ, ᑕᐃᒪᐃᑦᑐᖅ. Bruno. Thank you, Mr. Chair. ᖁᔭᓐᓇᒦᒃ ᐃᒃᓯᕙᐅᑖᖅ. Mr. Pinkston, I think I missed Mr. Pinkston. I don't know if you could explain to me a little bit how you went about ᐊᑏ ᑐᑭᓯᑎᒋᐊᓚᐅᙵ ᑕᐃᒪᐃᓐᓇᕆᔭᓯ ᑭᓇᒥᒃ ᖃᐅᔨᒋᐊᖅᑐᓯ ᑕᐃᒪᐃᓕᖅᐱᓯ. Turn on a dime. ᐊᓯᙳᖅᐸᑦ ᑖᒃᑯᐊ ᓄᓇᑦᓯᐊᕐᒥᐅᑎᒍᑦ ᑕᐃᒪᐃᑦᑐᒥᒃ ᐱᓕᕆᑎᔾᔪᑕ ᐅᓇᒥᒡᓕ ᐱᒋᐊᓕᕆᕕᓯ ᑖᒃᑯᐊ ᓄᕐᕆᓃᑦ ᖃᓄᖅ ᑖᒃᑯᒥᖓ ᐊᑐᓕᖅᐱᓯ ᓄᓇᓕᖕᓄᑦ, ᐃᖏᕐᕋᔾᔪᓯ ᖃᐅᔨᒋᐊᖅᑕᓚᐅᖅᐱᓯ? ᑖᕙᓂᓕ ᑲᑎᒪᐃᓐᓇᕋᑉᑕ ᐅᓄᖅᑐᓂᒃ ᐊᒥᓱᐊᖅᖢᑕ ᑲᑎᒪᓕᖅᑐᒍᑦ, ᑐᑭᓯᒪᔭᕗᑦ ᐱᖁᔭᐅᔪᑦ ᐊᑐᖅᖢᒋᑦ ᐱᒋᐊᖅᐸᒃᑲᑉᑕᓕ ᖃᓄᖅ ᑖᒃᑯᐊ ᐊᓪᓚᐅᔪᑦ ᖃᓄᖅ ᐱᕙᓪᓕᐊᓂᒃ ᐱᖁᔭᖏᒻᒪᓕᒃᖢᒋᑦ ᐱᒋᐊᖅᐸᒃᑲᑉᑕ ᓈᒻᒪᒃᑐᔪᒋᑦ ᐊᑲᐅᒋᐊᖅᖢᒋᑦ ᐅᕙᓂᓕ. ᐅᕙᖓ ᐊᕙᓂᕐᒥᐅᑕᐅᑎᔾᔪᖓ. ᐊᕙᓂᕐᒥᐅᑕᐅᔪᓯᐅᒃ, ᐅᕙᑉᑎᓐᓄᑦ ᐅᖃᕐᓂᖏᑉᐱᓯ, ᐅᓂᑉᑳᕐᓂᖏᑉᐱᓯ, ᓲ ᐊᓯᐊᓂᒃ ᒪᓕᒐᖃᕐᓂᐊᓕᕐᒥᖕᒪᖔᑉᐱᓯ? ᓯᑕᒫᓐᓂᐅᓇ ᑖᒻᓇ ᑕᐃᒪᐃᓐᓂᕆᔭᓯ ᑐᑭᓯᓕᓵᓚᐅᒐᕋ. ᐃᒃᓯᕙᐅᑖᖅ ᐅᓇ ᓄᓇᓕᖕᓄᑦ ᐃᖏᕐᕋᑕᓚᐅᕋᓗᐊᖅᐸᑦ ᐅᑯᐊ ᐊᑐᕐᓂᐊᓕᕐᒥᔭᐃᑦ ᐊᓯᙳᕐᒪᑕ, ᑕᐃᒪᐃᓪᓚᑦᑐᖅ ᑕᐃᒪ. Steve. Thank you, Mr. Chair. Steve. ᖁᔭᓐᓇᒦᒃ ᐃᒃᓯᕙᐅᑖᖅ. Bruno, ᓄᓇᕗᑦ ᒐᕙᒪᐃᑦ ᑕᐃᒪᐃᖁᔭᐅᔪᒍᑦ. ᑭᓇᑐᐃᓐᓇᕐᒧᑦ ᐅᖃᐅᑎᔭᐅᙱᑦᑐᒍᑦ ᑕᐃᒪᐃᑦᓱᐊᖅᖢᑕ ᑕᒪᓐᓇ ᐋᖅᑭᒃᑕᕗᑦ. And I'm chuckling because when I worked for the federal government years ago, ᐱᓕᕆᓚᐅᖅᑎᔾᔪᖓ ᑕᐃᑲᓂ ᒐᕙᒪᑐᖃᕐᓂ ᑕᐃᒪᐃᑦᑐᒧᑦ ᐃᓕᔭᐅᓚᐅᖅᓯᒪᒐᒪ, ᓇᒡᓕᒋᒐᓗᐊᖅᐸᒋᑦ ᑕᐃᒪᐃᑦᑐᒧᑦ ᑎᑭᑕᐅᒐᕕᑦ. Rural and then back to Bruno. Thank you, Jackie Price, Qikiqtaaluk Wildlife. ᖁᔭᓐᓇᒦᒃ, Jackie Price, ᒪᕐᕉᓐᓂᒃ ᐊᐱᕆᓂᐊᖅᑐᖓ ᐃᒪᐃᑦᑑᔪᖅ. This is a significant shift. ᐊᓯᙳᓪᓚᕆᒃᑐᒥᒃ ᐅᖃᐅᓯᖃᓕᕐᒥᔪᑎᑦ ᑭᖑᓪᓕᕐᒥ ᑲᑎᒪᖃᑕᐅᒐᑉᓯ ᐃᒪᐃᓚᐅᕋᓗᐊᖅᑐᓯ ᐃᑲᔪᖅᑐᐃᖃᑕᐅᔪᓯ, ᖃᓄᖅ ᐱᓕᕆᖃᑦᑕᖅᑎᒋᓕᖅᐱᓯ ᑖᒻᓇ ᐊᓯᙳᖁᓪᓗᒍ? Thank you, Steve Pinkson, Government of Nunavut. Steve Pinkson, Government Nunavut. ᐄ, ᑖᒻᓇ ᓴᓂᑦᑕᐃᓕ ᒪᕐᓗᒃ ᐃᓗᐊᓂ ᑖᒻᓇ ᐋᖅᑭᒃᓯᒪᓕᒃᑲᕗᑦ ᑕᐃᒪᐃᖁᔾᔪᒍ. Thank you. For my second question, ᑐᒡᓕᐊ ᐅᓇ. As you know, because we work with HTOs, ᐱᓚᕋᖃᑎᖃᖅᐸᒃᑲᑉᑕ ᒪᖃᐃᑎᑦ ᑲᑎᒪᔩᓐᓂᒃ ᓄᓇᕗᒻᒥ, ᑖᒃᑯᐊ ᐱᖁᔭᖏᑦ ᐊᒃᓱᕉᑎᒋᕙᒃᖢᒋᑦ ᐱᓕᕆᕙᒃᑲᑉᑕ ᖃᓄᐃᑦᑑᖕᒪᖔᑕ, ᓈᓚᒃᐸᒃᖢᒋᑦ ᑲᑎᒪᔨᐅᔪᑦ ᓄᓇᓕᖕᓂ ᐱᒋᐊᖅᐸᒃᑲᑉᑕ ᐊᕕᒃᑐᖅᓯᒪᔪᒥ ᑎᕕᐅᑎᔾᔪᑕ ᐃᒪᓐᓇᐃᓕᕐᓂᕋᕋᑉᓯ. ᑖᒃᑯᐊ ᓄᓇᕗᑦ ᒐᕙᒪᐃᑦ ᖃᓄᖅ ᐱᓕᕆᒋᐊᕐᓂᐊᓕᕆᕙ ᑖᒃᑯᐊ ᓯᕗᓪᓕᐅᑎᒋᐊᕐᓗᒋᑦ ᑖᒃᑯᐊ ᐅᖃᐅᓯᕆᔭᑎᑦ other measures ᑲᔪᓯᓂᐊᕐᒪᖔᑕ? ᖁᔭᓐᓇᒦᒃ ᐃᒃᓯᕙᐅᑖᖅ. ᑖᒻᓇ ᓄᑖᖅ ᐃᒪᐃᓐᓂᐊᕋᑉᑕ ᓄᑖᖑᔪᖅ. ᒫᓐᓇ ᖃᐅᔨᓴᒃᑲᕗᑦ ᖃᓄᐃᓕᒋᐊᕆᐊᕐᒪᖔᑉᑕ. Yeah, Earl, I'll get to you, but Warren is next, and then I'll get to you. Stanley? Okay. Thank you, Chair. We all heard that ᑐᓴᐅᒪᓗᑉᑖᓕᖅᑐᒍᑦ ᐅᕙᒍᑦ ᒐᕙᒪᕗᑦ. They totally ignored our ᐃᓱᒪᒋᔭᐅᙱᑦᓯᐊᖅᖢᑕ ᐱᓕᕆᕙᓚᐅᖅᑐᒍᑦ ᐅᑭᐅᓂ. ᐊᒻᒪ ᐊᒥᓱᓗᐊᓂᒃ ᒐᕙᒪᑉᑎᓐᓄᑦ ᐅᖃᐅᓯᖃᓕᕋᖓᑉᑕ ᐊᑭᕋᖅᑐᐃᓐᓇᖅᖢᑎᒃ ᐱᒋᐊᖃᑦᑕᔪᔪᑦ, ᑕᐃᒪᐃᓕᕆᕗᓯ ᑕᐃᒪ. It's disappointment ᐃᓱᐃᑦᑐᖅ. with this announcement ᑖᒃᑯᐊ ᑐᓴᒃᑲᕗᑦ ᐃᓕᑉᓯᓐᓂᑦ. and the decision they make ᖃᓄᖅ ᐱᒋᐊᕐᓂᐊᕐᒪᖔᑉᓯ, ᐱᒋᐊᕐᓂᐊᕋᑉᓯ. don't consult with us. ᐅᖃᐅᑎᔭᐅᓚᐅᙱᑦᑐᒍᑦ. When they don't consult with ᑭᓇᑐᐃᓐᓇᕐᒧᑦ ᐅᖃᓚᐅᙱᑦᑐᓯ, ᐃᓄᓕᒫᓄᑦ ᐃᓄᐃᓐᓇᕐᓄᑦ ᐅᖃᓚᐅᙱᑦᑐᓯ. ᑭᒡᒐᖅᑐᒃᑲᓯ ᑕᐃᒪ. I don't know. ᐃᓛ ᑐᑭᓯᙱᑦᑐᖓ ᖃᓄᖅ ᐅᖃᖅᐱᑦ. Decided with the shared expertise. ᑖᒻᓇ ᐃᓱᒪᒋᔭᓯ ᐊᑐᕆᐊᕋᑉᓯᐅᒃ ᖃᓄᖅ ᐃᓱᒪᓚᐅᖅᐱᓯ. ᖃᐅᔨᒪᓂᕋᕋᓗᐊᖅᑐᓯ. Given to RGN. ᓄᓇᕗᑦ ᒐᕙᒪᐃᑦ ᐃᓕᑉᓯ ᐱᓕᕆᑎᑦᓯᐅᒃ. ᐅᕙᒍᑦ ᖃᐅᔨᒪᔪᑦ, ᐃᓐᓇᕗᑦ ᖃᐅᔨᒪᔭᕗᑦ ᑐᒃᑐᒥᐅᑦ ᐅᑯᐊ. ᓄᓇᓂᒃ ᖃᐅᔨᒪᔪᑦ, ᑭᐅᔫᓪᓗᐊᖅᑐᖅ ᐊᐱᖅᑯᑎᒐᓗᐊᖅᐱᑕ, ᒐᕙᒪᒋᒐᓗᐊᖅᐱᑦ ᓲ ᑐᑭᓯᙱᑉᐱᑦ? ᖃᐅᔨᒪᓂᕗᑦ ᓲ ᐃᓱᒪᒋᙱᔾᔪᒋᑦ ᐱᒋᐊᖅᐱᓯ? ᐅᔾᔨᕐᓇᐃᑦᑐᖅ, ᑕᒪᓐᓇ ᐃᖢᐃᑦᑐᖅ, ᐊᐱᕆᔭᐅᙱᔾᔪᑕ ᓴᖅᑭᑦᑎᑦᓯᒥᐊᕌᖓᑉᓯ ᐊᑐᕐᓂᐊᓕᒃᑲᑉᓯᓐᓂᒃ. It's hard enough that we try and work this. ᐃᓛ ᐱᓕᕆᐊᖃᑎᒋᓂᓗᒃᖢᒋᑦ ᐊᒃᓱᕈᕐᓇᖅᑑᒐᓗᐊᖅ ᑐᓴᐅᒪᑎᑦᓯᓂᓗᒃᖢᑕᓗ ᐊᕕᒃᑐᖅᓯᒪᔪᓂᒃ. ᐱᓕᕆᔨᕗᑦ ᑖᒃᑯᐊ ᐊᒃᓱᕈᖅᑐᑦ ᓄᓇᓕᖕᓂ ᑖᒃᑯᐊ ᐱᓕᕆᕙᒃᑐᑦ. ᐊᒻᒪ ᑕᐃᒪ ᐃᑲᔪᖅᑐᕐᓂᕗᑦ ᖃᐅᔨᒪᔭᓂᕗᑦ ᑐᓂᔭᕋᓗᐊᕗᑦ ᑕᐃᒪ ᐃᓕᑉᓯ ᐊᐱᖅᓱᙱᒥᐊᖅᖢᓯ ᑕᐃᒪ ᐃᓕᕆᕗᓯ. ᐱᓕᕆᓱᕋᑉᑕ ᐅᖃᐅᔨᑦᑕᔪᒐᓗᐊᖅᑐᒍᑦ ᐃᓕᑉᓯᓄᑦ ᐊᑎᓖᑦᑕᓯᓘᓐᓃᑦ ᖃᐅᔨᒪᓂᕗᑦ. ᐄ, ᓇᑭᑦ, ᑭᓇᒧᑦ ᐅᖃᐅᑎᔭᐅᕕᓯ ᑭᐊ ᖃᐅᔨᒪᑎᓕᖅᐸᓯ? Pinkston Government, ᐃᓛ, ᐄ, ᑖᒻᓇ ᖃᐅᔨᒪᓂᕋᒃᑲᑦ ᑭᐊ ᑕᐃᒪᓐᓇ ᐃᓕᖅᑯᕙᑎᒍᑦ ᑐᑭᓯᓂᓗᒥᐊᖅᑐᖓ. ᐅᖃᕆᐊᕋᕕᑦ ᐃᒪᐃᓕᓚᐅᖅᑐᑎᑦ. ᒐᕙᒪᑦ ᑖᒃᑯᐊ ᐊᑐᕐᓂᐊᓕᒃᑲᒥᒃ ᐃᒪᐃᓕᔪᑦ ᖃᐅᔨᒪᔪᒧᑦ ᐅᖃᐅᑎᔭᐅᒐᑉᑕ, ᐃᒪᐃᓕᖁᔭᐅᒐᑉᑕ. ᑭᐊ ᐅᖃᐅᑎᕙᓯ ᑕᐃᒪᐃᓕᖁᔾᔪᓯ? All we've done was consult with some expertise too. ᐄ, ᑖᒃᑯᐊ ᖃᐅᔨᒪᔭᕗᑦᑕᐅᖅ ᐊᑐᖅᐸᒃᑕᕗᑦ. ᐅᔾᔨᕆᓚᐅᙱᑦᑕᑉᑎᒍᓘᓐᓃᑦ ᖃᓄᖅ ᐱᓕᕆᒻᒪᖔᑉᑕ. ᖁᔭᓐᓇᒦᒃ ᑭᕗᑖᖅ. ᑎᑎᖅᑲᒃᑲ ᐊᐱᕆᒐᓗᐊᖅᐱᑦ ᑕᐃᒪᓐᓇ ᐅᖃᓚᐅᙱᖅᑰᖅᑐᖓ ᑭᓇᒥᒃ ᖃᐅᔨᒪᑎᑕᐅᓚᐅᕐᒪᖔᑉᑕ. ᐄ, ᑭᕙᓪᓕᖅ Wildlife-ᒥᑦ ᑖᒃᑯᐊ ᐃᓕᑉᓯᓐᓂᒃ ᑎᑭᓚᐅᖅᑑᒐᓗᐃᑦ. ᑖᒃᑯᐊᓗ ᐱᓕᕆᕕᓗᑉᑖᕗᑦ ᐅᖃᐅᑎᔭᐅᓚᐅᖅᑐᑦ ᑖᒃᑯᐊ ᓄᓇᓕᖕᓂ ᒪᖃᐃᑎ ᑲᑎᒪᔨᖏᑦ ᐃᓱᒫᓗᒻᒪᑕ. Yes, Steve, if I can, perhaps, Steve. I think what Stanley, Stanley ᐃᒪᓐᓇ ᐅᖃᕐᓂᓗᒃᑑᖅᑰᖅ, ᐃᒪᓐᓇᐅᖅᑰᖅ. What changed and why did it change? ᓲᖅ ᑕᐃᒪᓐᓇᐃᓕᕕᓯ, ᓲᖅ ᑕᐃᒪᓐᓇᐃᓪᓚᒃᓯᓇ ᐃᓱᒪᓕᖅᐱᓯ? ᑭᑉᒐᖅᑐᐃᔨᓄᑦ ᐆᒥᖓ ᐃᓱᒪᖁᔭᐅᕕᓯ? ᑖᒃᑯᐊ ᑐᓴᐅᒪᔭᕗᑦ, ᑖᒃᑯᐊ ᒐᕙᒪᒋᔭᓯ ᑕᐃᒪᓐᓇ, ᑕᐃᒪᐃᓐᓂᕋᓕᕐᒪᑕ. ᑐᑭᓯᒃᑲᓐᓂᕈᒪᒐᓗᐊᖅᑐᒍᑦ, Earl, ᑭᓇᐃ ᐊᑎᒋᓂᖅ ᑭᓇᐃᒻᒪ ᐅᖃᕐᓂᐊᓕᖅ. Thank you. Earl Evans from Earl Evans, ᖃᒪᓂᕐᔫᑉ ᑐᒃᑐᓕᕆᔨ. ᐃᓱᒪᑕᐅᓇᓕᐊᖅᑐᑎᑦ, ᐊᑏ ᐃᐱᕋᖅᑐᒥᐊᓚᐅᙵ ᑕᐃᒪᐃᓐᓂᐊᕐᓂᖅᑎᔾᔪᑎᑦ. ᖃᐃᖁᔭᐅᒐᕕᑦ ᑕᐃᒪᓐᓇ ᐅᖃᖁᔭᐅᔾᔪᑎᑦ ᑕᒪᓐᓇ ᐊᒃᓱᕈᕐᓇᖅᑑᒐᓗᐊᖅᑐᖃᒃᑲᕗᑦ ᐃᓕᓐᓂᐊᖅ ᐊᑲᐅᙱᑦᑐᑦ. ᓄᓇᕗᒻᒥᐅᑕᐅᙱᒃᑲᓗᐊᖅᑐᖓ ᐊᑲᐅᙱᑦᑐᒥᒃ ᐅᖃᖅᑐᑎᑦ. ᑐᒃᑐᑦ ᑖᒃᑯᐊ ᐅᖃᐅᓯᕆᔭᓯ, ᑖᒃᑯᐊ ᐃᓱᒫᓗᒋᑕᐅᔪᑦ ᐊᑐᖅᐸᒃᑕᕗᑦ. ᑖᒃᑯᐊ Mitch Government, ᑖᒃᑯᐊ ᐱᓕᕆᖃᑎᖃᖅᑑᔭᓚᐅᕋᓗᐊᖅᑐᒍᑦ, ᑐᑭᓯᓱᐊᖅᑐᒍᑦ, ᑖᒃᑯᐊ ᑐᒃᑐᑦ, ᐆᒪᔪᑦ, ᐊᕙᑎ, ᐃᓄᐃᓪᓗ ᖃᓄᖅ ᐱᓕᕆᐊᔾᔪᑎᔭᐅᓇᔭᕐᒪᖔᑕ ᑕᐃᒪ ᑖᒻᓇ ᐅᖃᕋᑉᑯ ᓈᒻᒪᒋᙱᑕᒋᑦ ᑖᒃᑯᐊ ᐃᓱᒪᒋᔭᓯ ᓈᒻᒪᒋᙱᑕᒃᑲ. ᑐᒃᑐᑦ ᐃᑲᔪᒐᐅᔪᖕᓂᐊᕐᓂᐊᓕᖅᑐᑦ ᑕᐃᒪᐃᑎᔾᔪᑎᑦ. Sir Earl, any response? Thank you, Mr. Chair. Steve. ᖁᔭᓐᓇᒦᒃ ᑭᕙᐅᑖ. ᐃᓛ ᐅᓇ ᑖᒻᓇ government ᑕᐃᒪᐃᓐᓂᐊᑦ. Acknowledged. ᐅᖃᐅᓯᒃᑲᓐᓂᙱᑦᑐᖓ. Thank you. Hannah O'Neill Observer, NTI. I'm Hannah, NTI, ᐃᒪᐃᑦᑐᖅ ᐊᐱᕆᓂᐊᖅᑐᖓ, David ᐊᐱᕆᓂᐊᖅ. Stephen, ᐅᑯᐊ ᑐᓴᒃᑲᕗᑦ ᑕᐃᒪᐃᑎᔾᔪᒋᑦ ᓄᓇᕗᑦ government ᐃᒪᐃᑦᑐᑦ ᑎᑎᕋᖃᑦᑕᓚᐅᖅᑐᓯ, ᐋᖅᑭᒃᓱᐃᓂᓕᖃᑦᑕᖅᑐᓯ ᑐᒃᑐᑦ ᑖᒃᑯᐊ ᖃᓄᖅ ᑲᒪᔭᐅᓂᐊᕐᒪᖔᑕ. ᑖᒃᑯᐊ ᑐᒃᑐᓕᕆᓂᕐᒧᑦ ᐊᑐᕐᓂᐊᖅᑐᑦ ᑐᓴᕼᐋᒃᑲᕗᑦ ᓄᓇᕗᑦ ᒐᕙᒪᐃᑦ ᐋᖅᑭᒃᓱᐃᓂᐊᓕᕆᕕᓯ ᓱᓇᐃᒻᓇ ᓴᖅᑯᓂᐊᖅᐸ ᑐᒃᑐᑦ ᐱᖁᔭᐃᓐᓇᖃᑎᑦᓯᓂᐊᓕᕆᕕᓯ ᐃᓄᐃᑦ ᑎᒥᖁᑕᐃᑦ ᖃᐅᔨᑎᓚᐅᖅᐱᓯᒋ? Thank you, Mr. Chair. Steve Hansen. It's correct that the caribou ᑖᒃᑯᐊ ᑐᒃᑐᑦ ᐊᑐᕐᓂᐊᖅᑐᑦ, ᒪᓕᒐᐅᓂᐊᖅᑐᑦ, ᑭᑐᓗᑉᑖᓄᑦ ᑐᓴᐅᒪᔭᐅᓚᐅᙱᑦᑐᑦ, ᑭᓯᐊᓂ ᐋᖅᑭᒃᓱᕐᓂᐊᕐᒪᖔᑉᑎᒋᑦ ᑕᒪᓐᓇ ᐋᖅᑭᒃᓱᐃᓂᕆᓂᐊᒃᑲᕗᑦ, ᐋᖅᑭᒃᓯᒪᙱᑦᑐᖅ, ᑕᐃᒪᐃᓐᓂᐊᖅᑐᖅ. Thanks, Steve. David? Thank you. Well, firstly, ᖁᔭᓐᓇᒦᒃ. Echo Earl's comments. Earl ᑖᒻᓇ ᐅᖃᐅᓯᕆᔮ ᐅᖃᒃᑲᓐᓂᕐᓂᐊᕋᑉᑯ. ᐄ, ᐅᖃᖁᔭᐅᒐᕕᑦ ᑐᓴᐅᒪᒐᒪ ᓇᒡᓕᖕᓇᕋᓗᐊᖅᐳᑎᑦ ᐱᓪᓗᒃᑐᒑᐅᓯᒪᒐᕕᑦ. Having said that, ᑖᒻᓇ ᐅᖄᓂᒃᐸᕋ ᐃᒪᓐᓇᐅᓕᖅᐳᖅ Bruno ᐅᖃᐅᓯᕆᔮ ᐃᒪᐃᑉᐳᖅ. ᖃᓄᐃᑦᑐᒥᒃ ᓴᖅᑭᑎᑦᓯᓚᐅᕐᒪᖔᑉᓯ, ᖃᓄᐃᓐᓂᐊᓕᖅᐸ ᑖᒻᓇ ᓄᑖᖅ ᐊᑐᕐᓂᐊᓕᒃᑲᓯ ᐊᑐᓕᖅᐸᑦ ᐃᓄᖕᓄᑦ ᐃᖢᐃᓐᓂᐊᖅᑑᖅᑰᖅ, ᐃᓄᐃᑦ ᒪᖃᐃᓐᓂᖏᓐᓄᑦ ᐃᖢᐃᓐᓂᐊᖅᑑᖅᑰᖅ. ᐅᕙᓂ Article 5-ᒥ ᑕᐃᓯᒪᔫᒐᓗᐊᖅ ᓄᓇᓂ ᐊᖏᕈᑕᐅᓚᐅᖅᓯᒪᔪᓂ. ᐃᓛ ᑕᐃᒪ ᖃᓄᖅ ᐱᒋᐊᕐᓂᐊᓕᖅᐸ ᓄᓇᕗᑦ ᒐᕙᒪᐃᑦ? ᖃᓄᖅ ᑐᑭᓯᑎᑦᓯᒋᐊᕐᓂᐊᓕᖅᐱᓯ ᐃᓄᖕᓂᒃ? ᐊᑐᕐᓂᐊᒃᓴᑉᓯᓂᒃ ᖃᓄᖅ ᑐᑭᓯᑎᑦᓯᓂᐊᓕᖅᐱᓯ ᐃᓄᖕᓂᒃ? ᐃᓄᐃᑦ ᐊᑐᕆᐊᖃᕋᓗᐊᒃᑲᐃᓐᓂᒃ ᖃᓄᖅ ᑐᑭᓯᑎᑦᓯᓂᐊᓕᖅᐱᓯ? Thank you. Steve Pinkston, Government of Nunavut. So you're asking, I think, ᐃᓛ ᐊᐱᕆᖅᑰᖅᑐᑎᑦ. ᐅᔭᕋᒃᑎᐊᕆᐊᓄᑦ ᐱᔾᔪᑎᒋᓱᒋᕕᐅᒃ? ᑐᒃᑐᑦ ᓇᔪᖅᐸᒃᑕᐃᓂᒃ ᑕᐃᑲᓂ ᐱᓕᕆᓱᐊᖅᑐᓄᑦ ᐱᔾᔪᑎᒋᓱᒋᕕᐅᒃ? My apologies. I mean, this has been a recent development, so ᐃᓛ ᑖᒻᓇ ᑐᓴᕼᐋᕋᑉᑎᒍ ᑕᐃᒪᐃᑦᑑᔪᒍᓇ. ᖃᓄᖅ ᐅᖃᐅᓯᕆᓕᓵᕐᒥᒐᑉᑎᒍ, ᑐᓴᕐᖓᕋᑉᑎᒍ. Well, you've already answered the question. ᐃᓚᖏᑦ ᑭᐅᔭᕋᓗᐊᑎᑦ. What consultation has taken place? ᐄ, ᖃᓄᖅ ᑐᓴᐅᒪᑎᑦᓯᓂᐊᓕᖅᐱᓯ ᓇᐅᖑᔮᖅᑐᖅ ᐃᓄᖕᓄᓪᓘᓐᓃᑦ ᐅᐸᖕᓂᕆᖅᑰᖅᑐᓯ ᑐᓴᖅᑎᑦᓯᓗᓯ. Having stated that, ᑕᐃᒪ ᐅᖃᖅᑎᔪᖓ ᑕᐃᒪᓐᓇ. How will your government consult ᑕᐃᒪ ᒐᕙᒪᑦ ᐱᓕᕆᕝᕕᒋᔭᑎᑦ ᐃᓄᖕᓂᒃ ᐃᓄᐃᑦ ᖃᓄᖅ ᑐᑭᓯᑎᑦᓯᓂᐊᓕᖅᐱᓯ ᓄᓇᕗᑦ ᒐᕙᒪᐃᑦ ᑐᒃᑐᒥᒃᑳᓄᑦ ᐃᒪᐃᓕᕐᒪᖔᑕ ᖃᓄᖅ ᑐᑭᓯᑎᑦᓯᓂᐊᓕᖅᐱᓯ? Thank you, Steve Pinkston, Government of Nunavut. Maybe just keeping it in context, this is a ᐃᓛ ᐃᒻᒪ ᒐᕙᒪᓄᑦ ᓴᖅᑭᑎᑕᐅᔪᖅ ᒐᕙᒪᑦ ᑕᐃᒪᐃᑦᑐᑦ ᑐᓕᕈᒫᖅᑐᒧᑦ ᓄᓇᒧᑦ ᑕᐃᑯᖓ ᐊᑐᕐᓂᓗᒃᖢᒍ ᑕᐃᒪᐃᓚᐅᖅᑐᒍᑦ. ᒐᕙᒪᒃᑯᑦ ᓱᓇ ᐱᖁᔭᙳᕐᓂᐊᕐᒪᖔᑦ ᓴᖅᑭᑎᑦᓯᔪᑦ ᓄᓇᕗᑦ ᒐᕙᒪᑦ ᐃᒻᒪᖄ ᑕᒪᓐᓇ ᖃᓄᖅ ᐃᒃᐱᖕᓇᕐᓇᖃᕐᓂᐊᕐᒪᖔᑦ ᓄᓇᕗᒻᒧᑦ. ᐃᓛ ᑕᒪᓐᓇ ᐊᑐᔾᔮᙱᑕᕗᑦ ᑐᑭᓯᓚᖏᖅᑰᒃᑲᕗᑦ ᐃᓄᐃᑦ ᒪᖃᐃᑉᐸᒃᑐᑦ ᖃᓄᖅ ᐊᒃᑐᒐᐅᓂᐊᕐᒪᖔᑕ. ᑕᐃᑲᓃᒃᑲᓗᐊᖅᑎᔾᔪᒍ ᓄᓇᑖᕈᑎᐅᓚᐅᖅᓯᒪᔪᓂ. ᖃᓄᖅ ᐃᒃᐱᖕᓇᕐᓇᖃᕆᐊᕐᒪᖔᑦ ᖃᐅᔨᒪᓐᓇᙱᑦᑐᒍᑦ ᐃᒻᒪᖄ ᐅᕗᖓ ᑐᕌᓗᐊᕐᓇᖃᐅᔪᖅ Article 6. ᐃᓛ ᑕᐃᒪᓐᓇ ᐃᒪᐃᓐᓂᐊᖅᑎᔾᔪᒍ ᒐᕙᒪᑦ ᑕᐃᒪᐃᑦᑐᑦ ᐸᕐᓇᐃᔨᒃᑯᓐᓄᑦ ᑕᐃᒪ ᑲᑎᒪᑎᑕᐅᔪᓯ ᐅᖃᓕᖅᐳᓯ. Brandon, did you have a question? Brandon LaForest, WWF Canada. Brandon, ᓄᓇᕐᔪᐊᕐᒥ ᐆᒪᔪᓕᕆᔨᑦ. Maybe get it explicitly addressed, was the Department of Environment ᑖᒃᑯᐊ ᐊᕙᑎᓕᕆᔨᑦ, ᑕᐃᒪᓐᓇᐃ ᖁᔭᐅᓚᐅᖅᐱᓯ ᓄᓇᕗᑦ ᒐᕙᒪᐃᓄᑦ ᐊᕙᑎᓕᕆᔨᑎᒍᑦ? Because you mentioned it's a GN decision. ᐅᖃᓚᐅᕋᕕᑦ ᓄᓇᕗᑦ ᒐᕙᒪᓐ ᑕᐃᒪᐃᑦᓱᒪᓕᕐᒪᑕ, ᑕᐃᒪᓐᓇ ᐅᖃᐅᑎᔭᐅᕕᓯ ᐊᕙᑎᓕᕆᔨᑎᒍᑦ? I think consulting is the wrong word within our organization. ᐄ, ᑕᐃᒪᓐᓇ ᐅᖃᐅᑎᔭᐅᒐᑉᑕ ᑕᒪᓐᓇ, ᑕᐃᒪᓐᓇ ᐅᖃᔪᐃᑦᑐᔪᖓ ᐊᑐᓚᙱᑕᕗᑦ ᐅᖃᐅᑎᔭᐅᒐᑉᑕ. Thank you very much, David. This is Warren Bernauer. Warren, ᑭᕙᓪᓕᕐᒥ ᐆᒪᔪᓕᕆᔨᑦ. ᐃᓛ ᑖᒻᓇ ᐅᖃᐅᓯᕆᔭᕗᑦ, Stanley ᐅᖃᐅᓯᕆᓚᐅᒐᐃ ᐃᒪᐃᑦᑑᔪᑦ. ᓈᒻᒪᒃᓴᙱᑦᑐᖅ, ᑖᒃᑯᐊ ᑲᑎᒪᔨᐅᖃᑎᕗᑦ ᓄᓇᑉᑎᓐᓂ ᖁᕕᐊᓱᙱᑦᑐᑦ, ᐱᒋᐊᒃᑲᕕᓐᓂᒃ ᖁᕕᐊᓱᙱᑦᑐᑦ ᓄᓇᕗᒻᒥ ᒪᖃᐃᑎ ᖃᐅᔨᒪᙱᑦᑐᑦ, ᖁᕕᐊᓱᙱᑦᑐᑦ, ᐊᒃᓱᕈᖅᖢᑎᒃ, ᐱᓕᕆᕙᒃᑐᑦ, ᑐᓴᐅᒪᑎᑦᓯᓂᓗᒃᖢᑎᒃ ᐃᓄᖁᑎᒋᔭᒥᓐᓂ ᓄᓇᒥᓐᓂ. ᐸᐃᓱᖅᑕᐅᖅ ᑖᒻᓇ ᐅᖃᓚᐅᖅᑑᒐᓗᐊᖅ ᑖᒃᑯᐊ ᐃᓐᓇᐃᑦ ᖃᒪᓂᑦᑐᐊᕐᒥ ᑲᑎᒪᖃᑕᐅᓚᐅᖅᑐᑦ ᐊᕐᕕᐊᓂᓗ ᐃᒡᓗᓕᒑᕐᔪᖕᒥᓗ ᑖᒃᑯᐊ ᐃᓚᐅᓚᐅᖅᑐᑦ ᐅᖃᓘᑎᒃᑯᑦ ᓄᓇᓕᖕᓂ ᐅᖃᓘᑕᐃᑎᒍᑦ ᖃᐅᔨᒋᐊᖅᖢᑎᒃ ᐅᖃᓐᓇᖃᑦᑕᓚᐅᖅᑐᑦ HTO-ᒃᑯᑦ ᖃᓄᐃᑦᑑᒻᒪᖔᑕ ᐃᓕᑉᓯ ᒐᕙᒪᐅᔪᓯ ᓄᓇᕗᒻᒥ ᑕᐃᒪᐃᑎᔾᔪᓯ ᐃᓱᐃᑦᑐᖅ. ᐊᒻᒪ ᐅᖃᕈᒪᔪᖓ ᐆᒥᖓ ᑭᕙᓪᓕᕐᒥ ᒪᖃᐃᑎ ᑖᒃᑯᐊ ᑕᒪᓐᓇ ᑕᐃᒃᑯᓄᖓ ᐊᑲᐅᓂᐊᙱᑦᑐᖅ Stanley ᐅᖃᖅᑐᖅ ᒐᕙᒪᓄᑦ ᑎᑎᕋᖅᐸᒃᑲᓗᐊᖅᑐᒍᑦ, ᐊᒥᓱᓂᒃ ᑎᑎᕋᖅᓯᒪᓕᖅᑐᒍᑦ, ᐱᓚᕆᐊᖃᑎᖃᕐᓂᓕᖅᑐᒍᑦ ᒐᕙᒪᓂᒃ. ᐃᓕᑉᓯᓐᓄᑦ ᑎᑭᑦᑐᑦ ᐊᕐᕕᐊᑦ ᐃᒡᓗᓕᒑᕐᔫᑉ ᐊᖓᔪᖅᑳᖏᑦ ᒪᖃᐃᑎᓄᑦ. ᑭᑉᒐᖅᑐᐃᔨᒥᑎᒍᑦ ᑖᒃᑯᐊ ᑎᑎᕋᖅᑕᓚᐅᖅᑐᑦ ᓇᒡᓛᖑᒐᓗᐊᖅ. ᑖᒃᑯᐊ ᐃᓄᐃᑦ ᖃᐅᔨᒪᔭᑐᖃᙱᒪᓕᒃᖢᒋᑦ. ᑕᐃᒪ ᐃᓄᐃᑦ ᖃᐅᔨᒪᔭᑐᖃᙱᓪᓘᓐᓃᑦ ᐊᑐᓚᐅᙱᖁᒃᑲᓯ ᑐᒃᑐᒥᒃᓵᓄᑦ ᐱᖁᔭᒥᒃ ᓄᑖᒥᒃ ᒪᓕᖕᓂᐊᓕᖅᑎᔾᔪᓯ. ᑖᒃᑯᐊ ᒪᖃᐃᑎ ᑲᑎᒪᔩᑦ ᓄᓇᓕᖕᓂ ᐃᓄᐃᑦ ᖃᐅᔨᒪᔭᑐᖃᖏᓐᓂᒃ ᐊᑐᓪᓚᕆᒃᑎᔾᔪᑎᒋᑦ. ᑖᒃᑯᐊᓗ ᐃᓄᐃᑦ ᖃᐅᔨᒪᔭᐃᑦ. ᑐᒃᑐᑦ ᖃᓄᒥᐊᓇᕆᔭᐅᓂᐊᕐᒪᖔᑕ ᖃᐅᔨᒪᓂᖅ ᑖᒃᑯᐊᖑᑎᔾᔪᒋᑦ ᑕᐃᒪ ᐅᖃᕆᐊᕈᒫᖅᑐᖓ ᐅᑉᓗᒥ ᐅᖃᖅᑎᑕᐅᒃᑲᓐᓂᓕᕐᒥᒍᒪ ᐃᒪᐃᑦᑐᖅ. ᑖᒻᓇ ᓄᖅᑲᓚᐅᕐᓂᐊᖅᐸᕋ. Mike Setterington with the Nunavut Chamber of Mines. Mike. An issue very similar to this was brought up in our technical review, and it was a question. ᐅᔭᖅᑖᓄᑦ ᑖᒃᑯᐊ ᑲᑎᒪᔪᔪᖓ ᑖᒃᑯᓂᖓ ᑭᖑᓪᓕᕐᒥ ᑲᑎᒪᓚᐅᕋᑉᑎᒋ, ᓄᓇᕗᒻᒥ ᑖᒃᑯᐊ ᒪᓕᒐᐅᓂᐊᓕᕐᓂᖅᐸᑦ. ᑖᒃᑯᐊ ᐊᑐᖁᓚᐅᒃᑲᕗᑦ ᑕᐃᒪᓐᓇ ᐅᖃᐅᓯᕆᔭᐅᑎᔾᔪᒋᑦ, ᒪᓕᒐᓕᐅᖅᑎᐅᕙᒃᑐᓄᑦ ᑖᒃᑯᐊ ᐅᖃᐅᓯᕆᓚᐅᒃᑲᕗᑦ ᑖᒃᑯᐊ ᑐᒃᑐᓂᒃ ᐊᑐᖅᐸᒃᑐᑦ ᐊᑲᐅᔪᒥᒃ ᐊᑐᕆᐊᖃᕋᓗᐊᕐᒪᑕ ᑐᒃᑐᓕᕆᓂᐅᒥᒃᓵᓄᑦ, ᓄᓇᕗᑦ ᐸᕐᓇᐃᔨᒃᑯᑦ ᖃᕆᑕᐅᔭᒥᖓᓂ ᓴᖅᑭᔮᖅᑐᖅ ᑕᐃᒪᐃᑦᑑᒐᓗᐊᖅ. ᑕᐃᒪ ᑖᒃᑯᐊ ᐱᓚᕆᐊᖃᑎᒌᒃᐸᒃᑐᑦ ᑐᒃᑐᖃᕐᓂᐅᒥᒃᓵᓄᑦ. ᐃᓛ ᒥᐊᓇᕆᔭᐅᔭᕆᐊᖃᕋᓗᐊᕐᒪᑕ ᑕᐃᒪᐃᑦᑑᓪᓗᓂ. ᑕᐃᒪ ᐊᐱᕆᕗᖓ. ᑖᒻᓇ ᖃᖓᐅᓇ ᐱᒋᐊᖅᑐᖅ? ᑕᐃᒪᐃᑦᑑᖃᑦᑕᖅᑐᖅ ᑐᑭᓯᙱᐱᓯ? ᐄ, ᑕᐃᒪ ᒐᕙᒪᒃᑯᑦ ᑖᒃᑯᐊ ᑖᒃᑯᖓ ᐋᖅᑭᒃᓱᐃᑎᔾᔪᒋᑦ ᑐᒃᑐᓕᕆᓂᐅᒥᒃᓵᓄᑦ. ᓇᐅᒃ ᑖᒃᑯᐊᓕ ᑕᒻᒪᔭᙱᑦᑑᖅᑯᑦ ᐃᓱᒪᒋᔭᕗᑦ ᑕᒪᓐᓇ. ᑕᐃᒪᓐᓇ ᐅᖃᖃᑎᒌᒃᑳᖓᑉᑕ ᖃᐅᔨᓴᖅᐸᒃᑲᑉᑕ ᒐᕙᒪᓄᑯᐊ ᒥᐊᓂᖅᓯᓱᐊᙱᒥᐊᓕᖅᐸᑦ ᑐᒃᑐᒥᒃ. ᐄ, ᑖᒃᑯᐊ ᐊᔪᙱᓐᓂᖏᑦ ᒪᓕᒃᖢᒋᑦ ᐱᓕᕆᓐᓂᒃ ᒪᓕᒃᖢᒋᑦ ᑕᐃᒪᐃᑦᑑᔪᖅ. Thanks, Mike. Any response, Steve? Okay, it's almost. Leslie Last question, and then we'll take a break and resume at 1:30. Sorry, I'm kind of in the back row here, but I have a kind of a technical question. ᐃᓛ ᐊᐱᕆᓱᐊᖅᐳᖓ. I'm not clear on what exactly is ᑐᑭᓯᐅᒪᙱᑦᑐᖓ ᒫᓐᓇᐅᔪᖅ ᓄᑖᒥᒃ ᒪᓕᒐᖃᕐᓂᐊᓕᕐᒥᒐᑉᐱᑦ. ᐅᓇ ᐊᐱᕆᕙᕋ ᐆᒥᖓ. ᑖᒻᓇ ᓄᑖᖅ ᐊᑐᕐᓂᐊᓕᒃᑲᓯ ᑕᐃᒪᐃᑦᑑᓕᕆᕙ? ᐅᑭᐅᓂᖄᖏᖅᑐᓂ ᐃᑲᔪᕐᓂᖃᓚᐅᖅᓯᒪᙱᓐᓇᑉᓯ ᒪᓕᒃᑲᑎᒍᑦ? ᖃᓄᐃᓕᖅᐸᐅᓇ? ᓄᓇᖃᓄᖅ ᐃᓛ ᑐᒃᑐᖃᓄᖅ ᒥᐊᓂᕆᔭᐅᓂᐊᓕᖅᐸᑦ? ᐊᑐᒐᐅᓪᓚᕆᒃᑐᖅ ᑐᒃᑐᖃᓄᐃᓐᓂᐊᓕᖅᐸᑦ ᐊᒻᒪ ᑖᒃᑯᐊ ᐊᑐᕐᓂᐊᒃᑲᓯ ᐅᖃᐅᓯᖅᑳᕆᔭᓚᐅᕐᓂᕈᑉᓯ ᑐᒃᑐᑦ ᓄᕐᕆᕕᓐᓂᒃ, ᖃᓄᖅ ᐱᓕᕆᓂᐊᓕᖅᐱᓯ ᐊᕕᒃᑐᖅᓯᒪᓗᒋᑦ ᐱᖁᔭᓕᐅᕐᓂᐊᓕᖅᐱᓯ ᓄᕐᕆᕕᐅᕙᒃᑐᑦ? ᐃᓛ ᐊᐱᕆᔪᖓ, ᐅᕙᓂ ᓄᓇᑉ ᐊᑐᓕᕈᒫᕐᓂᖓᓂ ᐸᕐᓇᐃᔨᒃᑯᑦ ᐋᖅᑭᒃᓯᒪᔪᒥ ᑐᒃᑐᑦ ᒥᐊᓂᕆᔭᐅᓂᐊᓚᐅᕋᓗᐊᕐᒪᑕ. On behalf of the Nunavut Planning Commission. ᖁᔭᓐᓇᒦᒃ, ᖁᔭᓐᓇᒦᒃ. ᑖᒃᑯᐊ ᓄᓇᑉ ᐊᑐᕐᓂᕆᔪᒫᖅᑕᖓ ᐱᖁᔭᑖᓵᑉᑎᓐᓂ ᒪᓕᒃᐹ. ᐄ, ᑕᐃᒪ ᓄᓇᑉ ᐊᑐᓕᕈᒫᖅᑕᖓᓂᒃ ᐋᖅᑭᒃᓱᐃᔪᑦ. ᐃᓛ ᑖᒃᑯᐊ ᑐᒡᓕᖅ ᐊᐱᖅᑯᑦ ᑭᐅᔪᒪᙱᑕᕋ. Till 1:30. I'd ask people to come back 1:30 ᐅᑕᕐᓂᐊᖅᐳᒍᑦ. Promptly at 1:30. Thank you.